ꓝꓮꓲ ꓕꓲ ꓧꓪꓹ ꓥ ꓣꓳ ꓪꓴ-ꓢ ꓐꓯ ꓘꓶꓽ ꓔꓯ ꓓꓵꓽ ꓙꓽ ꓠꓹ ꓟ ꓬꓲ ꓙꓵꓹ ꓡꓱ ꓘꓴ ꓣꓴ ꓟꓶˍ ꓠꓬꓲ ꓪꓴ-ꓢ ꓔꓯ ꓮꓽ ꓘꓶꓸ ꓫꓸ ꓟꓳ ꓥ꓿ ꓖꓳ ꓡꓱ ꓠꓬꓲ ꓣꓳ ꓮꓽ ꓟꓲ ꓕꓯ ꓟꓲ ꓕꓲ ꓙꓵꓹ ꓕꓱ ꓡꓱ ꓢꓳ ꓪ ꓡꓰ ꓥ꓿ ꓖꓳ ꓡꓱ ꓠꓬꓲ ꓙꓲ-ꓢꓴ ꓢꓲ ꓤ ꓦꓲ ꓘꓴꓽ ꓐꓯˍ ꓟ ꓔꓯ ꓮꓽ ꓟꓲ ꓕꓯ ꓣꓳ ꓢ ꓟ ꓢ ꓘꓶꓽ ꓛꓲ ꓕꓱ ꓡꓱ ꓢꓳ ꓗꓷ ꓥ꓿ ꓬꓲ ꓪꓴꓸ ꓕꓲ ꓟ ꓠꓬ ꓙꓲ-ꓢꓴ ꓢꓲ ꓤ ꓦꓲ ꓘꓴꓽ ꓒꓬꓱꓼ ꓡ ꓠꓹ ꓟ ꓬꓲ ꓪꓴꓸ ꓕꓲ ꓫꓵꓽ ꓠꓬ ꓮꓸ ꓫꓵ ꓬꓰ ꓠ ꓗꓹ ꓐꓯˍ꓿ ꓮꓽ ꓟꓲ ꓣꓳ ꓢꓳ ꓗꓷ ꓟ ꓗꓪ ꓬꓲ ꓪꓴꓸ ꓕꓲ ꓫꓵꓽ ꓠꓬ ꓮ ꓡꓲ ꓗꓷ ꓖꓴ ꓪ꓿ ꓙꓲ-ꓢꓴ ꓢꓲ ꓤ ꓦꓲ ꓘꓴꓽ ꓒꓬꓱꓼ ꓡ ꓠꓹ ꓟ ꓬꓲ ꓪꓴꓸ ꓕꓲ ꓫꓵꓽ ꓠꓬ ꓪꓴ-ꓢ ꓠꓲꓹ ꓡꓶꓽ ꓔꓯ ꓛꓳ ꓢꓲ ꓠꓬꓲ ꓦꓲ ꓕꓴꓽˍ ꓟ ꓥ꓿ ꓕꓱ ꓟ ꓬꓰ ꓠ ꓗꓹ ꓥ ꓐꓯ ꓢꓲ ꓕꓳ ꓡꓱ ꓢꓳ ꓗꓷ ꓥ꓿ ꓠꓬꓲꓽ ꓟ ꓕꓲ ꓟ ꓥꓳ ꓐꓯ ꓠꓬ ꓮꓸ ꓫꓵ ꓥ꓿ ꓙꓲ ꓚꓱꓹ ꓔꓯ ꓧꓳꓽˍ ꓟ ꓡ ꓞꓳ ꓐꓰ ꓦꓲ ꓕꓴꓽ ꓠ ꓗꓹ ꓥ ꓐꓯ ꓢꓲ ꓕꓱ ꓡꓱ ꓢꓳ ꓗꓷ ꓥ꓿ ꓢ ꓟ ꓕꓲ ꓟ ꓥꓳ ꓐꓯ ꓠꓬ ꓮ ꓡꓲ ꓥ ꓮꓸ ꓫꓵ ꓥ꓿ ꓪꓴ-ꓢ ꓚꓱꓹ ꓗꓪ ꓓꓽ ꓪꓴꓸ ꓗꓷ ꓔ ꓠ ꓗꓹ ꓥ ꓥ꓿ ꓣꓳ ꓙꓲ-ꓢꓴ ꓢꓲ ꓤ ꓦꓲ ꓘꓴꓽ ꓥꓳ ꓐꓯ ꓠꓬ ꓪꓴ-ꓢ ꓚꓱꓹ ꓗꓪ ꓓꓽ ꓪꓴꓸ ꓗꓷ ꓔ ꓠ ꓗꓹ ꓥ ꓐꓯ ꓢꓲ ꓕꓱ ꓡꓱ ꓢꓳ ꓗꓷ ꓢ ꓘꓶꓽ ꓥ꓿ ꓖꓳ ꓖꓶ ꓕꓲ ꓘꓶꓽ ꓖꓶ ꓟꓽ ꓚꓲꓸ ꓟꓶ ꓥ ꓥ꓿ ꓮ ꓡꓲ ꓟ ꓖꓶ ꓟꓽ ꓒꓳꓹ ꓖꓶ ꓡ ꓥ꓿ ꓖꓳ ꓡꓱ ꓠꓬꓲ ꓠꓬꓲꓸ ꓠꓬꓲ ꓖꓶ ꓡꓯꓼ ꓫꓵ ꓝꓮꓲ ꓡꓲ ꓘꓶꓽ ꓕꓲ ꓘꓶꓽ ꓗꓪ ꓣꓳ ꓢꓳ ꓓꓴ ꓬꓰ ꓡꓯ ꓥ꓿ ꓟꓴꓽ ꓗꓪ ꓕꓳ ꓶ 127 ꓕꓱ 1 ꓝꓲꓸ ꓗꓪ ꓵ ꓓꓴ ꓬꓰ ꓡꓯ ꓥ꓿ ꓬꓰ-ꓧꓳ-ꓧꓪ ꓡꓰ ꓦꓲ ꓫꓬꓹ ꓟ ꓟꓽ ꓥ ꓠꓬ ꓠꓱꓸ ꓐꓯꓼ ꓢꓴ ꓦꓲ ꓫꓬꓹ ꓢꓯꓼ ꓕꓵꓼ ꓪꓴꓽ ꓧꓶˍ ꓟ ꓠꓬ ꓮꓽ ꓔꓳ ꓡꓰ ꓥꓳ꓿ ꓢꓲ ꓒꓽ ꓡꓰ ꓡꓳ ꓒꓱ ꓔꓯ ꓡꓳꓸ ꓙˍ ꓟ ꓟꓽ ꓥ ꓠꓬ ꓦꓴ ꓠꓬꓹ ꓢꓴ ꓧꓪꓸ ꓛꓲꓽ ꓔꓬ ꓟꓲ ꓬꓲ ꓖꓳꓽ ꓡꓰ ꓥꓳ꓿ ꓮ ꓡꓲ ꓠꓬꓲ ꓡꓲ ꓟ ꓕꓲ ꓟ ꓥꓳ ꓐꓯ ꓠꓬ ꓙꓲ-ꓢꓴ ꓢꓲ ꓤ ꓦꓲ ꓘꓴꓽ ꓠꓯꓸꓼ ꓗꓪ ꓙꓳ ꓠ ꓗꓹ ꓟ ꓡꓲ ꓟ ꓕꓲ ꓟ ꓥꓳ ꓐꓯ ꓠꓬ ꓢꓲ ꓒꓽ ꓬꓰ-ꓢꓴ ꓔꓯ ꓦꓲ ꓘꓴꓽ ꓙꓲꓽ ꓝꓲ ꓠ ꓗꓹ ꓥ ꓥ꓿ ꓢꓲ ꓒꓽ ꓬꓰ-ꓢꓴ ꓔꓯ ꓠꓴ ꓦꓲ ꓔꓯ ꓙꓲꓽ ꓢꓴ ꓬꓰ ꓝꓲ꓿ ꓠꓬꓲꓸ ꓠꓬꓲ ꓟꓲ ꓠꓯ ꓕꓱ ꓟ ꓗꓪ ꓦꓲ ꓘꓴꓽ ꓮꓽ ꓟꓬꓹ ꓥ꓾ ꓞꓳ ꓐꓳ ꓞꓳ ꓫꓸ ꓕꓱ ꓡꓱ ꓙꓳˍ ꓥ꓿ ꓖꓳ ꓡꓱ ꓠꓬꓲ ꓙꓵꓽ ꓪ ꓙꓳ ꓢꓴ ꓕꓱ ꓡꓱ ꓙꓳˍ꓿ ꓙꓵꓽ ꓪ ꓙꓳ ꓢꓴ ꓦꓲ ꓗꓪˍ ꓟꓲ ꓢꓴ ꓓꓴ ꓙꓴꓽ ꓓꓴ ꓙꓳˍ꓿ ꓒꓴ ꓫꓵ ꓙꓳ ꓢꓴ ꓦꓲ ꓗꓪˍ ꓟꓲ ꓘꓶꓻ ꓡꓶꓽ ꓓꓴ ꓮꓽ ꓟꓬꓹ ꓫꓵꓽ ꓙꓳˍ ꓥ꓿ ꓮ ꓕꓯ ꓡ ꓞꓳ ꓕꓲ ꓐꓱ ꓠꓬ ꓒꓴ ꓤ ꓫꓵꓻ ꓤ ꓙꓳˍ ꓠꓬ ꓟꓲ ꓓꓳꓽ ꓙꓳˍ ꓠꓬ ꓦꓲ ꓘꓴꓽ ꓗꓪ ꓢꓲ ꓡꓲ ꓟ ꓙꓳˍ ꓥꓳ ꓐꓰ ꓓꓵꓽ ꓙˍ ꓥ꓿ ꓖꓳ ꓡꓱ ꓥ ꓟꓲ ꓮꓽ ꓢꓳ ꓣꓳ ꓟꓸ ꓟꓲ ꓵ ꓗꓷ ꓟ ꓗꓪ ꓐꓯ ꓠꓬ ꓬꓲ-ꓧꓳꓽ-ꓧꓪ ꓡꓰ ꓦꓲ ꓜꓶꓽˍ ꓟ ꓟꓽ ꓥ ꓠꓬ ꓦꓲ ꓫꓬꓹ ꓢꓴ ꓥ ꓢꓯꓼ ꓕꓵꓼ ꓪꓴꓽ ꓧꓶˍ ꓟ ꓠꓬ ꓮꓽ ꓔꓳˍ ꓡꓰ ꓥꓳ ꓕꓱ ꓡꓱ ꓐꓯˍ ꓥ꓿ ꓡꓳ ꓒꓱ ꓔꓯ ꓡꓳꓸ ꓢꓴ ꓕꓱ ꓡꓱ ꓟꓽ ꓬꓲꓼ ꓟꓶ ꓟꓶ ꓕꓱ ꓡꓱ ꓡꓳꓸ ꓔꓬ ꓟꓲ ꓮꓽ ꓔꓳ ꓥꓳ ꓕꓱ ꓡꓱ ꓐꓯˍ ꓥ꓿ ꓖꓳ ꓟ ꓑꓶꓸ ꓓꓴ ꓠꓬꓲꓸ ꓠꓬꓲ ꓣꓳ ꓦꓲ ꓘꓴꓽ ꓕꓲ ꓟ ꓗꓪ ꓐꓯ ꓠꓬ ꓟꓲ ꓓꓳꓽ ꓙꓳˍ ꓟ ꓒꓴ ꓫꓵ ꓙꓳˍ ꓟ ꓥ ꓙꓵꓽ ꓪ ꓙꓳˍ ꓟꓲ ꓢꓲ ꓒꓽ ꓬꓰ-ꓢꓴ ꓟꓽ ꓔꓬ ꓥꓳ ꓐꓯ ꓠꓬ ꓣꓳ ꓦꓲ ꓘꓴꓽ ꓠꓬ ꓬꓲ ꓖꓳꓽ ꓥꓳ ꓥ꓿ ꓖꓳ ꓟ ꓑꓶꓸ ꓓꓴ ꓕꓯ ꓒ ꓪꓴꓽ ꓠꓬ ꓮꓽ ꓘꓶꓸ ꓐꓯ ꓔꓬ ꓥ꓿ ꓬꓰ-ꓢꓴ ꓙꓲ-ꓢꓴ ꓣꓳ ꓐꓰ ꓟꓽ ꓔꓬ꓾ ꓬꓰ-ꓢꓴ ꓙꓲ-ꓢꓴ ꓔꓯ ꓟꓽ ꓙꓳˍ ꓟ ꓜꓶꓻ ꓦꓬꓼ ꓠꓬꓲ ꓠꓬ ꓬꓲ ꓖꓳꓽ ꓥꓳ ꓕꓱ ꓡꓱ ꓐꓯˍ ꓥ꓿ ꓕꓯ ꓒ ꓐꓴ ꓠꓲ ꓕꓱ ꓡꓱ ꓮꓽ ꓘꓶꓸ ꓐꓯˍ ꓥ꓿ ꓖꓳ ꓟ ꓑꓶꓸ ꓓꓴ ꓠꓬꓲꓸ ꓠꓬꓲ ꓣꓳ ꓦꓲ ꓘꓴꓽ ꓗꓪˍ ꓟꓲ ꓒꓴ ꓫꓵ ꓙꓳˍ꓾ ꓟꓲ ꓓꓳꓽ ꓙꓳˍ꓾ ꓐꓳ ꓶ ꓙꓳˍ꓾ ꓡꓲ ꓫꓵ ꓙꓳˍ ꓐꓯˍ ꓟꓲ ꓢꓲ ꓒꓽ ꓬꓰ-ꓢꓴ ꓔꓯ ꓠꓴ ꓦꓲ ꓘꓴꓽ ꓗꓪ ꓟꓽ ꓙꓵꓽ ꓝꓲˍ ꓥꓳ ꓐꓯ ꓠꓬ ꓠꓴ ꓦꓲ ꓘꓴꓽ ꓗꓪ ꓠꓬ ꓢꓲ ꓡꓲ ꓟ ꓟꓽ ꓙꓳ ꓥ꓿ ꓒꓴ ꓫꓵ ꓙꓳˍ ꓟꓲ ꓕꓲ ꓠꓬꓲ ꓠꓬ ꓖꓴ ꓡꓰˍ ꓥꓳ꓾ ꓟꓲ ꓓꓳꓽ ꓙꓳˍ ꓟꓲ ꓕꓲ ꓠꓬꓲ ꓠꓬ ꓐꓬ ꓡꓰˍ ꓥꓳ ꓥ꓿ ꓖꓳ ꓕꓯ ꓠꓬ ꓢꓴ ꓓꓴ ꓙꓳꓽ ꓓꓴ ꓦꓲ ꓘꓴꓽ ꓗꓪ ꓘꓶꓸ ꓡꓶꓽ ꓓꓴ ꓕꓱ ꓡꓱ ꓬꓲ ꓫꓵꓹ ꓙꓰ ꓮꓽ ꓟꓬꓹ ꓫꓵ ꓦꓲ ꓘꓴꓽ ꓗꓪ ꓓꓳ ꓡ ꓥꓳ ꓥ꓿ ꓖꓳ ꓡꓱ ꓥ ꓟꓲ ꓠꓴ ꓢꓲ ꓒꓽ ꓬꓰ-ꓢꓴ ꓔꓯ ꓚꓬꓴ ꓢꓲ ꓒꓽ꓾ ꓢꓲ ꓒꓽ ꓬꓰ-ꓢꓴ ꓔꓯ ꓠꓴ ꓦꓲ ꓗꓪ ꓙꓵꓽ ꓢꓴ꓾ ꓠꓴ ꓦꓲ ꓗꓪ ꓗꓪꓽ ꓫꓵꓽ ꓢꓴ ꓬꓰ ꓝꓲˍ ꓥꓳ ꓐꓯ ꓠꓬ ꓠꓴ ꓦꓲ ꓗꓪ ꓬꓲ ꓪꓴꓸ ꓠꓬ ꓬꓲ ꓪꓴꓸ ꓕꓲ ꓫꓵꓽ ꓠꓬ ꓢꓲ ꓡꓲ ꓟ ꓙꓳˍ ꓥꓳ꓿ ꓠꓴ ꓦꓲ ꓘꓴꓽ ꓗꓪ ꓢꓲ ꓒꓽ ꓬꓰ-ꓢꓴ ꓡꓰ ꓙꓲˍ ꓟ ꓦꓲ ꓘꓴꓽ ꓗꓪ ꓔꓬ ꓢꓴ ꓐꓴ ꓥꓳ ꓐꓯ ꓠꓬ ꓢꓲ ꓡꓲ ꓟ ꓙꓳˍ ꓥ ꓥ꓿ ꓒꓴ ꓫꓵꓻ ꓟꓽ ꓙꓳˍ ꓡꓰ꓾ ꓟꓲ ꓓꓳꓽ ꓟꓽ ꓙꓳˍ ꓡꓰ꓾ ꓐꓳ ꓶ ꓟꓽ ꓙꓳˍ ꓡꓰ ꓠꓲ ꓢꓲ ꓒꓽ ꓬꓰ-ꓢꓴ ꓡꓰ ꓙꓲꓽ ꓔꓬ ꓟ ꓦꓲ ꓘꓴꓽ ꓗꓪ ꓔꓬ ꓢꓴ ꓥꓳ ꓐꓯ ꓠꓬ ꓢꓲ ꓡꓲ ꓟ ꓙꓳˍ꓿ ꓠꓬꓲꓸ ꓠꓬꓲ ꓡ ꓞꓳ ꓥ ꓣꓳ ꓙꓲ-ꓢꓴ ꓢꓲ ꓤ ꓐꓴ ꓗꓳ ꓡꓳ ꓗꓪˍ ꓟꓲ ꓥꓳ꓾ ꓠꓱꓸ ꓐꓯꓼ ꓢꓴ ꓗꓳ ꓡꓳ ꓗꓪˍ ꓟꓲ ꓥꓳ ꓥ꓿ ꓟꓲ ꓓꓳꓽ ꓖꓶ ꓙꓳˍ ꓥꓳ꓾ ꓒꓴ ꓫꓵꓻ ꓖꓶ ꓙꓳˍ ꓥꓳ꓾ ꓐꓳ ꓶ ꓖꓶ ꓙꓳˍ ꓥꓳ꓿ ꓖꓳ ꓖꓶ ꓮꓽ ꓘꓶꓸ ꓢꓰꓼ ꓡꓯꓽ ꓘꓳˍ ꓥ꓿ ꓢꓰꓼ ꓡꓯꓽ ꓘꓳˍ ꓟ ꓑꓶꓸ ꓓꓴ ꓦꓲ ꓘꓴꓽ ꓗꓪ ꓢꓲ ꓡꓲ ꓟ ꓟꓽ ꓙꓳ ꓟ ꓦꓲ ꓘꓴꓽ ꓮꓽ ꓘꓶꓸ ꓙꓳˍ ꓥ꓿ ꓕꓱ ꓟ ꓮꓸ ꓫꓵ ꓑꓶꓸ ꓓꓴ ꓥ ꓥ꓿ ꓢꓲ ꓒꓽ ꓬꓰ-ꓢꓴ ꓔꓯ ꓠꓴ ꓦꓲ ꓔꓯ ꓟꓽ ꓙꓵꓽ ꓝꓲˍ ꓟ ꓑꓶꓸ ꓓꓴ ꓥꓳ ꓥ꓿ ꓢꓲ ꓒꓽ ꓬꓰ-ꓢꓴ ꓔꓯ ꓠꓴ ꓓꓽ ꓪꓴꓸ ꓗꓪ ꓟꓽ ꓗꓷ ꓔ ꓟ ꓑꓶꓸ ꓓꓴ ꓥꓳ꓿ ꓖꓳ ꓟ ꓑꓶꓸ ꓓꓴ ꓠꓴ ꓦꓲ ꓥꓪ ꓦꓲ ꓘꓴꓽ ꓗꓪ ꓢꓲ ꓡꓲ ꓟ ꓙꓳ ꓝꓲ ꓠꓹ ꓟ ꓠꓬ ꓬꓰ-ꓢꓴ ꓔꓯ ꓥ꓾ ꓬꓰ-ꓢꓴ ꓙꓲ-ꓢꓴ ꓔꓯ ꓦꓲ ꓘꓴꓽ ꓙꓵꓽ ꓢꓴ ꓬꓰ ꓝꓲ ꓥ꓿ ꓮ ꓡꓲꓳ ꓐꓯ ꓠꓬ ꓢꓲ ꓒꓽ ꓬꓰ-ꓢꓴ ꓠꓬ ꓢꓲ ꓡꓲ ꓟ ꓬꓲ ꓢꓲ ꓒꓽ ꓥꓳ꓿ ꓟ-ꓕꓲ-ꓕꓳ 8 ꓕꓱ 26 ꓝꓲꓸ ꓗꓪ ꓐꓰ ꓗꓳꓸ ꓐꓳ ꓔꓱꓹ ꓠꓬꓲ ꓕꓯ ꓕꓲ ꓧꓪꓸ ꓙꓳˍ ꓕꓯ ꓬꓰ-ꓢꓴ ꓬꓲ ꓛꓳꓽ ꓒꓯꓹ ꓐꓴ ꓥ ꓖ-ꓡꓲ-ꓡꓲ ꓣꓴ ꓡꓴꓽ ꓐꓱ ꓗꓪ ꓔꓳꓹ ꓜꓳꓽ ꓗꓷ ꓟ ꓫꓵꓽ ꓪꓴ ꓕꓲ ꓟ ꓥꓳ ꓥ꓿ ꓖꓳ ꓗꓪ ꓬꓲ ꓪꓽ ꓣꓴ ꓡꓴꓽ ꓐꓱ ꓗꓳ ꓐꓽ ꓗꓪ ꓙꓰˍ ꓕꓯ ꓬꓰ-ꓢꓴ ꓠꓬ ꓡꓲ ꓠꓯꓸꓼ ꓗꓪ ꓬꓲꓼ ꓟꓶ ꓔꓬ ꓥ ꓕꓱ ꓡꓱ ꓐꓯˍ ꓥ꓿ ꓖꓳ ꓕꓯ ꓣꓴ ꓡꓴꓽ ꓐꓱ ꓗꓪ ꓕꓳ ꓥꓴ ꓓꓽ ꓟ ꓙꓱꓼ ꓡꓳ꓿ ꓬꓰ-ꓢꓴ ꓬꓲ ꓛꓳꓽ ꓒꓯꓹ ꓐꓴ ꓮꓽ ꓘꓶꓸ ꓠꓲꓹ ꓟ ꓪꓴꓽ ꓧꓶ ꓓꓴ ꓔꓳꓹ ꓜꓳꓽ ꓗꓷꓳ ꓥ꓿ ꓖꓳ ꓕꓯ ꓢꓲ ꓒꓽ ꓬꓰ-ꓢꓴ ꓠꓬ ꓡꓲ ꓠꓯꓸꓼ ꓗꓪ ꓬꓲꓼ ꓟꓶ ꓔꓬ ꓥ ꓕꓱ ꓡꓱ ꓐꓯˍ ꓥ꓿ ꓖꓳ ꓕꓯ ꓬꓰ-ꓢꓴ ꓬꓲ ꓛꓳꓽ ꓒꓯꓹ ꓐꓴ ꓠꓬ ꓬꓰ-ꓢꓴ ꓔꓯ ꓡꓵꓹ ꓖꓶ ꓢꓲ ꓠꓬꓲ ꓮ ꓢꓲ ꓒꓽ ꓬꓰ-ꓢꓴ ꓥꓪ ꓠꓴꓽ ꓫꓵꓻ ꓐꓰ ꓗꓹꓳ꓿ ꓕꓱ ꓕꓲ ꓑꓹ ꓗꓪ ꓕꓱ ꓟ ꓡꓰ ꓬꓰ ꓓꓴ ꓥ ꓕꓱ ꓡꓱ ꓐꓯˍ ꓥ꓿ ꓖꓳ ꓕꓯ ꓬꓰ-ꓢꓴ ꓡꓰ ꓕꓳ ꓥꓳꓽ ꓔꓯ ꓕꓼ ꓗꓷ ꓠꓬ ꓕꓳ ꓥꓳꓽ ꓐꓰ ꓟꓲꓽ ꓦꓲ ꓔꓯ ꓕꓱ ꓡꓱ ꓢꓲ ꓡꓲ ꓡꓲ ꓗꓷ ꓡꓰ ꓝꓲꓳ ꓕꓱ ꓡꓱ ꓐꓯˍ ꓥ꓿ ꓖꓳ ꓟ ꓑꓶꓸ ꓓꓴ ꓠꓬꓲꓸ ꓠꓬꓲ ꓣꓳ ꓦꓲ ꓘꓴꓽ ꓗꓪˍ ꓟꓲ ꓕꓱ ꓡꓱ ꓥꓳ ꓥ꓿ ꓕꓲ ꓧꓪꓹ ꓧꓪꓹ ꓢꓴ ꓓꓴ ꓘꓶꓻ ꓡꓶꓽ ꓓꓴ ꓪꓴꓽ ꓧꓶ ꓓꓴ ꓙꓳˍ꓿ ꓠꓬꓲꓸ ꓠꓬꓲ ꓣꓳ ꓮꓽ ꓟꓬꓹ ꓦꓲ ꓘꓴꓽ ꓗꓪ ꓥ ꓮꓽ ꓟ ꓦꓲ ꓗꓪ ꓮꓽ ꓟ ꓔꓬ ꓠꓬꓲ ꓮꓽ ꓟ ꓦꓲ ꓗꓪ ꓮꓽ ꓟ ꓮ ꓡꓲ ꓫꓵꓽ ꓒꓬꓱꓼ ꓔꓬ ꓟ ꓟꓽ ꓢꓷꓸ ꓥ꓿ ꓐꓯ ꓘꓶꓻ ꓡꓶꓽ ꓓꓴ ꓙꓳˍ ꓟ ꓦꓲ ꓘꓴꓽˍ ꓟꓲ ꓙꓳˍ ꓥꓳ꓾ ꓘꓶꓻ ꓡꓶꓽ ꓓꓴ ꓟꓽ ꓙꓳˍ ꓟ ꓦꓲ ꓘꓴꓽˍ ꓟꓲ ꓙꓳˍ ꓥꓳ ꓥ꓿ ꓟꓽ ꓙꓳˍ ꓟ ꓦꓲ ꓘꓴꓽ ꓠꓬ ꓢꓲ ꓒꓽ ꓬꓰ-ꓢꓴ ꓡꓰ ꓥ ꓙꓲꓽ ꓔꓬ ꓟ ꓦꓲ ꓘꓴꓽ ꓠꓬ ꓘꓶꓻ ꓡꓶꓽ ꓓꓴ ꓕꓲ ꓘꓶꓸ ꓟꓽ ꓙꓳ ꓥ꓿ ꓖꓳ ꓡꓱ ꓥ ꓟꓲ ꓢꓲ ꓒꓽ ꓬꓰ-ꓢꓴ ꓦꓲ ꓘꓴꓽ ꓗꓪ ꓟꓽ ꓙꓲꓽ ꓔꓬ ꓟ ꓦꓲ ꓘꓴꓽ ꓥꓳ ꓐꓯ ꓠꓬ ꓘꓶꓻ ꓡꓶꓽ ꓓꓴ ꓮꓽ ꓟꓬꓹ ꓫꓵꓽ ꓕꓱ ꓡꓱ ꓙꓳ ꓡ ꓥꓳ ꓥ꓿ ꓖꓳ ꓟ ꓑꓶꓸ ꓓꓴ ꓠꓬꓲꓸ ꓠꓬꓲ ꓠꓲꓹ ꓠꓵˍ ꓟ ꓬꓲꓼ ꓤ ꓠꓬꓲ ꓤ ꓐꓴ ꓥ꓾ ꓠꓬꓲꓸ ꓠꓬꓲ ꓣꓳ ꓦꓲ ꓘꓴꓽ ꓙꓳ ꓢꓴ ꓐꓴ ꓠꓬ ꓣꓳ ꓢꓲ ꓒꓽ ꓬꓰ-ꓢꓴ ꓙꓲ-ꓢꓴ ꓕꓱ ꓟ ꓔꓯ ꓣꓳ ꓦꓲ ꓘꓴꓽ ꓙꓲꓽ ꓝꓲ ꓢꓲ ꓠꓬꓲ ꓥ꓾ ꓦꓲ ꓗꓪ ꓙꓲꓽ ꓝꓲ ꓢꓲ ꓠꓬꓲ ꓬꓲ ꓔꓯ ꓣꓳ ꓬꓲ ꓠꓲꓹ ꓡꓶꓽ ꓔꓯ ꓣꓳ ꓛꓳ ꓫꓱꓽ ꓡꓯ ꓥ꓿ ꓕꓱ ꓡꓱ ꓬꓰˍ ꓥꓳ ꓐꓯ ꓠꓬ ꓠꓴ ꓦꓲ ꓗꓪ ꓢꓲ ꓡꓲ ꓟ ꓙꓳˍ ꓥꓳ꓿ ꓖꓳ ꓡꓱ ꓠꓬꓲ ꓢꓲ ꓒꓽ ꓬꓰ-ꓢꓴ ꓔꓯ ꓙꓲꓽ ꓝꓲˍ ꓥꓳ ꓐꓯ ꓠꓬ ꓬꓲ ꓪꓴꓸ ꓕꓲ ꓫꓵꓽ ꓠꓬ ꓢꓲ ꓡꓲ ꓟ ꓙꓳˍ ꓥ꓿ ꓠꓬꓲꓽ ꓟ ꓕꓲ ꓟ ꓥꓳ ꓐꓯ ꓠꓬ ꓥ꓾ ꓢꓲ ꓒꓽ ꓬꓰ-ꓢꓴ ꓔꓯ ꓦꓲ ꓘꓴꓽ ꓙꓲꓽ ꓝꓲˍ ꓥꓳ ꓐꓯ ꓠꓬ ꓠꓴ ꓦꓲ ꓗꓪ ꓪꓴꓽ ꓡ ꓟꓴ ꓡ ꓥꓳ꓿ ꓠꓴ ꓦꓲ ꓗꓪ ꓪꓴꓽ ꓡ ꓟꓴ ꓡ ꓥꓳ꓾ ꓧꓪꓽ ꓗꓳ ꓓꓱꓽ ꓗꓪ ꓡꓰ ꓪꓴꓽ ꓡ ꓟꓴ ꓡ ꓥꓳ꓾ ꓜꓶꓻ ꓟꓴ ꓡ ꓥꓳ꓾ ꓦ ꓕꓲ ꓒꓳꓹ ꓗꓪˍ ꓟꓲ ꓬꓲ ꓖꓳ ꓡꓱ ꓪꓴꓽ ꓡ ꓥꓳ꓿ ꓖꓳ ꓡꓱ ꓕꓲ ꓗꓪ ꓥꓪ ꓐꓯ ꓠꓲꓹ ꓫꓵˍ ꓟ ꓠꓬ ꓦ ꓕꓲ ꓒꓳꓹ ꓗꓪ ꓟꓬꓽ ꓠꓬꓲ ꓐꓯ ꓠꓲꓹ ꓫꓵˍ ꓥ꓿ ꓕꓱ ꓟ ꓔꓯ ꓠꓬꓲ ꓥ ꓟ-ꓕꓲ-ꓕꓳ 1 ꓕꓱ 23 ꓝꓲꓸ ꓗꓪ ꓠꓬ ꓥ ꓢꓲ ꓒꓽ ꓬꓰ-ꓢꓴ ꓔꓯ ꓕꓱ ꓡꓱ ꓐꓯ ꓔ ꓥ꓿ ꓢꓲ ꓒꓽ ꓬꓰ-ꓢꓴ ꓠꓬ ꓲ-ꓟ-ꓠꓴ-ꓡꓲ ꓪꓴ-ꓢ ꓥꓳ ꓕꓱ ꓐꓯˍ ꓥ꓿ ꓲ-ꓟ-ꓠꓴ-ꓡꓲ ꓐꓯ ꓠꓬ ꓣꓳ ꓐꓰ ꓪꓴ-ꓢ ꓣꓳ ꓐꓰ ꓔꓬ ꓟ ꓪꓴ-ꓢ ꓥꓳ ꓐꓯˍ꓿ ꓖꓳ ꓟ ꓑꓶꓸ ꓓꓴ ꓠꓬꓲꓸ ꓠꓬꓲ ꓣꓳ ꓕꓲ ꓣꓳ ꓡꓰ ꓕꓲ ꓣꓳ ꓢꓲ ꓒꓽ ꓬꓰ-ꓢꓴ ꓥ ꓪꓴ-ꓢ ꓠꓬ ꓣꓳ ꓐꓰ ꓔꓬ ꓟ ꓦꓲ ꓘꓴꓽ ꓥꓳ꓾ ꓣꓳ ꓐꓰ ꓔꓬ ꓟ ꓢꓲ ꓤ ꓥꓳ꓿ ꓖꓳ ꓡꓱ ꓠꓬꓲ ꓢꓲ ꓒꓽ ꓬꓰ-ꓢꓴ ꓡꓰ ꓧꓳꓽˍ ꓥꓳ ꓐꓯ ꓠꓬ ꓮꓸ ꓫꓵ ꓗꓪˍ ꓟꓲ ꓣꓳ ꓐꓰ ꓔꓬ ꓥꓳ ꓐꓯ ꓠꓬ ꓥ ꓮꓽ ꓢꓴ ꓢꓲ ꓡꓲ ꓟ ꓙꓳˍ ꓥꓳ꓾ ꓪꓴꓽ ꓡ ꓟꓴ ꓡ ꓥꓳ꓿ ꓖꓳ ꓡꓱ ꓠꓬꓲ ꓕꓱ ꓗꓪ ꓦꓲ-ꓐꓬꓱ ꓕꓳ 5 ꓕꓱ ꓗꓪ ꓦꓲ-ꓐꓬꓱ ꓕꓳ ꓐꓳ ꓢꓴ ꓠꓲ ꓥ ꓦꓲ-ꓐꓬꓱ ꓡ ꓞꓳ ꓐꓴ ꓔꓯ ꓐꓯ ꓔ ꓟ ꓔꓯ ꓕꓱ ꓡꓱ ꓡꓳꓸ ꓠꓬꓲ ꓕꓯ ꓥ ꓖꓳ ꓗꓪ ꓦꓬꓼ ꓠꓬꓲ ꓬꓲ ꓙꓵꓻ ꓬꓲ ꓝꓲꓸ ꓕꓱ ꓟ ꓔꓯ ꓔꓱꓹ ꓠꓬꓲˍ ꓥꓳ ꓐꓯ ꓠꓬ ꓠꓴ ꓪꓽ ꓠꓬ ꓟꓸ ꓒ ꓡꓰ ꓬꓰ ꓠ ꓗꓹ ꓫꓵꓽ ꓙꓳ ꓙꓳ ꓥꓳ ꓕꓱ ꓡꓱ ꓐꓯˍ ꓥ꓿ ꓖꓳ ꓡꓱ ꓠꓴ ꓪꓽ ꓔꓯ ꓔꓱꓹ ꓠꓬꓲ ꓥꓳ ꓐꓯ ꓠꓬ ꓕꓱ ꓡꓱ ꓟꓽ ꓗꓹ ꓕꓱ ꓡꓱ ꓐꓯˍ꓿ ꓮꓸ ꓫꓵ ꓬꓰ ꓔꓬ ꓐꓯˍ꓿ ꓮꓸ ꓚꓵ ꓡꓰ ꓛꓲ ꓢꓴ ꓥ ꓤ ꓘꓹ ꓤ ꓟꓽ ꓗꓴ ꓮꓸ ꓚꓵ ꓡꓰ ꓓꓳ ꓢꓴ ꓕꓱ ꓡꓱ ꓬꓰ ꓔꓬ ꓥ ꓕꓱ ꓡꓱ ꓐꓯˍ꓿ ꓖꓳ ꓟ ꓡꓰ ꓐꓰ ꓣꓳ ꓙꓲ-ꓢꓴ ꓢꓲ ꓤ ꓐꓴ ꓦꓲ ꓘꓴꓽ ꓗꓪˍ ꓟꓲ ꓥ ꓮꓽ ꓟꓬꓹ ꓧꓪꓹ ꓮꓽ ꓟꓬꓹ ꓕꓱ ꓡꓱ ꓗꓹ ꓥ꓿ ꓪꓴꓽ ꓡ ꓙꓲꓽ ꓙꓳˍ ꓟ ꓡꓰ ꓐꓰ ꓟꓽ ꓪꓴꓽ ꓡ ꓥ꓿ ꓪꓴꓽ ꓡ ꓠ ꓗꓹ ꓟ ꓡꓰ ꓐꓰ ꓟꓽ ꓪꓴꓽ ꓡ ꓕꓱ ꓡꓱ ꓗꓹ꓿ ꓠꓬꓲꓸ ꓠꓬꓲ ꓪ ꓜꓲ ꓠꓬ ꓣꓳ ꓕꓯ ꓟꓵꓽ ꓗꓪ ꓣꓳ ꓡꓲ ꓢꓴ ꓐꓴ ꓕꓱ ꓡꓱ ꓗꓹ ꓥ꓿ 10 ꓘꓳꓼ ꓦ ꓡꓱˍ ꓐꓯ ꓪꓽ ꓘꓴ ꓐꓯ ꓖꓶ ꓘꓴ ꓟꓽ ꓗꓴꓸ ꓥ꓿ ꓟꓴꓽ ꓖꓪ ꓕꓲ ꓘꓶꓽ ꓖꓶ ꓖꓪ ꓟꓽ ꓗꓴꓸ ꓥ꓿ ꓕꓲ ꓖ ꓖ ꓗꓪ ꓣꓳ ꓶꓼ ꓓꓳ ꓫꓵꓹ ꓓꓳ ꓖꓬ ꓐꓯ ꓟꓸ ꓒ ꓐꓴ ꓖꓰ ꓢꓴ ꓟꓴꓽ ꓖꓪ ꓖꓪ ꓟ ꓟꓽ ꓥ ꓠꓬ ꓟꓴꓽ ꓖꓪ ꓮ ꓟꓬ ꓣꓳ ꓔꓬ ꓡꓰ ꓠꓲ ꓠꓸ ꓦꓴ ꓡꓰ ꓥ ꓟꓽ ꓒꓴ ꓟꓽ ꓧꓽ ꓕꓲ ꓔꓬ ꓟ ꓓꓰ ꓥ꓿ ꓮꓸ ꓫꓵ ꓑꓶꓸ ꓓꓴ ꓕꓲ ꓗꓹ ꓥ꓿ ꓧꓪꓽ ꓗꓳ ꓓꓱꓽ ꓗꓪ ꓠꓽ ꓪꓴꓽ ꓡ ꓐꓷˍ ꓥꓳ꓾ ꓦ ꓗꓪ ꓟꓽ ꓪꓴꓽ ꓡ ꓥ꓿ ꓦ ꓗꓪ ꓟꓽ ꓪꓴꓽ ꓡ ꓟ ꓮꓸ ꓫꓵ ꓑꓶꓸ ꓓꓴ ꓥ꓿ ꓮꓽ ꓢꓳ ꓒ ꓐꓯ ꓪꓽ ꓡꓰ ꓢꓲ ꓒꓽ ꓬꓰ-ꓢꓴ ꓔꓯ ꓟꓽ ꓙꓵꓽ ꓢꓲ ꓟ ꓑꓶꓸ ꓓꓴ ꓥꓳ ꓥ꓿ ꓖꓳ ꓟ ꓑꓶꓸ ꓓꓴ ꓠꓬꓲꓸ ꓠꓬꓲ ꓣꓳ ꓙꓲ-ꓢꓴ ꓢꓲ ꓤ ꓐꓴ ꓦꓲ ꓘꓴꓽ ꓕꓱ ꓟ ꓗꓪ ꓠꓬ ꓡꓯꓼ ꓫꓵ ꓦ ꓗꓪ ꓥ ꓦ ꓕꓲ ꓒꓳꓹ ꓗꓪ ꓪꓴꓽ ꓡ ꓠ ꓗꓹ꓿ ꓖꓳ ꓡꓱ ꓠꓬꓲ ꓦ ꓗꓪ ꓪꓴꓽ ꓡ ꓟ ꓠꓬ ꓪꓴ-ꓢ ꓐꓰ ꓙꓻ ꓡꓯꓽ ꓘꓳ ꓟ ꓗꓪ ꓠꓲꓹ ꓒꓵꓽ ꓠꓲꓹ ꓡꓱ ꓠ ꓗꓹ ꓥ꓿ ꓠꓲꓹ ꓒꓵꓽ ꓠꓲꓹ ꓡꓱ ꓟ ꓙꓳ ꓪꓴ-ꓢ ꓐꓯ ꓘꓶ ꓵ ꓟ ꓪꓴ-ꓢ ꓔꓯ ꓶꓼ ꓓꓲꓽ ꓪꓽ ꓘꓴ ꓟ ꓕꓱ ꓟ ꓗꓪ ꓐꓰ ꓢꓯꓸ ꓡꓰ ꓦ ꓗꓪ ꓪꓴꓽ ꓡ ꓓꓻ ꓟ ꓥꓳ ꓥ꓿ ꓕꓲ ꓐꓱ ꓦꓲ ꓘꓴꓽ ꓗꓪ ꓠꓬ ꓟꓸ ꓟꓬꓽ ꓘꓶꓸ ꓵ ꓥꓳ ꓥ꓿ ꓤ ꓠꓱ ꓐꓴ ꓐꓰ ꓪꓽ ꓘꓴ ꓜꓲꓼ ꓓꓴ ꓮꓽ ꓘꓶꓸ ꓬꓰ ꓥꓳ꓿ ꓕꓲ ꓐꓱ ꓦꓲ ꓘꓴꓽ ꓗꓪ ꓠꓽ ꓟꓽ ꓵ ꓔꓬ ꓟ ꓙꓳ ꓥꓳ ꓥ꓿ ꓪꓴ-ꓢ ꓔꓯ ꓪꓽ ꓟꓽ ꓘꓴ ꓔꓬ ꓟ ꓙꓳ ꓐꓷ ꓥꓳ꓿ ꓠꓬꓲꓸ ꓠꓬꓲ ꓕꓱ ꓟ ꓠꓬ ꓣꓳ ꓢꓯꓼ ꓐꓽ ꓓꓴ ꓕꓱ ꓡꓱ ꓙꓳ ꓟ ꓑꓶꓸ ꓓꓴ ꓣꓳ ꓦꓲ ꓘꓴꓽ ꓗꓪ ꓟꓽ ꓪꓴꓽ ꓡ ꓟ ꓕꓱ ꓟ ꓑꓶꓸ ꓓꓴ ꓥꓳ ꓥ꓿ ꓘꓴ ꓜꓲ ꓞꓳ ꓮꓽ ꓟꓬꓹ ꓗꓪ ꓖꓶ ꓕꓱ ꓡꓱ ꓥꓳ꓿ ꓟꓸ ꓓꓶꓽ ꓗꓷꓳ ꓥ꓾ ꓪ ꓕꓲ ꓑꓹ ꓠꓬ ꓟꓽ ꓡ ꓔꓳ ꓐꓯ ꓐꓯ ꓥ꓾ ꓖꓳ ꓕꓯ ꓢꓲ ꓕꓲ ꓣꓳ ꓕꓲ ꓪꓽ ꓪꓽ ꓤ ꓕꓱ ꓡꓱ ꓡ ꓥ꓿ ꓡ ꓐꓯ ꓟꓲ ꓪꓽ ꓘꓴ ꓠꓬ ꓡ ꓟꓲ ꓥ꓾ ꓪꓴ-ꓢ ꓐꓯ ꓘꓶ ꓔꓯ ꓟꓶ ꓢꓲ ꓟ ꓗꓪ ꓐꓰ ꓮꓽ ꓢꓳ ꓔꓯ ꓐꓲ-ꓡꓲ-ꓬ ꓢꓴ ꓡꓰ ꓐꓰ ꓟꓽ ꓗꓹ ꓐꓱ ꓫꓬ ꓠꓯ ꓥ꓿ ꓐꓲ-ꓡꓲ-ꓬ ꓢꓴ ꓒꓳ-ꓡꓳ ꓠꓲ ꓟꓸ ꓖꓶ ꓕꓽ ꓘꓶꓸ ꓥ꓾ ꓪꓴ-ꓢ ꓐꓯ ꓘꓶ ꓔꓯ ꓟꓶ ꓢꓲ ꓢꓲ ꓠꓬꓲ ꓧꓪ ꓠꓬꓲ ꓟꓲ ꓠꓬꓲ ꓔꓯ ꓠꓬꓲ ꓕꓱ ꓡꓱ ꓗꓹ ꓐꓯ꓿ ꓣꓳ ꓖꓶ ꓙꓲˍ ꓟ ꓶꓼ ꓓꓳ ꓫꓱꓹ ꓓꓳ ꓣꓳ ꓐꓱ ꓶ ꓦ ꓗꓪ ꓪꓴꓽ ꓡ ꓓꓴ ꓦ ꓗꓪ ꓢꓯꓼ ꓙꓳ ꓡ ꓓꓴ ꓥ꓾ ꓦ ꓗꓪ ꓕꓶꓻ ꓡꓰ ꓓꓴ ꓥ ꓐꓯ ꓠꓬꓲ ꓣꓳ ꓖꓶ ꓪꓴ-ꓢ ꓐꓯ ꓘꓶ ꓕꓱ ꓟ ꓔꓯ ꓕꓱ ꓡꓱ ꓧꓪ ꓠꓬꓲ ꓟꓲ ꓠꓬꓲ ꓓꓵꓽ ꓙꓽ ꓠꓬꓲ ꓚꓬꓹ ꓠꓬꓲ ꓠ ꓗꓹ ꓫꓵꓽ ꓥꓳ ꓥ꓿ ꓖꓳ ꓡꓱ ꓥ ꓟꓲ ꓘꓴ ꓜꓲ ꓞꓳ ꓮꓽ ꓟꓬꓹ ꓗꓪ ꓥ ꓢꓲ ꓤ ꓐꓴ ꓣꓳ ꓙꓲ-ꓢꓴ ꓢꓲ ꓤ ꓐꓴ ꓮꓽ ꓟꓬꓹ ꓠꓬ ꓕꓱ ꓡꓱ ꓟꓽ ꓗꓹ ꓥ꓾ ꓢꓯꓼ ꓐꓽ ꓡꓰ ꓥ꓿ ꓧꓪꓽ ꓗꓳ ꓓꓱꓽ ꓗꓪ ꓟꓲꓽ ꓠꓬ ꓮꓽ ꓘꓶꓸ ꓢꓯꓼ ꓕꓵꓼ ꓠ ꓗꓷ ꓡꓰ ꓦ ꓗꓪ ꓕꓲ ꓒꓳꓹ ꓗꓪ ꓠꓬ ꓢꓯꓼ ꓐꓽ ꓡꓰ ꓟ ꓕꓱ ꓡꓱ ꓡꓳꓸ ꓟꓳˍ꓿ ꓮꓸ ꓫꓵ ꓑꓶꓸ ꓓꓴ ꓐꓯ ꓠꓬ ꓧꓪꓽ ꓗꓳ ꓓꓱꓽ ꓗꓪ ꓟꓲ ꓬꓰ ꓠ ꓗꓹ ꓥꓳ ꓥ꓿ ꓦ ꓕꓲ ꓒꓳꓹ ꓗꓪ ꓟꓲ ꓣꓳ ꓬꓰ ꓠ ꓗꓹ ꓟ ꓣꓳ ꓢꓳ ꓠ ꓗꓹ ꓟ ꓪꓴ-ꓢ ꓐꓰ ꓙꓻ ꓡꓯꓽ ꓘꓳ ꓠ ꓗꓹ ꓟ ꓗꓪ ꓕꓱ ꓡꓱ ꓙꓻ ꓡꓯꓽ ꓘꓳ ꓕꓽ ꓢꓲ ꓦ ꓕꓲ ꓒꓳꓹ ꓗꓪ ꓟꓲ ꓪꓴꓽ ꓡ ꓓꓻ ꓟ ꓥꓳ ꓥ꓿ ꓖꓳ ꓟ ꓑꓶꓸ ꓓꓴ ꓧꓪꓽ ꓗꓪ ꓠꓯ ꓢꓯꓼ ꓙꓳ ꓦ ꓗꓪ ꓢꓯꓼ ꓐꓽ ꓡꓰ ꓐꓯ ꓠꓬ ꓕꓱ ꓟ ꓠꓬ ꓟꓽ ꓥ ꓥ꓿ ꓪ ꓟ ꓑꓶꓸ ꓓꓴ ꓙꓽ ꓠꓲꓹ ꓠꓲ ꓖꓶ ꓟꓴꓽ ꓖꓪ ꓕꓲ ꓟ ꓖꓪ ꓦ ꓥ꓿ ꓕꓲ ꓐꓱ ꓠꓬ ꓧꓪꓽ ꓗꓪ ꓪꓴꓽ ꓡ ꓔꓬ ꓙꓳ꓿ ꓦ ꓗꓪ ꓮꓽ ꓘꓶꓸ ꓢꓯꓼ ꓐꓽ ꓡꓰ ꓔꓬ ꓙꓳ꓿ ꓕꓲ ꓐꓱ ꓠꓬ ꓦ ꓗꓪ ꓪꓴꓽ ꓡ ꓔꓬ ꓧꓪꓽ ꓗꓪ ꓢꓯꓼ ꓕꓱ ꓡꓱ ꓢꓯꓼ ꓐꓽ ꓡꓰ ꓥ ꓕꓱ ꓡꓱ ꓐꓯ ꓥ꓿ ꓖꓳ ꓡꓱ ꓠꓬꓲ ꓠꓬꓲꓸ ꓠꓬꓲ ꓣꓳ ꓠꓬ ꓧꓪꓽ ꓗꓳ ꓓꓱꓽ ꓗꓪ ꓡꓰ ꓪꓴꓽ ꓡ ꓦ ꓗꓪ ꓡꓰ ꓪꓴꓽ ꓡ ꓥꓳ ꓐꓯ ꓠꓬ ꓟꓬꓽ ꓠꓬꓲ ꓮꓽ ꓘꓶꓸ ꓥ ꓕꓶꓻ ꓟ ꓦꓲ ꓘꓴꓽ ꓒꓬꓱꓼ ꓡ ꓥꓳ ꓐꓯ ꓥ꓿ ꓮ ꓕꓽ ꓠꓬꓲꓸ ꓠꓬꓲ ꓦ ꓗꓪ ꓢꓯꓼ ꓙꓳ ꓠꓹ ꓟ ꓦ ꓗꓪ ꓪꓴꓽ ꓡ ꓠꓹ ꓟ ꓕꓲ ꓠꓬꓲ ꓕꓲ ꓠꓬꓲ ꓟꓸ ꓟꓲ ꓵ ꓕꓲ ꓠꓬꓲ ꓕꓲ ꓠꓬꓲ ꓪꓽ ꓘꓴ ꓟꓲꓽ ꓖꓶ ꓕꓽ ꓬꓰ ꓕꓲ ꓐꓯ ꓟ ꓠꓬꓲ ꓟꓽ ꓥ ꓥ꓿ ꓮ ꓠꓱ ꓕꓯ ꓕꓲ-ꓢ-ꓡꓳ-ꓠꓲ-ꓬ ꓘꓴ ꓜꓲ ꓞꓳ ꓐꓴ ꓕꓱ ꓡꓱ ꓗꓷ ꓡꓰ ꓐꓯ ꓡꓰ ꓥ꓿ ꓕꓲ-ꓢ-ꓡꓳ-ꓠꓲ-ꓬ ꓘꓴ ꓜꓲ ꓞꓳ ꓗꓪ ꓔꓬ ꓢꓴ ꓢꓲ ꓒꓽ ꓬꓰ-ꓢꓴ ꓡꓻꓳ ꓐꓯ ꓕꓽ ꓗꓷ ꓢꓲ ꓒꓽ ꓬꓰ-ꓢꓴ ꓡ ꓠꓬ ꓟꓲꓽ ꓬꓰ ꓟꓽ ꓛꓵ ꓐꓴ ꓢꓲ ꓕꓲ ꓠꓬꓲ ꓕꓲ ꓠꓬꓲ ꓔꓬ ꓕꓲ ꓠꓬꓲ ꓕꓲ ꓠꓬꓲ ꓔꓬ ꓥ꓿ ꓢꓲ ꓒꓽ ꓬꓰ-ꓢꓴ ꓔꓯ ꓡꓳ ꓮ ꓡꓲ ꓟꓽ ꓡ ꓮ ꓡꓲ ꓟꓽ ꓡ ꓤ ꓓꓴ ꓟꓽ ꓙꓳ ꓖꓪꓽ ꓓꓴ ꓟꓽ ꓙꓳ꓿ ꓪꓴꓸ ꓟ ꓑꓶꓸ ꓓꓴ ꓒꓳ-ꓡꓳ ꓠꓲꓹ ꓪꓽ ꓔꓯ ꓡꓰ ꓕꓼ ꓠ ꓗꓷ ꓡꓰꓳ ꓥ꓿ ꓟꓲꓽ ꓟꓽ ꓬꓰ ꓢꓴ ꓔꓯ ꓮ ꓡꓲ ꓬꓰ ꓐꓯ ꓤ ꓡꓰ ꓕꓽ ꓤ ꓝꓲ ꓪꓯꓼ ꓗꓪ ꓛꓲ ꓡꓰ ꓕꓱ ꓡꓱ ꓐꓯ ꓠ ꓗꓷ ꓡꓰꓳ ꓥ꓿ ꓪꓴꓸ ꓟ ꓑꓶꓸ ꓓꓴ ꓠꓬꓲꓸ ꓠꓬꓲ ꓣꓳ ꓙꓲ-ꓢꓴ ꓢꓲ ꓤ ꓐꓴ ꓦꓲ ꓘꓴꓽ ꓗꓪˍ ꓟꓲ ꓪꓴꓽ ꓡ ꓠ ꓗꓹ꓾ ꓧꓪꓽ ꓗꓴ ꓓꓵꓽ ꓗꓪ ꓪꓴꓽ ꓡ ꓠ ꓗꓹ ꓥꓳ꓾ ꓦ ꓗꓪˍ ꓟꓲ ꓪꓴꓽ ꓡ ꓠ ꓗꓹ꓿ ꓠꓬꓲꓸ ꓠꓬꓲ ꓠꓴ ꓦꓲ ꓗꓪ ꓡꓰ ꓮ ꓡꓲ ꓕꓲ ꓙꓶꓻ ꓮ ꓡꓲ ꓗꓹ ꓥ꓿ ꓠꓴ ꓦꓲ ꓗꓪ ꓡꓰ ꓮ ꓡꓲ ꓮ ꓡꓲ ꓬꓰ ꓔꓬ ꓥ꓿ ꓣꓳ ꓚꓲ ꓛꓬ ꓔꓯ ꓖꓶ ꓓꓵꓽ ꓙꓽ ꓠꓬꓲ ꓥ꓿ ꓪꓴꓸ ꓟ ꓑꓶꓸ ꓓꓴ ꓠꓬꓲꓸ ꓠꓬꓲ ꓣꓳ ꓠꓬ ꓦ ꓗꓪ ꓦ ꓕꓲ ꓒꓳꓹ ꓗꓪ ꓪꓴꓽ ꓡ ꓠꓹ ꓟ ꓣꓳ ꓮꓽ ꓘꓶꓸ ꓥ ꓕꓱ ꓡꓱ ꓢꓯꓼ ꓕꓵꓼ ꓠ ꓗꓹ ꓬꓰ ꓙꓲꓽ ꓙꓳˍ꓿ ꓮ ꓕꓯ ꓪꓴ-ꓢ ꓔꓯ ꓫꓱꓸ ꓖꓶˍ ꓟ ꓗꓪ ꓥꓳ ꓥ꓿ ꓠꓬꓲꓸ ꓠꓬꓲ ꓣꓳ ꓐꓳ ꓠꓲꓹ ꓗꓪ ꓠꓬ ꓮꓽ ꓘꓶꓸ ꓫꓱꓸ ꓖꓶ ꓢꓴ ꓮꓽ ꓘꓶꓸ ꓙꓳˍ ꓥ꓿ ꓮꓽ ꓘꓶꓸ ꓫꓱꓸ ꓖꓶ ꓢꓯꓼ ꓕꓱ ꓡꓱ ꓫꓱꓸ ꓖꓶ ꓢꓲ ꓠꓬꓲ ꓕꓱ ꓡꓱ ꓖꓶ ꓫꓵꓽ ꓗꓪ ꓗꓷ ꓩꓴ ꓡ ꓠꓹ ꓮꓽ ꓘꓶꓸ ꓟꓳˍ꓿ ꓖꓳ ꓡꓱ ꓕꓲ ꓖ ꓖ ꓗꓪ ꓠꓬ ꓟꓴꓽ ꓖꓪ ꓖꓳ ꓫꓵꓽ ꓖꓶ ꓟꓽ ꓙꓳˍ ꓥ꓿ ꓕꓱ ꓟ ꓠꓬ ꓦ ꓗꓪ ꓢꓯꓼ ꓐꓽ ꓟ ꓑꓶꓸ ꓓꓴ ꓥꓳ ꓡꓰ ꓥ꓿ ꓦ ꓗꓪ ꓢꓯꓼ ꓐꓽ ꓟ ꓑꓶꓸ ꓓꓴˍ ꓟꓲ ꓥꓳ ꓥ꓿ ꓖꓳ ꓟ ꓑꓶꓸ ꓓꓴ ꓒꓲ-ꓡꓲ-ꓒꓲ ꓕꓳ 4 ꓕꓱ 4 ꓝꓲ ꓗꓪ ꓒꓳ-ꓡꓳ ꓠꓬ ꓡꓰ ꓐꓯˍ꓿ ꓮ ꓕꓯˍ ꓟꓲ ꓢꓲ ꓒꓽ ꓠꓯꓸꓼ ꓗꓪ ꓗꓹ ꓛꓲ ꓔꓬ ꓗꓹ ꓛꓲ ꓔꓬ ꓕꓱ ꓡꓱ ꓐꓯˍ ꓥ꓿ ꓢꓲ ꓒꓽ ꓠꓯꓸꓼ ꓗꓪ ꓗꓹ ꓛꓲ ꓢꓴ ꓕꓲ ꓣꓳ ꓢꓲ ꓠꓬꓲ ꓪꓴ-ꓢ ꓔꓯ ꓫꓱꓸ ꓖꓶ ꓐ ꓡ꓾ ꓪꓴ-ꓢ ꓟꓲꓽ ꓗꓪˍ ꓟꓲ ꓠꓲꓹ ꓡꓱ ꓐ ꓡ ꓥ꓿ ꓪꓴ-ꓢ ꓟꓲꓽ ꓗꓪˍ ꓟꓲ ꓠꓲꓹ ꓡꓱ ꓡ ꓟ ꓕꓱ ꓡꓱ ꓙꓳˍ ꓥ꓿ ꓖꓳ ꓟ ꓑꓶꓸ ꓓꓴ ꓠꓬꓲꓸ ꓠꓬꓲ ꓣꓳ ꓚꓲ ꓛꓬ ꓥ ꓠꓬꓲꓸ ꓠꓬꓲ ꓠꓴ ꓥꓪˍ ꓟꓲ ꓓꓵꓽ ꓙꓽ ꓠꓬꓲ ꓥ꓿ ꓠꓬꓲꓸ ꓠꓬꓲ ꓣꓳ ꓦꓲ ꓘꓴꓽ ꓗꓪ ꓡꓰ ꓦ ꓗꓪ ꓪꓴꓽ ꓡ ꓔꓬ ꓐꓷˍ꓾ ꓧꓪꓽ ꓗꓴ ꓓꓵꓽ ꓕꓲ ꓒꓳꓹ ꓗꓪ ꓢꓲ ꓪꓴꓽ ꓡ ꓔꓬ ꓐꓷˍ꓾ ꓣꓳ ꓚꓲ ꓛꓬ ꓔꓯ ꓕꓱ ꓡꓱ ꓓꓵꓽ ꓙꓽ ꓠꓬꓲ꓿ ꓮ ꓕꓽ ꓢ ꓟ ꓕꓲ ꓟ ꓥꓳ ꓐꓯ ꓠꓬ ꓥ꓾ ꓢꓲ ꓒꓽ ꓬꓰ-ꓢꓴ ꓔꓯ ꓦꓲ ꓘꓴꓽ ꓙꓲꓽ ꓝꓲˍ ꓥꓳ ꓐꓯ ꓠꓬ ꓢ ꓟ ꓕꓲ ꓟ ꓠꓬ ꓣꓳ ꓦꓲ ꓘꓴꓽ ꓗꓪ ꓶꓼ ꓤ ꓫꓱꓸ ꓤ ꓟꓶˍ ꓥ꓾ ꓶꓼ ꓛꓳ ꓫꓵꓸ ꓛꓳˍ ꓥ ꓕꓱ ꓡꓱ ꓐꓯˍ ꓥ꓿ ꓕꓱ ꓗꓪ ꓮꓽ ꓢꓳ ꓡꓯꓼ ꓟꓴ ꓗꓪ ꓕꓳ ꓶ 127 ꓕꓱ 2 ꓝꓲꓸ ꓗꓪ ꓕꓱ ꓡꓱ ꓐꓯˍ ꓥ꓿ ꓠꓴ ꓪꓽ ꓠꓬ ꓠꓯꓼ ꓠꓯꓼ ꓔꓴ ꓢꓲ ꓥ ꓢ ꓘꓪ ꓢ ꓟꓲ ꓟꓲꓽ ꓬꓰ ꓪꓴꓽ ꓧꓶˍ ꓟ ꓗꓪ ꓐꓰ ꓟꓶ ꓤˍ ꓟ ꓟꓶˍ ꓟ ꓤ ꓓꓴ ꓠꓬ ꓮꓽ ꓔꓳ ꓡꓰ ꓥ ꓡꓳ ꓥ꓿ ꓮ ꓡꓲꓳ ꓐꓯ ꓠꓬ ꓬꓲ ꓧꓳꓽ ꓧꓪꓽ ꓡꓰ ꓠꓲꓹ ꓠꓵ ꓔ ꓢꓴ ꓐꓴ ꓔꓯ ꓠꓽ ꓬꓲꓼ ꓟꓶ ꓔꓬ ꓟꓲ ꓬꓲ ꓡꓰ ꓶꓼ ꓛꓳ ꓫꓵꓸ ꓛꓳ ꓶꓼ ꓤ ꓫꓱꓸ ꓤ ꓖꓶˍ ꓡꓳ ꓕꓱ ꓡꓱ ꓐꓯˍ ꓥ꓿ ꓬꓲ ꓧꓳꓽ ꓧꓪꓽ ꓡꓰ ꓦꓲ ꓘꓴꓽ ꓙꓲꓽ ꓝꓲˍ ꓟ ꓦꓲ ꓘꓴꓽ ꓕꓲ ꓟ ꓥꓳ ꓐꓯ ꓠꓬ ꓶꓼ ꓛꓳ ꓫꓵꓸ ꓛꓳˍ ꓥ ꓕꓱ ꓡꓱ ꓐꓯˍ ꓥ꓿ ꓕꓱ ꓗꓪ ꓬꓲ ꓧꓳꓽ ꓧꓪꓽ ꓔꓯ ꓠꓲꓹ ꓠꓵ ꓢꓴ ꓕꓲ ꓣꓳ ꓥꓳ ꓐꓯ ꓠꓬ ꓣꓳ ꓬꓲꓼ ꓟꓶ ꓔꓬ ꓟꓲ ꓪꓴ-ꓢ ꓡꓰ ꓶꓼ ꓤ ꓫꓱꓸ ꓤ ꓧꓳꓽ ꓖꓶˍ ꓥ ꓕꓱ ꓡꓱ ꓐꓯˍ ꓥ꓿ ꓥꓳ ꓙꓱ ꓕꓳ ꓶ 8 ꓕꓱ ꓗꓪ ꓥ꓿ ꓥꓳ ꓙꓱ ꓕꓳ ꓶ 8 ꓕꓱ 22 ꓝꓲꓸ ꓗꓪ ꓪ ꓔꓯ ꓠꓲꓹ ꓠꓵ ꓢꓴ ꓐꓴ ꓔꓯ ꓠꓬ ꓪꓴꓽ ꓶ ꓟꓶ ꓡꓰ ꓝꓲˍ ꓥꓳ꓿ ꓬꓲ ꓦꓲ ꓗꓪ ꓠꓬ ꓒꓵꓽ ꓶ ꓐꓲ ꓡꓰ ꓝꓲˍ ꓥꓳ꓿ ꓥ ꓪ꓿ ꓕꓱ ꓗꓪ ꓬꓲ ꓔꓯ ꓠꓲꓹ ꓠꓵ ꓢꓴ ꓔꓯ ꓠꓬ ꓥ ꓐꓳ ꓶ ꓟꓶ ꓡꓰ ꓝꓲˍ ꓥꓳ ꓕꓱ ꓡꓱ ꓐꓯˍ ꓥ꓿ ꓐꓳ ꓶ ꓣꓱꓽ ꓓꓴ ꓟꓳꓻ ꓓꓴ ꓐꓳ ꓶ ꓟꓶ ꓡꓰ ꓝꓲˍ ꓥꓳ꓿ ꓬꓲ ꓦꓲ ꓗꓪˍ ꓟꓲ ꓒꓵꓽ ꓶ ꓙꓳˍ ꓥꓳ ꓕꓱ ꓡꓱ ꓐꓯˍ ꓥ꓿ ꓬꓲ ꓧꓳꓽ ꓧꓪꓽ ꓔꓯ ꓠꓲꓹ ꓠꓵ ꓢꓴ ꓔꓯ ꓠꓬ ꓐꓳ ꓶ ꓒꓵꓽ ꓶ ꓟꓶ ꓡꓰ ꓝꓲˍ ꓥꓳ ꓕꓱ ꓡꓱ ꓐꓯˍ꓾ ꓶꓼ ꓤ ꓫꓱꓸ ꓤ ꓟꓶˍ ꓥꓳ ꓕꓱ ꓡꓱ ꓐꓯˍ꓿ ꓔꓯ ꓗꓪ ꓮ-ꓐ-ꓡ-ꓦ ꓔꓯ ꓓꓵꓽ ꓙꓽ ꓠꓬꓲ ꓥ꓿ ꓮ-ꓐ-ꓡ-ꓦ ꓔꓯ ꓠꓬ ꓪꓴ-ꓢ ꓡꓰ ꓶꓼ ꓥꓳꓽ ꓙꓱꓽ ꓖꓶ ꓔ ꓥ꓿ ꓪꓴ-ꓢ ꓡꓰ ꓬꓲ ꓔꓯ ꓘꓴˍ ꓥ꓿ ꓪꓴ-ꓣ ꓟꓵꓽ ꓗꓪ ꓔꓬ ꓪꓴ-ꓢ ꓠꓲ ꓘꓴˍ ꓕꓯ ꓬꓲ ꓠꓬ ꓙꓵꓻ ꓠꓲꓹ ꓗꓪ ꓐꓰ ꓪꓴ-ꓢ ꓡꓰ ꓘꓴˍ ꓟ ꓔꓯ ꓥ ꓠ ꓡꓳꓸ ꓢꓲ ꓠꓲ ꓒꓵꓽ ꓛꓳˍ ꓥ ꓛꓳ ꓡ꓿ ꓗꓸ ꓠꓯꓸ ꓥ ꓟꓲ ꓕꓱ ꓡꓱ ꓥꓳ ꓥ꓿ ꓬꓲ ꓠꓬ ꓘꓷ-ꓠ ꓟꓵꓽ ꓗꓪ ꓛꓲ ꓡ ꓥ꓿ ꓖꓳ ꓗꓪˍ ꓟꓲ ꓪꓴ-ꓢ ꓡꓰ ꓥ ꓗꓸ ꓠꓯꓸ ꓢꓴ ꓔꓯ ꓥ ꓬꓲ-ꓢ ꓔꓯ ꓛꓴ ꓔꓲ ꓖꓶ ꓡꓯ ꓐꓯ ꓕꓽ ꓟꓲ ꓔꓴ ꓪ ꓢꓴ ꓟꓸ ꓒ ꓒꓴ ꓠꓲꓹ ꓐꓯ ꓟ ꓡꓰ ꓐꓰ ꓥ ꓬꓲ-ꓢ ꓔꓯ ꓛꓴ ꓔꓲ ꓡꓯ ꓐꓯˍ ꓟꓲ ꓬꓲ ꓤ ꓔꓯ ꓖꓶ ꓟꓽ ꓬꓯꓼ ꓐꓰ ꓪꓴ-ꓢ ꓕꓵꓼ ꓪ ꓔꓯ ꓒꓵꓽ ꓛꓳ ꓢꓲ ꓠꓬꓲ ꓬꓲ ꓤ ꓔꓯˍ ꓟꓲ ꓕꓱ ꓡꓱ ꓛꓴ ꓔꓲ ꓗꓷˍ ꓥ꓿ ꓖꓳ ꓡꓱ ꓠꓬꓲ ꓮ-ꓐ-ꓡ-ꓦ ꓔꓯ ꓠꓬ ꓪꓴ-ꓢ ꓡꓰ ꓶꓼ ꓥꓳꓽ ꓙꓱꓽ ꓖꓶ ꓔ ꓟ ꓑꓶꓸ ꓓꓴ ꓬꓲ ꓮ ꓡꓲ ꓗꓪ ꓛꓲˍ ꓟꓲ ꓪꓴ-ꓢ ꓶꓼ ꓤ ꓫꓱꓹ ꓤ ꓑꓯꓹ ꓟꓶˍ꓿ ꓬꓲ ꓑꓯꓹ ꓟꓶˍ ꓟ ꓗꓪ ꓐꓰ ꓠꓱꓸ ꓐꓯꓼ ꓢꓴˍ ꓟꓲ ꓶꓼ ꓛꓳ ꓫꓵꓸ ꓛꓳˍ ꓥ꓿ ꓪꓴ-ꓢ ꓡꓰ ꓶꓼ ꓥꓳꓽ ꓙꓱꓽ ꓖꓶ ꓔ ꓟ ꓬꓲ ꓐꓱ ꓶˍ ꓡꓰ ꓟꓽ ꓗꓹ꓿ ꓬꓲ ꓑ ꓕꓲ ꓥ ꓬꓲ ꓗꓪ ꓔꓬ ꓟ ꓞꓳ ꓫꓵꓽ ꓞꓳ ꓙꓲꓽ ꓐꓴ ꓐꓱ ꓶ ꓶꓼ ꓛꓳ ꓫꓵꓸ ꓛꓳˍ ꓟ ꓕꓱ ꓡꓱ ꓑꓯꓹ ꓟꓶˍ꓿ ꓖꓳ ꓡꓱ ꓠꓬꓲ ꓠꓬꓲꓸ ꓠꓬꓲ ꓕꓱ ꓗꓪ ꓣꓳꓽˍ ꓟꓲ ꓕꓱ ꓡꓱ ꓥꓳ ꓥ꓿ ꓠꓬꓲꓸ ꓠꓬꓲ ꓣꓳꓽ ꓙꓲ-ꓢꓴ ꓢꓲ ꓤ ꓐꓴ ꓪꓴ-ꓢ ꓤ ꓠꓱ ꓐꓴ ꓗꓪ ꓐꓰ ꓞꓳ ꓫꓵꓽ ꓞꓳ ꓙꓲꓽ ꓐꓴ ꓶꓼ ꓛꓳ ꓫꓵꓸ ꓛꓳˍ ꓟ ꓟꓬ ꓙꓳˍ꓿ ꓢꓲ ꓒꓽ ꓬꓰ-ꓢꓴ ꓡꓰ ꓣꓳꓽ ꓔꓯ ꓖꓶ ꓔ ꓟ ꓕꓵꓼ ꓪ ꓥꓳ ꓐꓯ ꓠꓬ ꓟ-ꓕꓲ-ꓕꓳ 28 ꓕꓱ ꓥ 18 19 ꓝꓲꓸ ꓗꓪ ꓕꓱ ꓡꓱ ꓐꓯˍ ꓥ꓿ ꓠꓴ ꓪꓽ ꓠꓬ ꓟꓵꓽ ꓗꓳꓹ ꓓꓵ ꓓꓵ ꓗꓪ ꓙꓰ ꓞꓳ ꓫꓵꓽ ꓞꓳ ꓙꓲꓽ ꓐꓴ ꓔꓯ ꓮꓸ ꓫꓵ ꓬꓰ ꓐꓯˍ꓿ ꓶꓼ ꓓꓳ ꓫꓱꓹ ꓓꓳ ꓟꓸ ꓖꓶ ꓙꓲ ꓢꓲ ꓦ ꓡꓱ ꓡ ꓢꓴ ꓔꓯ ꓠꓬ ꓐꓹ ꓐ ꓐꓲ ꓢꓲꓽ ꓫꓬ ꓟ ꓦ ꓟꓲ ꓗꓪ ꓐꓰ ꓗꓳ ꓓꓱ ꓔꓲꓹ ꓖꓶ ꓕꓱ ꓡꓱ ꓐꓯˍ ꓥ꓿ ꓖꓳ ꓟ ꓑꓶꓸ ꓓꓴ ꓠꓬꓲꓸ ꓠꓬꓲ ꓪꓴ-ꓢ ꓗꓪ ꓐꓰ ꓣꓳ ꓟꓶˍ ꓟ ꓙꓲ-ꓢꓴ ꓢꓲ ꓤ ꓐꓴ ꓠꓬ ꓣꓳ ꓗꓪ ꓐꓰ ꓞꓳ ꓫꓵꓽ ꓞꓳ ꓙꓲꓽ ꓐꓴ ꓔꓯ ꓶꓼ ꓓꓳ ꓫꓱꓹ ꓓꓳ ꓟꓸ ꓖꓶˍ ꓟ ꓕꓱ ꓟ ꓥꓳ ꓥ꓿ ꓶꓼ ꓓꓳ ꓫꓱꓹ ꓓꓳ ꓕꓱ ꓟ ꓟꓸ ꓖꓶ ꓠꓬ ꓬꓰ-ꓢꓴ ꓙꓲ-ꓢꓴ ꓔꓯ ꓟꓽ ꓙꓲ-ꓢꓴ ꓬꓰ-ꓢꓴ ꓙꓲ-ꓢꓴ ꓔꓯ ꓙꓲ ꓘꓳ ꓣꓴ ꓡ ꓕꓽ ꓠꓬ ꓬꓲ ꓪꓽ ꓟꓲ ꓪꓴ-ꓢ ꓶꓼ ꓤ ꓫꓱꓹ ꓤ ꓑꓯꓹ ꓟꓶˍ ꓟ ꓥꓳ ꓥ꓿ ꓕꓱ ꓟ ꓠꓬ ꓮꓽ ꓘꓶꓸ ꓒꓵꓽˍ ꓟ ꓶꓼ ꓤ ꓫꓱꓹ ꓤ ꓕꓲ ꓟ ꓥꓳ ꓥ꓿ ꓖꓳ ꓟ ꓑꓶꓸ ꓓꓴ ꓮꓽ ꓢꓳ ꓕꓯ ꓮ-ꓐ-ꓡ-ꓦ ꓠꓬ ꓪꓴ-ꓢ ꓡꓰ ꓬꓲ ꓔꓯ ꓶꓼ ꓥꓳ ꓙꓱꓽ ꓖꓶ ꓔ ꓕꓯ ꓶꓼ ꓥꓳ ꓙꓱꓽ ꓖꓶˍ ꓕꓯ ꓞꓳ ꓫꓵꓽ ꓞꓳ ꓙꓲꓽ ꓐꓴ ꓗꓪ ꓐꓰ ꓶꓼ ꓛꓳˍ ꓟ ꓡꓰ ꓐꓰ ꓠꓬꓲꓸ ꓠꓬꓲ ꓣꓳ ꓗꓪ ꓐꓰ ꓮꓽ ꓟꓲ ꓞꓳ ꓫꓵꓽ ꓞꓳ ꓙꓲꓽ ꓐꓴ ꓕꓱ ꓡꓱ ꓶꓼ ꓤ ꓫꓱꓹ ꓤ ꓑꓯꓹ ꓟꓶ ꓠꓹ ꓟ ꓢꓯꓼ ꓟꓬ ꓝꓸ ꓟ ꓣꓱꓽ ꓛꓰ ꓘꓴ ꓣꓴ ꓟꓶ ꓠꓹ ꓟ ꓣꓳ ꓗꓪ ꓐꓰ ꓮꓽ ꓟꓲ ꓞꓳ ꓫꓵꓽ ꓞꓳ ꓙꓲꓽ ꓐꓴ ꓔꓯ ꓕꓱ ꓡꓱ ꓑꓯꓹ ꓟꓶ ꓠꓹ ꓟ ꓣꓳ ꓔꓯ ꓮꓽ ꓟꓲ ꓕꓱ ꓡꓱ ꓪꓴ-ꓢ ꓠꓲꓹ ꓡꓶꓽ ꓕꓱ ꓡꓱ ꓙꓳˍ ꓟ ꓥꓳ ꓥ꓿ ꓖꓳ ꓟ ꓑꓶꓸ ꓓꓴ ꓠꓲꓹ ꓠꓵˍ ꓟ ꓬꓲꓼ ꓤ ꓠꓬꓲ ꓤ ꓥ ꓣꓳ ꓙꓲ-ꓢꓴ ꓠꓯꓸꓼ ꓗꓪ ꓥ ꓕꓱ ꓡꓱ ꓙꓲ-ꓢꓴ ꓠꓯꓸꓼ ꓗꓪ ꓕꓲ ꓦꓲ ꓡ ꓞꓳ ꓐꓴ ꓣꓳ ꓦꓲ ꓕꓴꓽ ꓗꓪ ꓔꓲ ꓔ ꓢꓴ ꓐꓴ ꓥ ꓠꓬꓲꓸ ꓠꓬꓲ ꓠꓴ ꓦꓲ ꓗꓪ ꓡꓰ ꓶꓼ ꓤ ꓫꓱꓹ ꓤ ꓑꓯꓹ ꓟꓶˍ ꓡ ꓥ꓿ ꓠꓬꓲꓸ ꓠꓬꓲ ꓣꓳ ꓕꓱ ꓡꓱ ꓓꓵꓽ ꓙꓽ ꓠꓬꓲ ꓢꓲ ꓠꓬꓲ ꓣꓳ ꓡ ꓞꓳ ꓣꓳ ꓓꓴ ꓬꓰ ꓡꓯ ꓐꓯ ꓠꓴ ꓟ ꓕꓱ ꓡꓱ ꓪꓴꓸ ꓠꓲꓹ ꓫꓵˍ ꓥ꓿ ꓕꓱ ꓟ ꓡꓲ ꓟ ꓕꓲ ꓟ ꓥ꓿ ꓕꓱ ꓗꓪ ꓥꓪꓽ ꓟ ꓕꓲ ꓟ ꓥꓪꓽ ꓟ ꓕꓲ ꓟ ꓠꓬ ꓬꓲ-ꓩꓴ-ꓢꓳ ꓕꓳ ꓶ 5 ꓕꓱ 18 ꓝꓲꓸ ꓔꓯ ꓵ ꓓꓴ ꓬꓰ ꓡꓯ ꓥ꓿ ꓙꓲ ꓒꓶꓽ ꓬꓲꓼ ꓢꓲ ꓐꓬ ꓡꓰ ꓢꓴ ꓙꓳˍ ꓠꓬꓲ ꓠꓴ ꓪꓽ ꓠꓬ ꓙꓲ ꓒꓶꓽ ꓬꓲꓼ ꓢꓴ ꓕꓽ ꓬꓰ꓿ ꓠꓴ ꓪꓽ ꓔꓯ ꓠꓬ ꓢꓲꓽ ꓫꓬ ꓟ ꓦ ꓡꓰ ꓐꓲ ꓞꓹ ꓝꓲ ꓢꓲ ꓕꓱ ꓡꓱ ꓐꓯ꓿ ꓖꓳ ꓕꓲ ꓑꓶ ꓗꓪ ꓠꓽ ꓠꓲ ꓛꓱꓼ ꓡꓱꓼ ꓙꓲ ꓕꓱ ꓡꓱ ꓐꓳ ꓦ ꓥ꓿ ꓕꓱ ꓗꓪ ꓠꓽ ꓠꓲ ꓙꓲ ꓒꓶꓽ ꓕꓱ ꓡꓱ ꓐꓳ ꓦ꓿ ꓬꓲ ꓫꓵꓼ ꓟ ꓗꓪ ꓠꓽ ꓠꓲ ꓙꓲ ꓒꓶꓽ ꓥ꓿ ꓮ ꓕꓽ ꓙꓲ-ꓢꓴ ꓢꓲ ꓤ ꓐꓴ ꓮꓽ ꓢꓴ ꓙꓲ-ꓢꓴ ꓢꓲ ꓤ ꓦꓲ ꓘꓴꓽ ꓗꓪ ꓬꓲ ꓠ ꓗꓹ ꓟ ꓥ꓾ ꓣꓳ ꓤ ꓟꓳ ꓠ ꓗꓹ ꓟ ꓥꓪ ꓫꓵꓽ ꓕꓲ ꓫꓵꓽ ꓥꓳ ꓐꓯ ꓠꓬ ꓙꓳ ꓠ ꓗꓹ ꓟ ꓥ꓾ ꓥꓪ ꓫꓵꓽ ꓕꓲ ꓫꓵꓽ ꓥꓳ ꓐꓯ ꓠꓬ ꓤꓽ ꓟ ꓓꓳꓽˍ ꓟ ꓔꓯ ꓤ ꓟꓳ꓾ ꓤꓽ ꓟ ꓓꓳꓽˍ ꓟ ꓥ꓾ ꓪꓴ-ꓢ ꓠꓲꓹ ꓡꓶꓽ ꓟꓽ ꓥ ꓟ꓾ ꓪꓴ-ꓢ ꓟꓽ ꓠꓲꓹ ꓒꓴˍ ꓟ ꓔꓯ ꓤ ꓟꓳ ꓠ ꓗꓹ ꓥ꓿ ꓙꓲ-ꓢꓴ ꓢꓲ ꓤ ꓦꓲ ꓘꓴꓽ ꓕꓱ ꓟ ꓗꓪ ꓤꓽ ꓟ ꓓꓳꓽˍ ꓟ ꓗꓪ ꓤ ꓟꓳ ꓢꓴ ꓙꓳˍ ꓟ ꓡꓰ ꓐꓰ ꓥ꓾ ꓤꓽ ꓟ ꓓꓳꓽˍ ꓟ ꓗꓪ ꓟꓽ ꓤ ꓟꓳ ꓢꓴ ꓮꓽ ꓟꓬꓹ ꓙꓳˍ ꓥ꓿ ꓐꓳ ꓠꓬꓲ ꓘꓴ ꓜꓲ ꓞꓳ ꓗꓪ ꓥꓪ ꓟꓽ ꓢꓷꓸ ꓥ꓿ ꓕꓲ ꓗ ꓗꓪ ꓠꓬ ꓟꓲꓽ ꓙ ꓒ꓾ ꓟꓲꓽ ꓙ ꓒ ꓬꓲ ꓔꓬ ꓟꓲ ꓛꓲ ꓒꓶꓽ ꓓꓳ ꓔꓬ ꓥ꓿ ꓟꓲꓽ ꓙ ꓒ ꓬꓲ ꓔꓬ ꓟꓲ ꓪꓴ-ꓢ ꓠꓲꓹ ꓡꓶꓽ ꓟꓽ ꓥ ꓟ ꓬꓲ ꓔꓬ ꓟ ꓕꓱ ꓡꓱ ꓥ ꓙꓳˍ ꓥ꓿ ꓖꓳ ꓟ ꓑꓶꓸ ꓓꓴ ꓠꓬꓲꓸ ꓠꓬꓲ ꓚꓵ ꓚꓵ ꓐꓯ ꓠꓬ ꓥꓪ ꓟꓲꓽ ꓙ ꓒ ꓬꓲ ꓔꓬ ꓢꓲ ꓥꓪ ꓛꓲ ꓒꓶꓽ ꓓꓳ ꓔꓬ ꓐꓯ ꓠꓬ ꓥꓪ ꓢꓲ ꓤ ꓐꓴ ꓔꓯ ꓥꓪ ꓡꓰ ꓢꓲ ꓧꓳꓽˍ ꓥ꓿ ꓥꓪ ꓠꓲ ꓧꓳꓽˍ ꓟ ꓗꓪˍ ꓟꓲ ꓥ ꓬꓲ ꓪꓽ ꓣꓳ ꓟꓸ ꓘꓶꓽ ꓔꓯˍ ꓟꓲ ꓟꓽ ꓙꓲ ꓡ ꓥ꓿ ꓮ ꓕꓽ ꓠꓬꓲꓸ ꓠꓬꓲ ꓙꓲ-ꓢꓴ ꓢꓲ ꓤ ꓟꓲ ꓦꓲ ꓘꓴꓽ ꓗꓪ ꓛꓲ ꓒꓶꓽ ꓓꓳˍ ꓟ ꓑꓶꓸ ꓓꓴ ꓦꓲ ꓢꓲ ꓒꓽ ꓦꓲ ꓢꓲ ꓟ ꓠꓲꓹ ꓟ ꓫꓸ ꓓꓴ ꓮꓽ ꓘꓶꓸ ꓓꓳˍ ꓥ꓿ ꓦꓲ ꓢꓲ ꓟ ꓠꓬ ꓪꓴ-ꓢ ꓠꓲꓹ ꓡꓶꓽ ꓔꓯ ꓕꓶꓻ ꓕꓶꓻ ꓛꓳˍ ꓥꓳ ꓥ꓿ ꓙꓲ ꓚꓱꓹ ꓗꓪ ꓕꓶꓻ ꓕꓶꓻ ꓦꓲ ꓢꓲ ꓒꓽ ꓟ ꓛꓲ ꓒꓶꓽ ꓓꓳ ꓡꓽ ꓡꓺꓳ ꓥ꓿ ꓦꓲ ꓢꓲ ꓟ ꓟ ꓐꓯ ꓦꓲ ꓢꓲ ꓟ ꓟ ꓖꓶ ꓜꓲꓽ ꓟꓽ ꓓ ꓥ꓿ ꓓꓶꓽ ꓧꓳ ꓐꓯ ꓧꓳ ꓥ꓿ ꓕꓱ ꓡꓱ ꓬꓰˍ ꓟ ꓮꓽ ꓘꓶꓸ ꓕꓱ ꓡꓱ ꓙꓳˍ ꓥꓳ ꓥ꓿ ꓪꓴꓸ ꓟ ꓑꓶꓸ ꓓꓴ ꓠꓬꓲꓸ ꓠꓬꓲ ꓙꓲ-ꓢꓴ ꓢꓲ ꓤ ꓦꓲ ꓘꓴꓽ ꓗꓪ ꓠꓬ ꓤꓽ ꓟ ꓓꓳꓽˍ ꓟ ꓔꓯ ꓣꓳ ꓙ ꓟꓳ ꓥ꓿ ꓗꓳꓸ ꓗꓷ ꓟ ꓦꓬꓼ ꓠꓬꓲ ꓗꓪ ꓣꓳ ꓮ ꓡꓲ ꓞꓳ ꓙꓳ ꓞꓳ ꓙꓳ꓿ ꓠꓬꓲꓸ ꓠꓬꓲ ꓣꓳ ꓕꓲ ꓦꓲ ꓡ ꓞꓳ ꓪ ꓡꓰ ꓢꓲ ꓒꓽ ꓠꓯꓸ ꓥ ꓪꓴ-ꓢ ꓟꓲꓽ ꓙꓬ ꓗꓪ ꓕꓲ ꓦꓲ ꓡ ꓞꓳ ꓕꓱ ꓡꓱ ꓚꓱꓺ ꓗꓷ ꓗꓸ ꓠꓯꓸ ꓠꓬ ꓠꓴ ꓫꓱꓽ ꓟ ꓡꓰ ꓟꓽ ꓙꓲˍ ꓟ ꓡꓶꓸ꓾ ꓥꓪ ꓫꓱꓽ ꓟ ꓡꓰ ꓟꓽ ꓙꓲˍ ꓟ ꓡꓶꓸ ꓢꓲ ꓠꓬ ꓕꓱ ꓡꓱ ꓞꓳ ꓙꓳ ꓠ ꓗꓹ ꓟ ꓥꓳ ꓥ꓿ ꓠꓬꓲꓸ ꓠꓬꓲ ꓤ ꓟꓶ ꓚꓱꓹˍ ꓟ ꓟꓸ ꓟꓲ ꓕꓱ ꓟ ꓠꓬ ꓣꓳ ꓐꓳ ꓠꓲꓹ ꓗꓪ ꓮ ꓕꓯ ꓕꓯ ꓤ ꓟꓶ ꓚꓱꓹˍ ꓟ ꓑꓮꓲ ꓕꓱ ꓡꓱ ꓙꓳˍ ꓥ꓿ ꓪꓴ-ꓢ ꓐꓯ ꓘꓶ ꓮ ꓕꓯ ꓕꓯ ꓟꓸ ꓒ ꓐꓴ ꓗꓪ ꓐꓰ ꓑ ꓙꓽ ꓟ ꓥꓳ꓿ ꓠꓬꓲꓸ ꓠꓬꓲ ꓐꓰ ꓑ ꓙꓽ ꓟꓶˍ ꓟ ꓟꓽ ꓥ ꓥ꓿ ꓪꓴꓸ ꓟ ꓑꓶꓸ ꓓꓴ ꓠꓬꓲꓸ ꓠꓬꓲ ꓣꓳ ꓦꓲ ꓘꓴꓽ ꓗꓪ ꓠꓬꓲꓸ ꓠꓬꓲ ꓣꓳ ꓤ ꓑꓸ ꓤ ꓣꓱꓽ ꓢꓴ ꓤ ꓟꓶ ꓤ ꓣꓱꓽ ꓢꓴ ꓕꓱ ꓡꓱ ꓫꓵꓽ ꓙꓳˍ ꓚꓰꓼ ꓥꓳ ꓐꓯ ꓠꓬ ꓥ꓿ ꓕꓱ ꓣꓳ ꓙꓳˍ ꓚꓰꓼ ꓥꓳ ꓐꓯ ꓣꓳ ꓠꓲꓹ ꓟ ꓡꓶꓸ ꓠ ꓗꓹ ꓥ꓿ ꓕꓱ ꓟ ꓗꓪ ꓐꓰ ꓣꓳ ꓦꓲ ꓘꓴꓽ ꓗꓪ ꓗꓪ ꓡꓰ ꓓꓴ ꓐꓬ ꓡꓰ ꓓꓴ ꓕꓱ ꓡꓱ ꓥ꓿ ꓕꓱ ꓡꓱ ꓫꓵꓽ ꓬꓲ ꓚꓱꓹ ꓕꓱ ꓡꓱ ꓓꓳ ꓡ ꓥ꓿ ꓖꓳ ꓟ ꓑꓶꓸ ꓓꓴ ꓡ ꓞꓳ ꓕꓲ ꓐꓱ ꓠꓬ ꓡꓰ ꓐꓯˍ ꓐꓯ ꓠꓬ ꓛꓲ ꓒꓶꓽ ꓓꓳˍ ꓟ ꓢꓯꓼ ꓟꓬ ꓒꓲꓼ ꓬꓰ ꓗꓪ ꓛꓲ ꓖꓶ ꓟꓽ ꓥ ꓕꓱ ꓐꓯˍ ꓥ꓿ ꓛꓲ ꓒꓶꓽ ꓓꓳˍ ꓟ ꓬꓰ ꓗꓳ ꓛꓲˍ ꓟ ꓕꓱ ꓟ ꓠꓬ ꓬꓰ ꓛꓲˍ ꓟ ꓕꓱ ꓟ ꓠꓬ ꓢꓯꓼ ꓟꓬ ꓒꓲꓼ ꓬꓰ ꓗꓪ ꓛꓲ ꓖꓶ ꓟꓽ ꓥ ꓕꓱ ꓡꓱ ꓐꓯˍ꓿ ꓪꓴꓸ ꓕꓯ ꓮꓽ ꓢꓳꓸ ꓕꓯ ꓣꓳ ꓮꓽ ꓢꓳꓸ ꓕꓯ ꓟꓳꓻ ꓗꓪ ꓖꓶ ꓣꓳ ꓢꓴ ꓖꓶ ꓥ ꓕꓲ ꓡꓱ ꓢ ꓕꓱ 16 17 ꓝꓲꓸ ꓗꓪ ꓠꓬ ꓠꓴ ꓪꓽ ꓗꓳ ꓓꓱꓽ ꓕꓱ ꓟ ꓮꓸ ꓫꓵ ꓐꓯˍ꓾ ꓪꓴ-ꓢ ꓦꓲ ꓥ ꓕꓱ ꓐꓯˍ ꓥ꓿ ꓠꓴ ꓗꓳ ꓓꓱꓽ ꓟ ꓠꓽ ꓪꓴ-ꓢ ꓦꓲ ꓥ ꓐꓯ ꓢꓲ ꓠꓬꓲ ꓛꓲ ꓒꓶꓽ ꓟ ꓕꓱ ꓗꓪ ꓓꓳ ꓗꓷ ꓔꓬ ꓥ꓾ ꓬꓰ ꓗꓳ ꓟ ꓕꓱ ꓗꓪ ꓛꓲ ꓗꓷ ꓔꓬ ꓥ ꓐꓯ ꓠꓬ ꓠꓴ ꓠꓯꓸꓼ ꓗꓪ ꓔꓬ ꓟ ꓪꓴ-ꓢ ꓦ ꓕꓱ ꓟ ꓠꓬ ꓡꓰ ꓗꓹ ꓥꓳ꓿ ꓠꓲꓹ ꓟ ꓟꓽ ꓫꓸ꓾ ꓠꓲꓹ ꓟ ꓫꓸ ꓥꓳ ꓥ꓿ ꓪꓴꓸ ꓟ ꓑꓶꓸ ꓓꓴ ꓠꓬꓲꓸ ꓠꓬꓲ ꓣꓳ ꓗꓳ ꓓꓱꓽ ꓠꓬ ꓪꓴ-ꓢ ꓦꓲ ꓐꓯ ꓠꓬ ꓪꓴ-ꓢ ꓦꓲ ꓠꓬ ꓢꓲꓽ ꓫꓬ ꓟ ꓦꓲ ꓢꓲꓽ ꓫꓬ ꓟ ꓥꓳ꓿ ꓖꓳ ꓡꓱ ꓠꓬꓲ ꓠꓴ ꓦꓲ ꓔꓯ ꓥ ꓪꓬ ꓡꓰ ꓝꓲˍ ꓠꓬ ꓠꓴ ꓔꓯ ꓟꓬ ꓡꓰ ꓐꓯˍ ꓪꓬ ꓡꓰ ꓝꓲˍ ꓥꓳ ꓕꓱ ꓐꓱ ꓡꓰ ꓥ ꓥ꓿ ꓮ ꓟ ꓑꓶꓸ ꓓꓴ ꓕꓱ ꓡꓱ ꓥꓳ꓿ ꓠꓬꓲꓸ ꓠꓬꓲ ꓕꓲ ꓧꓪꓹ ꓧꓪꓹ ꓣꓳ ꓥ ꓣꓳ ꓶꓻ ꓡ ꓞꓳ ꓥꓳ ꓥ꓿ ꓡ ꓞꓳ ꓥ ꓟ ꓑꓶꓸ ꓓꓴ ꓕꓲ ꓧꓪꓹ ꓧꓪꓹ ꓞꓳ ꓡꓰ ꓥꓳ ꓡꓰ ꓕꓯ ꓠꓲꓹ ꓟ ꓫꓸ ꓣꓳ ꓮꓽ ꓘꓶꓸ ꓙꓳˍ ꓥ꓿ ꓮ ꓕꓱ ꓟ ꓥꓪ ꓟꓽ ꓬꓰ ꓐꓯˍ ꓮꓽ ꓘꓶꓸ ꓜꓳꓽ ꓣꓱ ꓫꓵꓽ꓿ ꓕꓱ ꓟ ꓥꓪ ꓕꓱ ꓡꓱ ꓟꓽ ꓕꓱ ꓠꓬ ꓥ ꓕꓲ ꓧꓪꓹ ꓧꓪꓹ ꓣꓳ ꓫꓸ ꓕꓱ ꓥꓳ ꓡꓰ ꓕꓲ ꓧꓪꓹ ꓧꓪꓹ ꓮ ꓬꓲ ꓕꓱ ꓟ ꓥ ꓢꓳꓹ ꓕꓯ ꓕꓱ ꓡꓱ ꓕꓱ ꓟ ꓔꓯ ꓟꓽ ꓕꓱ ꓐꓯˍ ꓕꓱ ꓟ ꓔꓯ ꓕꓱ ꓡꓱ ꓟꓽ ꓐꓯ ꓐꓯ ꓮꓽ ꓘꓶꓸ ꓜꓳꓽ ꓫꓵꓽ ꓐꓰ ꓕꓲ ꓧꓪꓹ ꓧꓪꓹ ꓕꓱ ꓡꓱ ꓓꓵꓽ ꓙꓽ ꓛꓲ ꓡ꓿ ꓮꓸ ꓫꓵ ꓑꓶꓸ ꓓꓴ ꓐꓯ ꓠꓬ ꓣꓳ ꓦꓲ ꓠꓬ ꓪꓴ-ꓢ ꓬꓲ ꓦꓲ ꓥ꓾ ꓪꓴ-ꓢ ꓬꓲ ꓦ ꓔꓬ ꓖꓴ ꓦꓲ ꓥ ꓟ ꓑꓶꓸ ꓓꓴ ꓣꓳ ꓔꓯ ꓕꓱ ꓡꓱ ꓓꓵꓽ ꓙꓽ ꓛꓲ ꓡ ꓝꓲˍ ꓟ ꓥꓳ ꓥ꓿ ꓖꓳ ꓟ ꓑꓶꓸ ꓓꓴ ꓠꓬꓲꓸ ꓠꓬꓲ ꓟ ꓦꓬꓼ ꓠꓬꓲ ꓗꓪˍ ꓟꓲ ꓕꓱ ꓡꓱ ꓥꓳ꓿ ꓤꓽˍ ꓟ ꓓꓳꓽˍ ꓟ ꓗꓪ ꓐꓰ ꓦꓲ ꓘꓴꓽ ꓗꓪ ꓡꓰˍ ꓟ ꓙꓳˍ ꓟ ꓡꓰ ꓐꓰ ꓮꓽ ꓠꓱ ꓟ ꓦꓬꓼ ꓠꓬꓲ ꓗꓪˍ ꓟꓲ ꓥꓳ꓿ ꓠꓬꓲꓸ ꓠꓬꓲ ꓟ ꓦꓬꓼ ꓠꓬꓲ ꓗꓪˍ ꓟꓲ ꓕꓱ ꓡꓱ ꓙꓳˍ ꓐꓷ ꓥ꓿ ꓖꓳ ꓟ ꓑꓶꓸ ꓓꓴ ꓕꓱ ꓗꓪ ꓬꓲ ꓚꓰꓸ ꓪꓴꓸ ꓕꓳ ꓶ 9 ꓕꓱ ꓗꓪ ꓥ꓾ ꓬꓲ ꓚꓰꓸ ꓪꓴꓸ ꓕꓳ ꓶ 9 ꓕꓱ 21 22 ꓝꓲꓸ ꓗꓪ ꓥ꓿ ꓪꓴꓸ ꓡꓰ ꓠꓴ ꓪꓽ ꓐꓳ ꓠꓲꓹ ꓫꓵ ꓠꓬ ꓐꓳ ꓥ꓾ ꓕꓱ ꓗꓪ ꓟꓽ ꓐꓳ ꓥ꓿ ꓠꓴ ꓪꓽ ꓕꓱ ꓟ ꓛꓱꓼ ꓡꓱꓼ ꓙꓲ ꓓꓳ ꓬꓲꓼ ꓡꓰ ꓕꓯ ꓬꓲ ꓗꓳ ꓓꓱꓽ ꓔꓯ ꓙ ꓟꓳ ꓟꓽ ꓗꓴꓸ ꓙꓳ ꓥ꓿ ꓬꓲ ꓮ ꓡꓲ ꓗꓹ ꓟ ꓬꓲ ꓗꓳ ꓓꓱꓽ ꓔꓯ ꓡꓰ ꓬꓲ ꓦꓲꓽ ꓟꓽ ꓗꓴꓸ꓾ ꓒꓯꓽ ꓟꓽ ꓗꓴꓸ꓾ ꓚꓰꓹ ꓟꓽ ꓗꓴꓸ꓾ ꓐꓯ ꓞꓲꓽ ꓟꓽ ꓖꓪꓽ ꓔ ꓡꓰ ꓬꓲ ꓟꓽ ꓢꓷ ꓣꓳ ꓥ꓿ ꓖꓳ ꓡꓱ ꓠꓬꓲ ꓛꓲ ꓒꓶꓽ ꓗꓪ ꓐꓰ ꓠꓬ ꓥ ꓣꓳ ꓔꓯ ꓫꓸ ꓔꓳ ꓫꓸ ꓒꓯꓼ ꓟꓲ ꓕꓱ ꓡꓱ ꓗꓷ ꓡꓰ ꓝꓲˍ ꓟ ꓙꓳˍ ꓥ ꓥ꓿ ꓖꓳ ꓟ ꓑꓶꓸ ꓓꓴ ꓠꓴ ꓪꓽ ꓠꓬ ꓛꓱꓼ ꓡꓱꓼ ꓙꓲ ꓓꓳ ꓬꓲꓼ ꓡꓰ ꓕꓯ ꓠꓬ ꓐꓯ ꓞꓲꓽ ꓡꓰ ꓟꓽ ꓖꓪꓽ ꓕꓱ ꓡꓱ ꓗꓷ ꓡꓰ ꓕꓯ ꓬꓲ ꓜꓽ ꓐꓴ ꓠꓲ ꓢꓸ ꓡꓰ ꓬꓰ ꓖꓶˍ꓿ ꓬꓲ ꓜꓽ ꓐꓴ ꓠꓲ ꓢꓲ ꓬꓲ ꓔꓯ ꓥ ꓬꓲ ꓐꓹ ꓐ ꓔꓯ ꓬꓲꓹ ꓐꓱ ꓗꓪ ꓐꓰ ꓥ ꓕꓱ ꓡꓱ ꓚꓲ ꓖꓶ ꓠ ꓗꓷ ꓡꓰꓳ ꓕꓱ ꓡꓱ ꓐꓯˍ ꓥ꓿ ꓣꓳ ꓮꓽ ꓐꓽ ꓣꓱꓽ ꓢꓴ ꓟ ꓢꓲ ꓥ ꓪꓴꓸ ꓔꓲꓸ ꓪꓴꓸ ꓑ ꓬꓰ ꓔꓬ ꓕꓯ ꓣꓳ ꓤ ꓠꓱ ꓐꓴ ꓠꓽ ꓥ ꓮꓽ ꓐꓽ ꓡꓰ ꓕꓱ ꓡꓱ ꓬꓰˍ꓾ ꓮ ꓟ ꓡꓰ ꓕꓱ ꓡꓱ ꓬꓰˍ ꓐꓯ ꓢꓲ ꓠꓬꓲ ꓥ ꓕꓱ ꓡꓱ ꓬꓰ ꓡ ꓥꓳ ꓥ꓿ ꓖꓳ ꓟ ꓑꓶꓸ ꓓꓴ ꓕꓱ ꓗꓪ ꓥ ꓛꓲ ꓒꓶꓽ ꓓꓳꓽˍ ꓟ ꓗꓪ ꓐꓰ ꓠꓴꓽ ꓪꓽ ꓦꓬꓼ ꓠꓬꓲ ꓗꓪˍ ꓟꓲ ꓥ ꓠꓴꓽ ꓪꓽ ꓥ ꓟꓲ ꓕꓱ ꓡꓱ ꓫꓵꓽ ꓫꓸ ꓔꓳ ꓫꓸ ꓒꓯꓼ ꓟ ꓕꓱ ꓡꓱ ꓫꓵꓽ ꓔꓳꓹ ꓜꓳꓽ ꓗꓷ ꓟ ꓕꓱ ꓡꓱ ꓙꓳˍ ꓥ ꓥ꓿ ꓝꓮꓲ ꓕꓱ ꓗꓪ ꓬꓲ ꓚꓰꓸ ꓪꓴꓸ ꓕꓳ 19 ꓕꓱ ꓗꓪ ꓥꓳ ꓥ꓿ ꓬꓲ ꓚꓰꓸ ꓪꓴꓸ ꓕꓳ 19 ꓕꓱ ꓗꓪ 30 ꓝꓲꓸ ꓗꓪ ꓐꓰ 38 ꓝꓲꓸ ꓗꓪ ꓠꓴ ꓪꓽ ꓵ ꓠꓬꓲ ꓥ꓿ ꓖꓳ ꓕꓯ ꓕꓱ ꓗꓪˍ ꓟꓲ ꓡꓳ ꓕꓶꓻ ꓟꓸ ꓟꓲ ꓐꓳ ꓔ ꓥ꓿ ꓡꓳ ꓕꓶꓻ ꓥ ꓟꓲ ꓕꓱ ꓡꓱ ꓥꓳ ꓥ꓿ ꓛꓱꓼ ꓡꓱꓼ ꓙꓲ ꓓꓳ ꓬꓲꓼ ꓡꓰꓳ ꓕꓱ ꓡꓱ ꓐꓯˍ ꓥ꓿ ꓛꓱꓼ ꓡꓱꓼ ꓙꓲ ꓓꓳ ꓬꓲꓼ ꓡꓰ ꓕꓯ ꓬꓲ ꓮꓸ ꓫꓵ ꓡꓰ ꓗꓳ ꓓꓱꓽ ꓔꓯ ꓙ ꓟꓳ ꓟꓽ ꓗꓴꓸ꓿ ꓬꓲ ꓗꓳ ꓓꓱꓽ ꓔꓯ ꓬꓲ ꓦꓰꓼ ꓟꓽ ꓐ ꓡ꓾ ꓙꓬ ꓠꓬꓲ ꓟꓽ ꓗꓴꓸ꓿ ꓬꓲ ꓤ ꓟꓶ ꓥ ꓬꓲ ꓮꓸ ꓟꓲꓽ ꓔꓯ ꓡꓰ ꓟꓽ ꓢꓲꓽ ꓟꓽ ꓫꓬ ꓕꓱ ꓡꓱ ꓬꓰ ꓗꓷꓳ꓿ ꓕꓱ ꓟ ꓟꓲ ꓟꓽ ꓚꓰꓼ ꓟꓽ ꓠ ꓟ ꓥ ꓕꓲ ꓫꓵꓽ ꓥꓳ ꓥ꓿ ꓖꓳ ꓟ ꓑꓶꓸ ꓓꓴ ꓕꓱ ꓟ ꓠꓬ ꓠꓲꓽ ꓪ ꓔꓲꓸ ꓗꓪ ꓐꓰ ꓡꓻ ꓟ ꓚꓳꓽ ꓙꓰ ꓕꓲ ꓟ ꓥꓳ ꓥ꓿ ꓖꓳ ꓟ ꓑꓶꓸ ꓓꓴ ꓠꓬꓲꓸ ꓠꓬꓲ ꓟ ꓦꓬꓼ ꓠꓬꓲ ꓗꓪ ꓕꓱ ꓡꓱ ꓕꓲ ꓐꓱ ꓠꓬ ꓤꓽ ꓟ ꓓꓳꓽ ꓟ ꓔꓯ ꓕꓱ ꓡꓱ ꓮꓽ ꓘꓶꓸ ꓟꓽ ꓙ ꓟꓳ ꓕꓱ ꓡꓱ ꓗꓹ ꓥ꓿ ꓮ ꓕꓯ ꓠꓬꓲꓸ ꓠꓬꓲ ꓠꓲꓽ ꓪ ꓔꓲꓸ ꓠꓬ ꓢ-ꓓꓯ ꓕꓱ ꓟ ꓠꓬ ꓣꓳ ꓜꓽˍ ꓟ ꓓꓳꓽˍ ꓟ ꓔꓯˍ ꓟꓲ ꓣꓱꓽ ꓢꓲ ꓠꓬꓲ ꓡ ꓞꓳ ꓕꓲ ꓣꓳ ꓔꓯ ꓮ ꓡꓲ ꓐꓰ ꓐꓬ ꓡꓰ ꓠꓹ ꓟ ꓠꓲ ꓪ ꓔꓲ ꓛꓳꓽ ꓙꓲ ꓕꓱ ꓡꓱ ꓙꓳˍ ꓟ ꓥꓳ ꓥ꓿ ꓖꓳ ꓟ ꓑꓶꓸ ꓓꓴ ꓮꓸ ꓓꓯꓼ ꓔꓯˍ ꓟꓲ ꓬꓲ ꓪꓽ ꓔꓯˍ ꓟꓲ ꓜꓽˍ ꓟ ꓗꓪ ꓚꓳꓸ ꓐꓬ ꓡꓰ ꓝꓲꓳ꓿ ꓠꓴ ꓪꓽ ꓐꓴ ꓗꓷ ꓕꓱ ꓡꓱ ꓥꓳ꓿ ꓬꓴ-ꓓ ꓔꓯˍ ꓟꓲ ꓕꓱ ꓡꓱ ꓥꓳ꓿ ꓬꓴ-ꓓ ꓔꓯ ꓐꓬ ꓡꓰ ꓠꓹ ꓟ ꓠꓬ ꓜꓽ ꓓꓴ ꓗꓪ ꓐꓰ ꓠꓬ ꓬꓲ ꓠꓬ ꓐꓬ ꓡꓰ ꓟꓽ ꓓ ꓥ꓿ ꓠꓲꓽ ꓪ ꓔꓲ ꓢꓷꓸˍ ꓥꓳ꓿ ꓬꓲ ꓔꓯ ꓮꓸ ꓫꓵ ꓗꓪ ꓚꓳꓸ ꓠꓸ ꓣꓴˍ꓾ ꓒꓴ ꓫꓵ ꓗꓪ ꓚꓳꓸ ꓠꓸ ꓣꓴ ꓥ꓿ ꓒꓴ ꓫꓵ ꓗꓪ ꓚꓳꓸ꓾ ꓢ-ꓟ-ꓢꓳ-ꓠ ꓔꓯ ꓮꓸ ꓫꓵ ꓗꓪ ꓚꓳꓸ ꓠꓸ ꓣꓴˍ꓾ ꓜꓽ ꓟꓶ ꓜꓽ ꓗꓪ ꓚꓳꓸ ꓠꓸ ꓣꓴ ꓥ꓿ ꓠꓬꓲꓸ ꓠꓬꓲ ꓕꓱ ꓡꓱ ꓥꓳ꓿ ꓠꓲꓽ ꓪ ꓔꓲ ꓚꓳꓽ ꓙꓰ ꓠꓬ ꓡ ꓞꓳ ꓮ ꓡꓲ ꓕꓲ ꓣꓳ ꓮ ꓡꓲ ꓫꓵꓽ ꓗꓪ ꓢꓯꓼ ꓐꓽˍ ꓟ ꓢ-ꓓꓯ ꓬꓲ ꓢꓷꓸˍ ꓥꓳ꓿ ꓪꓴꓸ ꓟ ꓑꓶꓸ ꓓꓴ ꓠꓴ ꓔꓯ ꓥꓪ ꓔꓯ ꓕꓲ ꓫꓵꓽ ꓡꓰ ꓕꓲ ꓫꓵꓽ ꓥ꓿ ꓕꓱ ꓡꓱ ꓫꓵꓽ ꓗꓪ ꓐꓰ ꓜꓻ ꓠꓬꓲ ꓢꓲ ꓣꓳ ꓔꓯ ꓐꓬ ꓡꓰ ꓠꓹ ꓟ ꓥ꓿ ꓠꓲꓽ ꓪ ꓔꓲ ꓚꓳꓽ ꓙꓰ ꓠꓬ ꓮꓽ ꓘꓶꓸ ꓕꓱ ꓡꓱ ꓙꓳˍ ꓟ ꓥꓳ ꓥ꓿ ꓖꓳ ꓟ ꓑꓶꓸ ꓓꓴ ꓠꓬꓲꓸ ꓠꓬꓲ ꓙꓲ-ꓢꓴ ꓢꓲ ꓤ ꓥ ꓣꓳ ꓦꓲ ꓘꓴꓽ ꓗꓪ ꓠꓬ ꓕꓱ ꓡꓱ ꓫꓵꓽ ꓜꓽˍ ꓟ ꓓꓳꓽˍ ꓟ ꓔꓯ ꓡꓳꓺ ꓗꓷ ꓡꓯ ꓥ꓿ ꓖꓳ ꓢꓲ ꓢꓲꓽ ꓢꓲ ꓫꓬ ꓫꓬ ꓥ ꓪꓴ-ꓢ ꓠꓲꓹ ꓒꓴˍ ꓟ ꓗꓪ ꓞꓳ ꓙꓳ ꓢꓲ ꓠꓬꓲ ꓣꓳ ꓦꓲ ꓘꓴꓽ ꓗꓪˍ ꓟꓲ ꓢꓲ ꓡꓲ ꓗꓹ ꓛꓲˍ ꓟ ꓕꓱ ꓡꓱ ꓟꓶ ꓠꓹ ꓟ ꓣꓳ ꓙꓲ-ꓢꓴ ꓢꓲ ꓤ ꓤ ꓟꓶ ꓤ ꓞꓳ ꓑ ꓤ ꓐꓴ ꓠꓬ ꓕꓱ ꓟ ꓔꓯ ꓣꓳ ꓕꓱ ꓡꓱ ꓙ ꓟꓳ ꓡꓯ ꓕꓱ ꓡꓱ ꓐꓯ ꓠꓲꓹ ꓫꓵˍ꓿ ꓖꓳ ꓕꓯ ꓕꓲ ꓐꓱ ꓟ ꓠꓲ ꓕꓱ ꓡꓱ ꓐꓯ ꓞꓳ ꓡꓯꓸ ꓐꓴ ꓔꓯ ꓥ ꓦꓲ ꓟ ꓦꓲ ꓫꓬꓹ ꓟꓲꓽ ꓬꓰ ꓢꓲ ꓮꓽ ꓘꓶꓸ ꓪꓴꓽ ꓧꓶˍ ꓕꓯ ꓥꓪ ꓔꓯˍ ꓟꓲ ꓕꓱ ꓡꓱ ꓐꓯ ꓖꓶ ꓡ ꓥ꓿ ꓛꓲ ꓒꓶꓽ ꓕꓱ ꓟ ꓠꓽ ꓠꓯ ꓞꓲꓼ ꓙꓳ꓿ ꓮ ꓕꓯ ꓟꓲꓽ ꓬꓰ ꓢꓲ ꓮꓽ ꓘꓶꓸ ꓪꓴꓽ ꓧꓶˍ ꓐꓯ ꓛꓲ ꓒꓶꓽ ꓟ ꓕꓲ ꓗꓶꓸ ꓓꓳ ꓖꓶ ꓐꓯ ꓠꓬ ꓗꓴ ꓓꓵꓽ ꓟ ꓢꓯꓽ ꓢꓯꓽ ꓔ ꓙꓳ꓿ ꓕꓱ ꓐꓯˍ ꓥ꓿ ꓪꓴꓸ ꓢꓲ ꓠꓲ ꓗꓪ ꓢ ꓬꓰ ꓢꓴ ꓔꓯ ꓮꓽ ꓘꓶꓸ ꓓꓳꓽˍ ꓐꓷ ꓥ꓿ ꓥ ꓗꓪ ꓢ ꓦꓲ ꓫꓬꓹ ꓢꓴ ꓔꓯ ꓮꓽ ꓟꓲ ꓫꓵꓻ ꓟꓲ ꓕꓯ ꓖꓳ ꓗꓪ ꓥꓪ ꓠꓴꓽ ꓔꓬ ꓖꓴ ꓗꓪ ꓟꓲ ꓛꓲ ꓒꓶꓽ ꓓꓳ ꓢꓴ ꓮꓽ ꓟꓽ ꓙꓳˍ ꓥ꓿ ꓖꓳ ꓡꓱ ꓶ ꓕꓲ ꓧꓪꓸ ꓙꓳˍ ꓕꓯ ꓛꓲ ꓒꓶꓽ ꓬꓲ ꓗ ꓟ ꓕꓲ ꓒꓵꓽ ꓙꓳˍ ꓐꓷˍ ꓮ ꓡꓲ ꓟ ꓗꓷ ꓡ ꓟꓲ ꓡꓲ ꓟꓽ ꓢꓷꓸ ꓥ꓿ ꓖꓳ ꓕꓯ ꓥꓪ ꓶ ꓕꓱ ꓡꓱ ꓐꓯ ꓖꓴ ꓥ ꓪꓽ ꓘꓴ ꓦꓲ ꓡꓰ ꓮ ꓐꓶ ꓕꓱ ꓟ ꓣꓳ ꓦ ꓡꓱ ꓢꓴ ꓕꓱ ꓗꓪ ꓞꓳ ꓘꓹ ꓣꓳ ꓞꓳ ꓘꓹ ꓠꓽ ꓦ ꓡꓱ ꓢꓴ ꓮ ꓡꓲ ꓔꓬ ꓪꓴ-ꓢ ꓟꓲꓽ ꓬꓰ ꓢꓴ ꓮ ꓡꓲ ꓔꓬ ꓛꓲ ꓒꓶꓽ ꓬꓲ ꓗ ꓕꓲ ꓫꓵꓽ ꓠꓽ ꓕꓲ ꓟ ꓡꓰ ꓙꓳ ꓡ ꓠꓹ ꓟꓽ ꓥ ꓐꓯ ꓖꓴ ꓫꓬ ꓠꓯ ꓥ꓿ ꓬꓲ ꓐꓽ ꓗꓪ ꓙꓳ ꓕꓲ ꓣꓳ ꓣꓳ ꓠꓬ ꓡꓳ ꓡ ꓠꓬ ꓕꓲ ꓕꓴꓽ ꓕꓴꓽ ꓠꓬ ꓙꓳ ꓐꓷˍ ꓙꓳ ꓡ ꓐꓷˍ ꓥꓳ꓿ ꓕꓲ ꓫꓵꓽ ꓠꓬ ꓙ ꓖꓴ ꓙ ꓐꓽ ꓞꓰꓻ ꓠꓬ ꓕꓱ ꓟ ꓐꓯ ꓟꓽ ꓠ꓿ ꓖꓳ ꓖꓶ ꓣꓳ ꓘꓹ ꓘꓴꓽ ꓗꓪ ꓕꓱ ꓟꓬ ꓕꓱ ꓟꓬ ꓙꓳ ꓡ ꓟ ꓠꓽ ꓟꓽ ꓚꓰꓼ꓿ ꓖꓶ ꓕꓱ ꓟ ꓓꓳ ꓢꓴ ꓙꓳ ꓧꓪꓽ ꓢꓲ ꓕꓱ ꓡꓱ ꓙꓳ ꓡ ꓥꓳ ꓕꓱ ꓡꓱ ꓐꓯ ꓠꓬ ꓥ꓿ ꓮ ꓕꓽ ꓕꓲ ꓐꓱ ꓟ ꓐꓯ ꓠꓬ ꓮ ꓛꓲ ꓒꓶꓽ ꓓꓳꓽˍ ꓟ ꓠꓬ ꓠꓯ ꓞꓲꓼ ꓥ ꓠꓻ ꓡꓵ ꓠꓯ ꓞꓲꓼ ꓓꓻ ꓥ ꓕꓱ ꓡꓱ ꓐꓯˍ꓿ ꓮ ꓕꓽ ꓥꓪ ꓕꓱ ꓐꓯ ꓥ ꓥꓪ ꓠꓽ ꓪꓴꓸ ꓡꓰ ꓐꓯ ꓢꓴ ꓔꓯ ꓖꓶ ꓠꓴ ꓪꓰ ꓠꓴ ꓠꓹ ꓕꓽ ꓠꓬꓲ ꓞꓲꓼ ꓠꓬ ꓕꓽ ꓖꓬ ꓟ ꓛꓲ ꓒꓶꓽ ꓟ ꓠꓬ ꓓꓳ ꓢꓲ ꓠꓬ ꓞꓲꓼ ꓓꓻ ꓐꓯ ꓠꓴ ꓠꓬ ꓞꓲꓼ ꓠꓬ ꓖꓰ ꓟꓽ ꓛꓵ ꓡꓰ ꓖꓶ ꓥ ꓪꓴꓸ ꓟ ꓓꓳ ꓢꓲ ꓠꓻ ꓫꓬꓹ ꓡꓰ ꓖꓶ ꓥꓳ ꓡꓯ꓿ ꓣꓳ ꓠꓬ ꓞꓲꓼ ꓠꓬ ꓖꓰ ꓕꓯ ꓟꓳꓻ ꓒ ꓐꓴ ꓔꓯ ꓠꓯꓹ ꓡꓰ ꓐꓯˍ ꓠꓴ ꓟ ꓔꓯ ꓣꓳ ꓔꓯ ꓫꓵꓽ ꓙ ꓠꓬꓲ ꓠꓲ ꓕꓲ ꓬꓰ ꓢꓲ ꓠꓲ ꓖꓶ ꓬꓲ ꓔ ꓐꓯ ꓠꓴ ꓛꓲ ꓒꓶꓽ ꓓꓳꓽˍ ꓥ꓾ ꓠꓴ ꓬꓰ ꓗꓳ ꓛꓲ ꓕꓲ ꓐꓱ ꓡꓰ ꓥ꓾ ꓠꓴ ꓬꓰ ꓓꓳꓽˍ ꓛꓲ ꓒꓶꓽ ꓓꓳꓽˍ ꓐꓯ꓿ ꓮ ꓕꓯ ꓛꓲ ꓒꓶꓽ ꓬꓰ ꓛꓲ ꓒꓶꓽ ꓓꓳ ꓕꓯ ꓠꓬ ꓥ ꓣꓳ ꓗꓳ ꓓꓱꓽ ꓞꓹ ꓟ ꓑꓶꓸ ꓓꓴ ꓣꓳ ꓔꓯ ꓫꓵꓽ ꓟ ꓘꓶꓸ ꓟꓴ ꓡ ꓕꓱ ꓐꓯˍ ꓥ꓿ ꓖꓳ ꓡꓱ ꓠꓬꓲ ꓛꓲ ꓒꓶꓽ ꓕꓽ ꓓꓳ ꓣꓳ ꓔꓯ ꓕꓱ ꓐꓯˍ ꓖꓶ ꓛꓲ ꓒꓶꓽ ꓐꓯ ꓟꓳꓻ ꓒ ꓪꓴꓽ ꓠꓬ ꓮꓽ ꓘꓶꓸ ꓓꓳ ꓠꓴ ꓛꓲ ꓒꓶꓽ ꓮꓽ ꓘꓶꓸ ꓓꓳ ꓐꓯ ꓥꓳ ꓡꓯ ꓐꓯ ꓠ ꓗꓹ ꓥꓳ ꓡꓯ ꓥ ꓥ꓿ ꓪꓴꓸ ꓑꓶꓸ ꓓꓴ ꓥꓪ ꓞꓳ ꓡꓱꓸꓼ ꓔꓯ ꓕꓱ ꓡꓱ ꓐꓯ ꓖꓶ ꓖꓶ ꓠꓴ ꓪꓽ ꓣꓳ ꓛꓲ ꓒꓶꓽ ꓓꓳ ꓢꓲ ꓕꓱ ꓟ ꓠꓯ ꓞꓲꓼ ꓥꓳ ꓐꓯ ꓠꓬ ꓠꓬ ꓞꓲꓼ ꓦꓲ ꓪꓴꓻ ꓓꓽ ꓖꓬ ꓕꓱ ꓟ ꓡꓰ ꓪꓴ-ꓢ ꓓꓳ ꓥ꓿ ꓮ ꓕꓯ ꓖꓶ ꓕꓱ ꓟ ꓡꓰ ꓓꓳ ꓪ ꓕꓯ ꓠꓬ ꓠꓴ ꓠꓻ ꓖꓶ ꓟꓽ ꓠ ꓡ ꓥ ꓠꓯ ꓕꓱ ꓡꓱ ꓐꓯ ꓖꓶ ꓥꓳ ꓥ꓿ ꓖꓳ ꓟ ꓑꓶꓸ ꓓꓴ ꓢꓲ ꓫꓬ ꓕꓳ ꓗꓪ ꓟꓲ ꓕꓱ ꓡꓱ ꓐꓯˍ ꓥ꓿ ꓛꓲ ꓒꓶꓽ ꓬꓲꓼ ꓢꓲ ꓐꓯ ꓡꓰ ꓢꓴ ꓙꓳˍ ꓠꓬꓲ ꓠꓴ ꓪꓽ ꓠꓬ ꓛꓲ ꓒꓶꓽ ꓬꓲꓼ ꓢꓴ ꓕꓽ ꓬꓰ ꓕꓱ ꓡꓱ ꓥ꓿ ꓣꓱꓽ ꓔꓯ ꓕꓱ ꓡꓱ ꓐꓯ ꓔ꓿ ꓖꓳ ꓟ ꓑꓶꓸ ꓓꓴ ꓠꓬꓲꓸ ꓠꓬꓲ ꓣꓳ ꓙꓲ-ꓢꓴ ꓢꓲ ꓤ ꓐꓴ ꓦꓲ ꓘꓴꓽ ꓗꓪˍ ꓟꓲ ꓕꓱ ꓡꓱ ꓫꓵꓽ ꓠꓬ ꓕꓽ ꓙꓳ ꓝꓲ ꓡꓯ꓿ ꓣꓳ ꓦꓲ ꓘꓴꓽ ꓗꓪ ꓥ ꓛꓲ ꓒꓶꓽ ꓬꓰˍ ꓟ ꓛꓲ ꓒꓶꓽ ꓓꓳꓻˍ ꓟ ꓟꓽ ꓙꓲˍ ꓟ ꓥ ꓬꓲ ꓫꓵꓹ ꓙꓰ ꓕꓱ ꓡꓱ ꓬꓰˍ ꓟ ꓗꓪ ꓠꓬ ꓣꓳ ꓕꓱ ꓡꓱ ꓜ ꓟꓴ ꓢꓲ ꓠꓬꓲ ꓣꓳ ꓞꓳ ꓙꓳ ꓓꓴ ꓬꓰ ꓡꓯ ꓐꓯ ꓠꓴ ꓟ ꓕꓱ ꓡꓱ ꓐꓯ ꓠꓲꓹ ꓫꓵˍ꓿ ꓔꓴ ꓗꓪ ꓓ-ꓠꓲ-ꓡꓲ ꓥ ꓓ-ꓠꓲ-ꓡꓲ ꓕꓳ ꓶ ꓗꓪ 1 ꓕꓱ 8 ꓝꓲꓸ ꓗꓪ ꓮ ꓠꓴ ꓕꓯ ꓓ-ꓠꓲ-ꓡꓲ ꓐꓰ ꓬꓲ ꓛꓳꓽ ꓒꓯꓹ ꓐꓴ ꓔꓯ ꓠꓬ ꓬꓴ-ꓔ ꓟꓵꓽ ꓗꓪ ꓐꓰ ꓮ ꓡꓲ ꓗꓪ ꓡꓴꓽ ꓔꓯꓹ ꓪ꓿ ꓐ-ꓐꓲ-ꓡꓶ ꓟꓵꓽ ꓗꓪ ꓡꓴꓽ ꓔꓯꓹ ꓬꓴ꓿ ꓮꓽ ꓢꓳ ꓓ-ꓠꓲ-ꓡꓲ ꓐꓴ ꓠꓬ ꓞꓳ ꓟꓳꓽ ꓥ ꓟꓽ ꓥ ꓥ ꓜꓽ ꓖꓴ ꓜꓽ ꓡꓯꓸ ꓔꓬ ꓐꓱ ꓥ꓿ ꓣꓳ ꓜꓽ ꓖꓴ ꓜꓽ ꓡꓯꓸ ꓕꓲ ꓜꓴ ꓟ ꓣꓳ ꓟꓵꓽ ꓡꓰ ꓟꓽ ꓥ ꓢꓴ ꓟꓵꓽ ꓙꓰ ꓕꓯ ꓮꓸ ꓫꓵ ꓖꓶ ꓜꓽ ꓡ ꓫꓵ ꓜꓽ ꓡꓯ ꓥ ꓮ ꓡꓲ ꓖꓶ ꓔꓬ ꓡꓯ ꓬꓲ ꓪꓽ ꓕꓱ ꓡꓱ ꓐꓯ ꓟꓽ ꓐꓯˍ ꓥ꓿ ꓮꓽ ꓢꓳ ꓓ-ꓠꓲ-ꓡꓲ ꓐꓰ ꓬꓲ ꓪꓽ ꓬꓲ ꓛꓳꓽ ꓒꓯꓹ ꓠꓬ ꓬꓲ ꓪꓽ ꓙꓲ ꓚꓱꓹ ꓗꓪ ꓬꓴ-ꓔ ꓡ ꓞꓳ ꓐꓴ ꓙꓲ ꓚꓱꓹ ꓗꓪ ꓟꓽ ꓧꓳꓽˍ ꓟ ꓥ ꓪꓴ-ꓢ ꓟꓽ ꓠꓲꓹ ꓒꓴˍ ꓟ ꓜꓽ ꓓꓴ ꓓꓳ ꓓꓴ ꓠꓬ ꓥꓪ ꓠꓴꓽ ꓔꓯ ꓕꓽ ꓖꓶ ꓜꓽ ꓡꓯ ꓕꓽ ꓓꓳ ꓝꓲ ꓡꓯ ꓕꓱ ꓡꓱ ꓐꓯˍ ꓥ꓿ ꓖꓳ ꓡꓱ ꓥ ꓟꓲ ꓜꓽ ꓓꓴ ꓗꓪꓽ ꓫꓵꓽ ꓢꓴ ꓜꓲꓽ ꓜꓴ ꓐꓯ ꓐꓯ ꓠꓬ ꓠꓴ ꓪꓽ ꓠꓬ ꓕꓱ ꓡꓱ ꓫꓵꓽ ꓥ ꓪ ꓔꓲ ꓜꓽ ꓫꓵꓽ ꓓꓳ ꓫꓵꓽ ꓕꓱ ꓟ ꓟꓽ ꓜꓽ ꓥꓳ ꓐꓯ ꓠꓴ ꓪꓽ ꓗꓳ ꓓꓱ ꓚꓱꓺ ꓬꓰ ꓠꓴ ꓪꓽ ꓗꓳ ꓓꓱ ꓢꓯꓼ ꓐ ꓡꓰ ꓕꓯ ꓠꓬ ꓥꓪ ꓠꓴꓽ ꓜꓽ ꓓꓴ ꓗꓪꓽ ꓫꓵꓽ ꓢꓴ ꓔꓯ ꓛꓬꓻ ꓖꓴ ꓓꓰ ꓡ ꓥ ꓝꓴꓲ ꓓꓰ ꓡ ꓥ ꓐꓯ ꓜꓽ ꓐꓯ ꓬꓲ ꓪꓽ ꓐꓯ ꓠꓬ ꓟꓽ ꓛꓲ ꓥꓪ ꓠꓴꓽ ꓔꓯ ꓠꓬꓲ ꓠꓬꓲ ꓫꓵꓽ ꓠꓬꓲ ꓡꓯ ꓐꓯˍ ꓢꓲ ꓠꓬꓲ ꓥ ꓫꓵꓽ ꓠꓬꓲ ꓡꓯ ꓕꓱ ꓡꓱ ꓐꓯˍ ꓥ꓿ ꓮꓸ ꓫꓵ ꓡꓰ ꓖꓶ ꓜꓽ ꓡꓯ ꓐꓯˍ ꓳ ꓒꓬꓽ ꓠꓲꓹ ꓛꓵꓼ ꓡꓰ ꓥ ꓳ ꓒꓬꓽ ꓠꓲꓹ ꓛꓵꓼ ꓡꓰ ꓖꓶ ꓜꓽ ꓡꓯ ꓕꓱ ꓐꓯ ꓗꓸ ꓠꓲꓹ ꓔꓯ ꓡꓯꓽ ꓘꓳ ꓠꓬꓲ ꓕꓽ ꓮꓽ ꓟ ꓧꓪ ꓡꓰ ꓪ꓿ ꓓ-ꓠꓲ-ꓡꓲ ꓐꓴ ꓧꓪ ꓡꓰꓳ ꓐꓱ ꓡꓯ ꓥ ꓥ꓿ ꓮꓽ ꓢꓳ ꓑ ꓐꓯ ꓥ ꓓ-ꓠꓲ-ꓡꓲ ꓐꓴ ꓧꓪ ꓡꓰꓳ ꓕꓱ ꓡꓱ ꓐꓯˍ ꓥ꓿ ꓖꓳ ꓟ ꓑꓶꓸ ꓓꓴ ꓠꓬꓲꓸ ꓠꓬꓲ ꓛꓲ ꓒꓶꓽ ꓓꓳꓻˍ ꓟ ꓑꓶꓸ ꓓꓴ ꓣꓳ ꓠꓻ ꓓꓴ ꓓꓻ ꓡꓰˍ ꓟ ꓟꓽ ꓥ꓿ ꓛꓲ ꓒꓶꓽ ꓓꓳꓻˍ ꓟ ꓑꓶꓸ ꓓꓴ ꓣꓳ ꓗꓳ ꓓꓱ ꓢꓯꓼ ꓙꓳ ꓡ ꓟ ꓟꓽ ꓥ ꓥ꓿ ꓠꓬꓲꓸ ꓠꓬꓲ ꓣꓳ ꓛꓲ ꓒꓶꓽ ꓓꓳꓻˍ ꓟ ꓑꓶꓸ ꓓꓴ ꓣꓳ ꓦꓲ ꓘꓴꓽ ꓗꓪ ꓐꓬ ꓡꓰ ꓓꓴ ꓢꓰꓼ ꓡꓯꓽ ꓘꓳ ꓓꓴ ꓬꓲ ꓚꓱꓽ ꓢꓲ ꓕꓱ ꓡꓱ ꓓꓳ ꓡ꓿ ꓠꓬꓲꓸ ꓠꓬꓲ ꓕꓱ ꓕꓲ ꓙꓵꓽ ꓥꓳ ꓥ꓿ ꓠꓬꓲꓸ ꓠꓬꓲ ꓣꓳ ꓕꓱ ꓗꓪ ꓜꓲꓼ ꓔꓬ ꓥ ꓣꓳ ꓕꓱ ꓟꓬ ꓛꓲ ꓕꓱ ꓡꓱ ꓜꓲꓼ ꓛꓲ ꓡ ꓟ ꓟꓲ ꓪꓴ-ꓢ ꓔꓯ ꓫꓸ ꓟꓳ꓿ ꓠꓬꓲꓸ ꓠꓬꓲ ꓖꓳ ꓟ ꓑꓶꓸ ꓓꓴ ꓠꓬꓲꓸ ꓠꓬꓲ ꓣꓳ ꓘꓴ ꓜꓲ ꓞꓳ ꓗꓪ ꓕꓲ ꓟ ꓡꓰ ꓕꓲ ꓟ ꓗꓪ ꓕꓱ ꓕꓲ ꓙꓵꓽ ꓗꓪ ꓢꓳ ꓜꓲꓼ ꓓꓴ ꓕꓱ ꓡꓱ ꓬꓰˍ ꓟ ꓥ ꓮꓽ ꓘꓶꓸ ꓙꓲˍ ꓟ ꓥꓳ꓿ ꓕꓯ ꓟꓵꓽ ꓗꓪ ꓞꓳ ꓤ ꓮꓽ ꓘꓶꓸ ꓫꓵˍ ꓟ ꓮ ꓡꓲ ꓕꓲ ꓙꓵꓽ ꓥ꓿ ꓕꓱ ꓕꓲ ꓙꓵꓽ ꓟ ꓥꓳ ꓥ꓿ ꓟꓲ ꓟꓬ ꓠꓬꓲ ꓣꓳ ꓫꓵꓻ ꓟꓽ ꓢꓷ꓾ ꓮꓽ ꓟꓬ ꓠꓬꓲ ꓣꓳ ꓫꓵꓻ ꓗꓷ ꓟꓽ ꓢꓷ꓾ ꓮꓸ ꓫꓵ ꓑꓶꓸ ꓓꓴ ꓥ꓿ ꓖꓶ ꓛꓲ ꓒꓶꓽ ꓟ ꓓꓳ ꓟꓳꓻ ꓓꓳ ꓟ ꓫꓵꓸ ꓥ꓾ ꓕꓲ ꓡꓳꓼ ꓕꓲ ꓡꓳꓼ ꓗꓪ ꓫꓵꓸ ꓗꓷ ꓩꓴ ꓮꓽ ꓙꓵ ꓫꓵ ꓥ꓿ ꓥ ꓕꓱ ꓟ ꓕꓱ ꓟ ꓟ ꓥ ꓕꓱ ꓟ ꓓꓳ ꓦ ꓟ ꓑꓶꓸ ꓓꓴ ꓧꓪꓸ ꓛꓲ ꓧꓪꓸ ꓟ ꓛꓲ ꓕꓱ ꓡꓱ ꓗꓷ ꓡꓰ ꓟ ꓥꓳ ꓓꓯ ꓥ꓿ ꓮ ꓟꓲ ꓔꓯ ꓕꓱ ꓗꓪ ꓪꓴ ꓬꓲ-ꓡꓲ-ꓬ ꓥꓪ ꓠꓴ ꓠꓬꓲ ꓑꓸ ꓡ ꓖꓪ ꓖꓬ ꓕꓱ ꓣꓳ ꓠꓬ ꓡ ꓕꓯ ꓩꓴ ꓡꓳ ꓥ꓿ ꓥꓪ ꓠꓴ ꓕꓱ ꓡꓱ ꓥ ꓠꓴ ꓖꓬ ꓟ ꓗꓪ ꓖꓪ ꓗꓷ ꓢ ꓕꓲ ꓣꓳ ꓟ ꓤ ꓠꓬꓲ ꓠꓬꓲ ꓖꓬ ꓪꓴ ꓫꓵ ꓥꓪ ꓠꓴ ꓔꓯ ꓔ ꓠꓹ ꓬꓲ ꓡ ꓐꓷ ꓥ꓿ ꓮꓸ ꓫꓵ ꓑꓶꓸ ꓓꓴ ꓕꓲ ꓗꓹ ꓬꓲ ꓜꓽ ꓦ ꓥꓳ ꓓꓯ ꓥ ꓓꓳ ꓦ ꓐꓯ ꓟꓯꓻ ꓟꓯꓻ ꓟ ꓟꓯꓻ ꓫꓵ ꓚꓬꓴ ꓬꓲ ꓚꓱꓹ ꓔꓯ ꓶꓻ ꓬꓲ ꓟꓽ ꓢꓷ ꓥ꓿ ꓠꓬꓲꓸ ꓠꓬꓲ ꓕꓱ ꓟ ꓑꓶꓸ ꓓꓴ ꓥ ꓡꓳꓼ ꓕꓯ ꓫꓵ ꓢꓴ ꓟꓳ ꓓꓳ ꓢꓯꓼ ꓗꓴ ꓫꓵ ꓕꓯ ꓫꓵ ꓢꓴ ꓥ ꓐꓯ ꓖꓴ ꓟꓽ ꓓ ꓕꓱ ꓟ ꓮꓸ ꓫꓵ ꓑꓶꓸ ꓓꓴ ꓥ꓿ ꓚꓲ ꓒꓶꓽ ꓗꓪ ꓚꓬꓴ ꓥꓳ ꓓꓯ ꓥ꓿ ꓚꓲ ꓒꓶꓽ ꓗꓪ ꓚꓬꓴ ꓙꓲ ꓖꓴ ꓟꓶ ꓐꓯ ꓠꓽ ꓥ ꓕꓱ ꓡꓱ ꓫꓵꓻ ꓠ ꓖꓶ ꓟꓽ ꓥ ꓐꓯ ꓫꓬ ꓠꓯ ꓥ꓿ ꓖꓳ ꓡꓱ ꓠꓬꓲ ꓠꓬꓲꓸ ꓠꓬꓲ ꓔꓯ ꓗꓪ ꓥꓳꓽ ꓙꓱ ꓕꓳ ꓶ ꓥ 23 ꓕꓱ 20 ꓝꓲꓸ ꓗꓪ ꓟꓲ ꓥ ꓚꓲ ꓒꓶꓽ ꓓꓳ ꓢꓴ ꓐꓰ ꓛꓳꓽ ꓒꓯꓹ ꓕꓽ ꓬꓰ ꓕꓱ ꓡꓱ ꓐꓯ ꓥ꓿ ꓚꓲ ꓒꓶꓽ ꓓꓳ ꓢꓴ ꓐꓰ ꓛꓳꓽ ꓒꓯꓹ ꓕꓽ ꓬꓰ ꓧꓪꓽ ꓜꓽ ꓠꓲꓹ ꓦꓯꓸ ꓢꓴ ꓐꓰ ꓛꓳꓽ ꓒꓯꓹ ꓕꓽ ꓬꓰ ꓕꓱ ꓡꓱ ꓐꓯ ꓥꓳꓽ ꓙꓱ ꓕꓳ ꓶ ꓗꓪ ꓣꓳ ꓔꓯ ꓟꓬ ꓟꓸ ꓔ ꓥ꓿ ꓚꓲ ꓒꓶꓽ ꓠꓬ ꓬꓲ ꓪꓴꓸ ꓠꓬ ꓓꓳ ꓙꓲꓽ ꓓꓳ ꓟꓬꓽ ꓟ ꓡꓰ ꓐꓰ ꓗꓹ ꓟꓲ ꓢ ꓖꓶ ꓠꓬ ꓠꓴ ꓠꓬ ꓣꓳ ꓔꓯ ꓥ ꓖꓶ ꓫꓬꓼ ꓡꓰ ꓗꓷ ꓡꓰ ꓝꓲ ꓥ ꓕꓱ ꓡꓱ ꓐꓯ ꓥ꓿ ꓖꓳ ꓟ ꓑꓶꓸ ꓓꓴ ꓠꓬꓲꓸ ꓠꓬꓲ ꓖ-ꓡ-ꓕꓲ-ꓬ ꓕꓳ ꓶ 5 ꓕꓱ 21 ꓝꓲꓸ ꓗꓪ ꓟꓬ ꓠꓯꓹ ꓟ ꓞꓳ ꓤ ꓢꓰꓼ ꓟ ꓙꓲ ꓒꓶꓽ ꓬꓰ ꓟ ꓬꓲ ꓚꓱꓹ ꓟꓽ ꓚ ꓟ ꓕꓱ ꓟꓬ ꓫꓵꓽ ꓥ ꓡꓳ꓿ ꓕꓱ ꓟꓬ ꓕꓱ ꓟ ꓠꓬ ꓥꓪ ꓡꓰ ꓠꓴ ꓪꓽ ꓔꓯ ꓧꓶꓸ ꓕꓯ ꓐꓳ ꓖꓶ ꓗꓷ ꓟ ꓡꓰ ꓐꓰ ꓮ ꓟꓶ ꓮꓽ ꓟꓲ ꓝꓮꓲ ꓐꓳ ꓖꓶ ꓠꓬꓲ ꓕꓱ ꓡꓱ ꓫꓵꓽ ꓬꓰ ꓢꓴ ꓠꓬ ꓪꓴ-ꓢ ꓗꓴꓷꓼ ꓗꓪ ꓓꓵꓽ ꓡꓰ ꓟꓽ ꓓ꓾ ꓓꓵꓽ ꓡꓰ ꓟꓽ ꓟꓶ꓾ ꓓꓵꓽ ꓡꓰ ꓟꓽ ꓓ ꓕꓲ ꓡꓰ ꓥꓳ ꓥ꓿ ꓚꓲ ꓒꓶꓽ ꓬꓰ ꓢꓴ ꓔꓯ ꓟꓲ ꓕꓱ ꓡꓱ ꓐꓯ ꓔ ꓟ ꓥꓳ ꓥ꓿ ꓖꓳ ꓟ ꓑꓶꓸ ꓓꓴ ꓠꓲꓹ ꓠꓵ ꓟ ꓬꓲꓼ ꓤ ꓠꓬꓲ ꓤ ꓮꓽ ꓐ ꓟ ꓐꓴ ꓥ꓿ ꓠꓬꓲꓸ ꓠꓬꓲ ꓣꓳ ꓦꓲ ꓘꓴꓽ ꓗꓪ ꓠꓬ ꓥ ꓣꓳ ꓕꓱ ꓟ ꓔꓯ ꓮꓽ ꓘꓶꓸ ꓙ ꓟꓳ ꓢꓲ ꓠꓬꓲ ꓗꓳꓸ ꓡ ꓟ ꓗꓪ ꓣꓳ ꓕꓱ ꓡꓱ ꓥ ꓟꓽ ꓙ ꓟꓳ ꓟꓲ ꓠꓬꓲꓸ ꓠꓬꓲ ꓗꓪ ꓐꓰ ꓙ ꓟꓳ ꓡꓯ ꓠꓲꓹ ꓟ ꓡꓶꓸ ꓡꓯ ꓤ ꓟ ꓓꓳꓽ ꓟ ꓔꓯ ꓣꓳ ꓥ ꓙ ꓟꓳ ꓢꓲ ꓠꓬꓲ ꓣꓳ ꓦꓲ ꓘꓴꓽ ꓗꓪ ꓥ ꓡꓳꓸ ꓐꓲꓽ ꓟ ꓦꓲ ꓘꓴꓽ ꓪꓴ-ꓢ ꓬꓲ ꓢꓲ ꓡꓲ ꓟ ꓙꓳ ꓟ ꓦꓲ ꓘꓴꓽ ꓒꓬꓱꓼ ꓡ ꓠꓹ ꓟ ꓠꓬ ꓤ ꓟ ꓓꓳꓽ ꓟ ꓔꓯ ꓖꓶ ꓣꓳ ꓕꓱ ꓡꓱ ꓙ ꓟꓳ ꓢꓲ ꓞꓳ ꓙꓳ ꓡꓯ ꓐꓯ ꓠꓴ ꓟ ꓕꓱ ꓡꓱ ꓪꓴꓸ ꓠꓲꓹ ꓫꓵˍ ꓥ꓿ ꓝꓮꓲ ꓕꓲ ꓟ ꓠꓬ ꓥ ꓬꓲ-ꓩꓴ-ꓢꓳ ꓕꓳ ꓶ 4 ꓕꓱ 30 ꓠꓬꓲ ꓠꓴ ꓪꓽ ꓠꓬ ꓕꓲ ꓣꓳ ꓛꓳꓽ ꓕꓲ ꓣꓳ ꓙꓽ ꓗꓳ ꓡꓯꓽ ꓘꓳ ꓢꓲ ꓠꓴꓽˍ ꓟ ꓠꓲꓹ ꓟ ꓙꓳ ꓢꓲ ꓠꓬꓲ ꓙꓲ-ꓢꓴ ꓠꓯꓸꓼ ꓗꓪ ꓪꓴ-ꓢ ꓡꓰ ꓠꓴ ꓪꓽ ꓔꓯ ꓖꓼ ꓖꓶ ꓗꓷ ꓟ ꓡꓰ ꓐꓰ ꓠꓴ ꓪꓽˍ ꓟꓲ ꓖꓼ ꓖꓶ ꓡꓯꓽ ꓘꓳ꓿ ꓮ ꓕꓽ ꓠꓬꓲꓸ ꓠꓬꓲ ꓣꓳ ꓙꓲ-ꓢꓴ ꓢꓲ ꓤ ꓐꓴ ꓦꓲ ꓘꓴꓽ ꓗꓪ ꓙꓳ ꓠ ꓗꓹ ꓟ ꓥ꓾ ꓛꓳꓼ ꓫꓵꓽ ꓕꓲ ꓫꓵꓽ ꓥꓳ ꓐꓯ ꓠꓬ ꓖꓼ ꓖꓶ ꓡꓯꓽ ꓘꓳˍ ꓟ ꓥ꓿ ꓠꓵꓻ ꓠꓲꓹ ꓗꓪ ꓐꓰ ꓮ ꓕꓯꓽ ꓟꓲ ꓖꓼ ꓖꓶ ꓡꓯꓽ ꓘꓳˍ ꓟ ꓙꓳ ꓠ ꓗꓹ ꓥ꓿ ꓮꓽ ꓢꓳ ꓕꓯ ꓦꓲ ꓘꓴꓽ ꓗꓪ ꓗꓪ ꓡꓯꓽ ꓘꓳˍ ꓟ ꓐꓲꓽ ꓡꓯꓽ ꓘꓳˍ ꓟ ꓥ꓾ ꓧꓹ ꓡꓯꓽ ꓘꓳˍ ꓟ ꓕꓱ ꓟ ꓮꓽ ꓢꓳ ꓐꓹ ꓜꓽˍ ꓟ ꓓꓳꓽˍ ꓟ ꓑꓶꓸ ꓓꓴ ꓥꓳ꓿ ꓝꓮꓲ ꓕꓲ ꓫꓵꓽ ꓠꓬ ꓟꓽ ꓖꓼ ꓖꓶˍ ꓟ ꓑꓶꓸ ꓓꓴ ꓥꓳ ꓥ꓿ ꓖꓼ ꓖꓶ ꓠꓲꓹ ꓟꓽ ꓙꓳˍ ꓟ ꓟꓽ ꓖꓼ ꓖꓶˍ ꓟ ꓑꓶꓸ ꓓꓴ ꓥꓳ ꓥ꓿ ꓖꓳ ꓡꓱ ꓠꓬꓲ ꓮꓽ ꓢꓳ ꓕꓯ ꓕꓱ ꓗꓪ ꓬꓲ-ꓩꓴ-ꓢꓳ ꓕꓳ ꓗꓪ ꓐꓯ ꓠꓬ ꓪꓴ-ꓢ ꓣꓳ ꓔꓯ ꓠꓲꓹ ꓠꓵˍ ꓟ ꓥ꓿ ꓪꓴ-ꓢ ꓣꓳ ꓔꓯ ꓠꓲꓹ ꓠꓵˍ ꓟ ꓕꓱ ꓟ ꓠꓬ ꓣꓳ ꓠꓹ ꓫꓵꓽ ꓪꓴ-ꓢ ꓔꓯ ꓫꓵꓽ ꓡꓰ ꓟꓽ ꓐꓵ ꓔꓬ ꓥ꓿ ꓣꓳ ꓠꓲ ꓙꓲˍ ꓟ ꓫꓵꓽ ꓡꓰ ꓟꓽ ꓬꓰ ꓔꓬ꓿ ꓖꓳ ꓡꓱ ꓟꓲ ꓪꓴ-ꓢ ꓣꓳ ꓔꓯ ꓠꓲꓹ ꓠꓵ ꓢꓲ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙ ꓗꓪ ꓛꓲ ꓣꓳ ꓝꓴꓲ ꓔꓯ ꓬꓲ ꓠꓲ ꓖꓼ ꓖꓶ ꓗꓷꓳ꓿ ꓣꓳ ꓔꓯ ꓣꓳ ꓛꓬꓻ ꓖꓴ ꓔꓯ ꓬꓲ ꓠꓲ ꓖꓼ ꓖꓶ ꓗꓷꓳ꓿ ꓕꓱ ꓟ ꓫꓵꓽ ꓑꓶꓸ ꓓꓴ ꓥ꓿ ꓣꓳ ꓔꓯ ꓠꓲꓹ ꓠꓵˍ ꓟ ꓑꓶꓸ ꓓꓴ ꓥꓳ ꓥ꓿ ꓣꓳ ꓔꓯ ꓠꓲꓹ ꓠꓵˍ ꓟ ꓑꓶꓸ ꓓꓴ ꓣꓳ ꓛꓬꓻ ꓖꓴ ꓖꓼ ꓖꓶ ꓡ ꓣꓳ ꓔꓯ ꓕꓱ ꓡꓱ ꓚꓱꓹ ꓙ ꓡ ꓟ ꓥꓳ꓿ ꓖꓳ ꓟ ꓑꓶꓸ ꓓꓴ ꓠꓬꓲꓸ ꓠꓬꓲ ꓣꓳ ꓦꓲ ꓘꓴꓽ ꓗꓪˍ ꓟꓲ ꓮ ꓕꓯˍ ꓟꓲ ꓖꓼ ꓖꓶ ꓡꓯꓽ ꓘꓳ ꓠ ꓗꓹ ꓟ ꓙꓳ ꓠ ꓗꓹ ꓥ꓿ ꓟ-ꓕꓲ-ꓕꓳ 6 ꓕꓱ ꓗꓪ ꓕꓱ ꓡꓱ ꓐꓯˍ ꓥ꓿ ꓟ-ꓕꓲ-ꓕꓳ 6 ꓕꓱ 14 ꓝꓲꓸ ꓗꓪ ꓠꓴ ꓪꓽ ꓵ ꓠꓬꓲ ꓬꓰ-ꓢꓴ ꓡꓰ ꓢꓴ ꓛꓰ ꓗꓷ ꓟ ꓔꓯ ꓠꓴ ꓟꓽ ꓖꓶ ꓟꓽ ꓖꓼ ꓖꓶˍ ꓥꓳ ꓐꓯ ꓠꓬ ꓠꓴ ꓛꓰ ꓗꓷ ꓟ ꓔꓯˍ ꓟꓲ ꓟꓽ ꓖꓼ ꓖꓶ ꓡ ꓕꓱ ꓡꓱ ꓐꓯˍ ꓥ꓿ ꓥꓪ ꓟꓽ ꓑꓶꓸ ꓓꓴ ꓕꓲ ꓦꓲ ꓡ ꓞꓳ ꓮꓽ ꓧꓪꓹ ꓠꓬ ꓮꓽ ꓘꓶꓸ ꓖꓼ ꓖꓶ ꓡꓯꓽ ꓘꓳ ꓠ ꓗꓹ ꓐꓷˍ ꓥ꓿ ꓮꓸ ꓫꓵ ꓑꓶꓸ ꓓꓴ ꓠꓬ ꓡ ꓞꓳ ꓠꓬ ꓐꓲ ꓜꓲꓼ ꓢꓴ ꓟꓽ ꓙꓳˍ ꓥ꓿ ꓠꓬꓲꓸ ꓠꓬꓲ ꓮ ꓡꓲ ꓫꓵꓽ ꓞꓳ ꓤ ꓟꓲ ꓖꓳ ꓡꓱ ꓔꓲ ꓠꓲꓹ ꓟ ꓩꓴˍ ꓟ ꓖꓳ ꓡꓱ ꓔꓲ ꓞꓳ ꓡꓰˍ ꓟ ꓥꓳꓽ ꓡꓰˍ ꓟ ꓙꓳˍ꓿ ꓠꓴ ꓪꓽˍ ꓟꓲ ꓙꓳˍ ꓐꓷˍ ꓥꓳ꓾ ꓥꓪˍ ꓟꓲ ꓙꓳˍ ꓥꓳ꓿ ꓖꓳ ꓡꓱ ꓥ ꓟꓲ ꓣꓳ ꓔꓲ ꓦꓲ ꓘꓴꓽ ꓗꓪ ꓠꓽ ꓠꓲ ꓥ ꓕꓱ ꓡꓱ ꓖꓼ ꓖꓶ ꓡꓯꓽ ꓘꓳˍ ꓟ ꓟꓽ ꓙꓳ ꓥꓳ ꓐꓯ ꓠꓬ ꓕꓲ ꓑꓹ ꓔꓲ ꓥꓳ ꓥ꓿ ꓮ ꓡꓲ ꓖꓶ ꓟꓽ ꓕꓶꓻ ꓥ꓿ ꓖꓳ ꓟ ꓑꓶꓸ ꓓꓴ ꓮ ꓕꓯˍ ꓟꓲ ꓣꓳ ꓦꓲ ꓘꓴꓽ ꓗꓪ ꓠꓬ ꓖꓼ ꓖꓶ ꓡꓯꓽ ꓘꓳˍ ꓟ ꓠꓵꓻ ꓠꓲꓹ ꓕꓱ ꓟ ꓙꓳ ꓠ ꓗꓹ ꓐꓷ ꓕꓱ ꓡꓱ ꓐꓯ ꓠꓲꓹ ꓫꓵˍ꓿ ꓟ-ꓕꓲ-ꓕꓳ 18 ꓕꓱ 21꓾ 22 ꓝꓲꓸ ꓗꓪ ꓥ ꓕꓲ ꓧꓪꓹ ꓙꓳˍ ꓕꓯ ꓒꓲ-ꓕꓱ ꓠꓲ ꓬꓰ-ꓢꓴ ꓔꓯ ꓠ ꓠꓬꓲˍ ꓥ꓿ ꓮ ꓢꓲ ꓒꓽꓳ꓾ ꓥꓪ ꓠꓴꓽ ꓔꓯ ꓕꓲ ꓠꓬꓲ ꓗꓪ ꓥꓪ ꓠꓴꓽ ꓔꓯ ꓛꓰꓻ ꓡ ꓢꓴ ꓔꓯ ꓮ ꓠꓬꓲ ꓧꓪꓸ ꓖꓼ ꓖꓶ ꓠꓯꓹ ꓡ ꓕꓱ ꓡꓱ ꓐꓯˍ ꓥ꓿ ꓬꓰ-ꓢꓴ ꓠꓲ ꓒꓲ-ꓕꓱ ꓠꓲ ꓐꓯ ꓠꓬ ꓫꓵꓽ ꓧꓪꓸ ꓚꓲ ꓖꓼ ꓖꓶ ꓠꓬ ꓓꓻ ꓥꓳ ꓐ ꓕꓱ ꓡꓱ ꓐꓯ꓿ ꓬꓰ-ꓢꓴ ꓠꓲ ꓐꓯ ꓠꓬ ꓫꓵꓽ ꓧꓪꓸ ꓫꓵꓽ ꓧꓪꓸ ꓟ ꓠꓬꓲ ꓧꓪꓸ ꓖꓼ ꓖꓶ ꓐꓯˍ꓾ 70 ꓧꓪ ꓐꓯ ꓠꓲꓹ ꓫꓵˍ ꓠꓬ ꓬꓲ ꓑꓶꓸ ꓟꓽ ꓞꓷꓹ ꓕꓱ ꓡꓱ ꓖꓼ ꓖꓶ ꓡꓯꓽ ꓘꓳ ꓕꓱ ꓡꓱ ꓐꓯˍ ꓥ꓿ ꓕꓱ ꓡꓱ ꓐꓯ ꓟ ꓥꓳ꓿ ꓖꓳ ꓟ ꓑꓶꓸ ꓓꓴ ꓠꓬꓲꓸ ꓠꓬꓲ ꓣꓳꓽˍ ꓟꓲ ꓕꓱ ꓡꓱ ꓖꓼ ꓖꓶ ꓡꓯꓽ ꓘꓳˍ ꓟ ꓙꓳ ꓕꓯ ꓢꓲ ꓠꓬꓲ ꓣꓳꓽ ꓦꓲ ꓘꓴꓽ ꓗꓪ ꓕꓶꓻ ꓡꓰ ꓠ ꓗꓹ ꓐꓷˍ ꓥ꓿ ꓪꓴ-ꓢ ꓣꓳꓽ ꓔꓯ ꓠꓲꓹ ꓠꓵˍ ꓟ ꓠꓵꓻ ꓠꓲꓹ ꓕꓱ ꓟ ꓠꓬ ꓮꓽ ꓖꓹ ꓒꓯꓽ ꓠꓵꓻ ꓠꓲꓹ ꓗꓪ ꓐꓰ ꓣꓳꓽ ꓔꓯ ꓠꓲꓹ ꓠꓵˍ ꓥ ꓕꓱ ꓡꓱ ꓐꓯˍ ꓥ꓿ ꓪꓴꓸ ꓕꓽ ꓠꓵꓻ ꓠꓲꓹ ꓕꓱ ꓟ ꓔꓯ ꓠꓬ ꓣꓳꓽ ꓔꓯ ꓥ ꓮ ꓕꓯ ꓕꓯ ꓟꓸ ꓒ ꓐꓴ ꓡꓰ ꓟꓸ ꓟꓲ ꓚ ꓢꓲ ꓣꓳꓽ ꓔꓯ ꓟꓸ ꓖꓶ ꓡ꓿ ꓠꓵꓻ ꓠꓲꓹ ꓟ ꓠꓬ ꓢ ꓡꓲ ꓫꓵꓽ ꓡꓲ ꓫꓵꓽ ꓛꓲ ꓕꓱ ꓡꓱ ꓙꓳˍ ꓐꓷˍ ꓥ꓿ ꓐꓹ ꓐ ꓟꓹ ꓟ ꓠꓵꓻ ꓠꓲꓹ꓾ ꓐꓹ ꓐ ꓟꓹ ꓟ ꓠꓲꓹ ꓠꓵˍ ꓟ ꓠꓬ ꓣꓳꓽ ꓔꓯ ꓣꓳꓽ ꓬꓲ ꓠꓲ ꓣꓳꓽ ꓔꓯ ꓦꓵꓻ ꓔ ꓟ ꓑꓶꓸ ꓓꓴ ꓣꓳꓽ ꓠꓲꓹ ꓥ ꓣꓳꓽ ꓔꓯ ꓠꓲꓹ ꓠꓵˍ꓿ ꓣꓳꓽˍ ꓟꓲ ꓮꓽ ꓐ ꓡꓰ ꓮ ꓟ ꓠꓲ ꓦꓵꓻ ꓔ ꓟ ꓑꓶꓸ ꓓꓴ ꓬꓲ ꓔꓯ ꓠꓲꓹ ꓠꓵˍ꓿ ꓐꓹ ꓐ ꓟꓹ ꓟ ꓠꓵꓻ ꓠꓲꓹ ꓠꓬ ꓦꓲ ꓢꓲ ꓒꓽ ꓦꓲ ꓢꓲ ꓟ ꓠꓵꓻ ꓠꓲꓹ ꓥꓶ ꓕꓱ ꓡꓱ ꓥꓳ ꓥ꓿ ꓬꓲ ꓠꓲ ꓥꓪ ꓔꓯ ꓠꓲꓹ ꓠꓵˍ꓾ ꓥꓪ ꓖꓶ ꓬꓲ ꓔꓯ ꓠꓲꓹ ꓠꓵˍ ꓥ꓿ ꓠꓵꓻ ꓠꓲꓹ ꓕꓱ ꓟ ꓕꓱ ꓡꓱ ꓫꓵꓽ ꓕꓲ ꓫꓵꓽ ꓥ ꓐꓷ ꓥ꓿ ꓚꓳ ꓒꓯꓹ ꓛꓳ ꓤ ꓠꓲꓹ ꓠꓵ ꓠꓵꓻ ꓠꓲꓹ꓾ ꓚꓳ ꓒꓯꓹ ꓛꓳ ꓤ ꓠꓵꓻ ꓠꓲꓹ ꓠꓬ ꓠꓴ ꓠꓲ ꓥꓪ ꓔꓯ ꓙꓲˍ ꓟ ꓬꓰ ꓖꓶ ꓡ꓾ ꓥꓪ ꓖꓶ ꓠꓴ ꓔꓯ ꓙꓲˍ ꓟ ꓬꓰ ꓖꓶ ꓡ ꓥ꓿ ꓠꓴ ꓠꓲ ꓥꓪ ꓔꓯ ꓖꓶ ꓜꓽ ꓡ꓾ ꓥꓪ ꓖꓶ ꓠꓴ ꓔꓯ ꓖꓶ ꓜꓽ ꓡ꓾ ꓖꓶ ꓜꓽ ꓓꓴ ꓥꓳ ꓥ꓿ ꓠꓴ ꓠꓲ ꓥꓪ ꓔꓯ ꓟꓽ ꓙꓲˍ ꓟ ꓬꓰ꓾ ꓥꓪ ꓖꓶ ꓠꓴ ꓔꓯ ꓟꓽ ꓙꓲˍ ꓟ ꓕꓱ ꓡꓱ ꓬꓰ ꓖꓶ꓾ ꓬꓰ ꓖꓶ ꓥ꓿ ꓕꓱ ꓡꓱ ꓚꓱꓹ ꓡꓯꓽ ꓘꓳˍ ꓟ ꓥ꓿ ꓕꓱ ꓡꓱ ꓫꓵꓽ ꓠꓵꓻ ꓠꓲꓹ ꓐꓷ꓿ ꓖꓳ ꓖꓶ ꓪꓴ-ꓢ ꓠꓵꓻ ꓠꓲꓹ ꓕꓱ ꓟ ꓠꓬ ꓕꓱ ꓡꓱ ꓟꓽ ꓥ ꓐꓷ ꓥ꓿ ꓪꓴ-ꓢ ꓠꓵ ꓠꓲꓹ ꓠꓬ ꓣꓳ ꓚ ꓚꓪ ꓫꓵꓽ ꓟꓶ ꓠꓹ ꓟ ꓡꓰ ꓬꓲ ꓟꓽ ꓥꓳ ꓡꓳꓸ ꓔ ꓥ꓿ ꓣꓳ ꓚ ꓚꓪ ꓫꓵꓽ ꓪ ꓠꓹ ꓟ ꓡꓰ ꓬꓲ ꓟꓽ ꓙꓳ꓿ ꓖꓳ ꓡꓱ ꓥ ꓟꓬ ꓢꓴ ꓢꓲ ꓒꓽ ꓬꓰ-ꓢꓴ ꓔꓯ ꓥ ꓓꓵꓽ ꓙ ꓠꓬꓲ ꓢꓲ ꓒꓽ ꓬꓰ-ꓢꓴ ꓣꓳ ꓐꓱ ꓶ ꓥ ꓫꓸ ꓙꓵ ꓜꓲꓽ ꓗꓷ ꓟ ꓠꓬ ꓣꓳ ꓚ ꓚꓳ ꓠꓽ ꓬꓲ ꓠꓹ ꓫꓵꓽ ꓟꓶ ꓓꓴ ꓡꓰ ꓟꓽ ꓥ ꓪ ꓫꓵꓽ ꓥ꓿ ꓬꓲ ꓕꓱ ꓡꓱ ꓟꓽ ꓬꓰ ꓟꓲ ꓓꓻ ꓪ ꓥ꓿ ꓪꓴꓸ ꓡꓰ ꓥ ꓟꓲ ꓣꓳ ꓔꓯ ꓠꓲꓹ ꓠꓵ ꓟ ꓕꓱ ꓘꓶꓸ ꓛꓲ ꓥꓳ ꓐꓯ ꓥ꓿ ꓠꓬꓲꓸ ꓠꓬꓲ ꓣꓳ ꓕꓱ ꓗꓪ ꓜꓲꓼ ꓔꓬ ꓕꓱ ꓠꓬꓲꓸ ꓠꓬꓲ ꓣꓳ ꓕꓱ ꓗꓪ ꓕꓱ ꓜꓲꓼ ꓔꓬ ꓕꓯ ꓕꓱ ꓗꓪ ꓒ ꓡꓳ ꓗꓷ ꓗꓷ ꓔ ꓥ꓿ ꓣꓳ ꓕꓱ ꓡꓱ ꓥ ꓣꓳ ꓔꓯ ꓟꓲ ꓦꓲ ꓢꓯꓼ ꓖꓶ ꓕꓱ ꓡꓱ ꓒꓲꓽ ꓖꓶ ꓔꓬ ꓥꓳ꓿ ꓖꓳ ꓖꓶ ꓠꓬꓲꓸ ꓠꓬꓲ ꓕꓱ ꓗꓪ ꓔꓬ ꓢꓴ ꓮꓽ ꓘꓶꓸ ꓞꓹ ꓥꓳ ꓥ꓿ ꓥꓳ ꓡꓰ ꓕꓱ ꓔꓬ ꓚꓲ ꓬꓰ ꓡꓰ ꓖꓽ ꓖꓽ ꓥ ꓕꓲ ꓐꓱ ꓕꓲ ꓖꓳ ꓖꓶ ꓣꓳ ꓕꓱ ꓟ ꓕꓱ ꓫꓸ ꓕꓱ ꓟ ꓠꓬ ꓫꓸ ꓙꓵ ꓟ ꓥ ꓟꓽ ꓥ ꓥ꓿ ꓣꓳ ꓫꓸ ꓙꓵ ꓟ ꓕꓱ ꓟ ꓔꓯ ꓬꓰ-ꓢꓴ ꓣꓳ ꓐꓱ ꓶ ꓡꓰ ꓐꓳ ꓔꓶꓸ ꓓꓴ ꓗꓪ ꓕꓯ ꓗꓶꓸ ꓔꓶꓸ ꓗꓷ ꓟ ꓠꓬ ꓥ ꓟꓶ ꓞꓹ ꓟꓶ ꓡ ꓥꓳ ꓥ꓿ ꓥꓳ ꓡꓰ ꓮ ꓠꓬꓲ ꓞꓹ ꓮ ꓠꓬꓲ ꓫꓸ ꓙꓵ ꓟꓽ ꓢꓷ ꓥ꓿ ꓪꓴꓸ ꓠꓬꓲ ꓕꓲ ꓧꓪꓹ ꓧꓪ ꓠꓬꓲ ꓥ ꓪꓽ ꓘꓴ ꓦꓲ ꓗꓪ ꓙꓰ ꓕꓲ ꓧꓪꓹ ꓧꓪ ꓕꓯ ꓠꓬ ꓕꓲ ꓐꓱ ꓟ ꓮꓽ ꓘꓶꓸ ꓵ ꓠꓱ ꓥ꓿ ꓮ ꓞꓹ ꓠꓲ ꓟꓸ ꓒ ꓪꓴꓽ ꓔꓶ ꓖꓶ ꓙꓲ ꓫꓵ ꓠꓲ ꓥ ꓟꓸ ꓟꓲ ꓠ ꓠꓹ ꓟꓽ ꓘꓴ ꓮ ꓕꓯ ꓕꓲ ꓧꓪꓹ ꓧꓪ ꓣꓳ ꓓꓵꓽ ꓙ ꓠꓬꓲ ꓥ꓿ ꓢꓲ ꓒꓽ ꓬꓰ-ꓢꓴ ꓥꓪ ꓐꓱ ꓶ ꓫꓸ ꓙꓵ ꓗꓷ ꓟ ꓠꓽ ꓕꓱ ꓟ ꓠꓽ ꓟꓽ ꓞꓲ ꓥ꓿ ꓠꓬꓲꓸ ꓠꓬꓲ ꓕꓱ ꓗꓪ ꓣꓳ ꓢ ꓢ ꓟꓶ ꓦ ꓡꓰ ꓟꓽ ꓡꓰ ꓟꓶ ꓞꓹ ꓡꓰ ꓟꓽ ꓐ ꓕꓲ ꓪꓴ-ꓢ ꓔꓯ ꓪꓴꓸ ꓓꓵ ꓕꓱ ꓟ ꓕꓲ ꓙꓵꓹ ꓠꓬꓲ ꓙꓲ ꓟ ꓠꓽ ꓣꓳ ꓫꓸ ꓙꓵ ꓟ ꓟꓽ ꓥ ꓥ꓿ ꓥꓳ ꓡꓰ ꓕꓲ ꓧꓪꓹ ꓧꓪ ꓡ ꓞꓳ ꓮꓽ ꓘꓶꓸ ꓵ ꓠꓱ ꓡꓰ ꓥ꓿ ꓞꓳ ꓤ ꓠꓬ ꓮꓽ ꓘꓶꓸ ꓐꓯ ꓓꓴ ꓙꓳ ꓥ꓿ ꓞꓹ ꓙꓳ ꓬꓲ ꓙꓵꓹ ꓫꓵ ꓙꓳ ꓮ ꓐ ꓳ ꓛꓬ ꓜꓽ ꓜꓽ ꓐꓯ ꓖꓶ ꓜꓽ ꓓꓴ ꓔꓯ ꓖꓶ ꓐꓯ ꓓꓴ ꓙꓳ ꓥ꓾ ꓔꓬ ꓖꓴ ꓔꓯ ꓖꓶ ꓐꓯ ꓓꓴ ꓙꓳ꓾ ꓣꓱꓽ ꓓꓴ ꓔꓯ ꓖꓶ ꓐꓯ ꓓꓴ ꓙꓳ ꓥ꓿ ꓕꓱ ꓡꓱ ꓥꓳ ꓥ꓿ ꓪꓴꓸ ꓡꓰ ꓠꓬꓲ ꓠꓬꓲꓸ ꓠꓬꓲ ꓠꓵ ꓠꓲꓹ ꓕꓱ ꓟ ꓠꓽ ꓪꓴ-ꓢ ꓠꓵ ꓠꓲꓹ ꓕꓱ ꓟ ꓠꓴ ꓦꓲ ꓘꓴꓽ ꓗꓪ ꓙꓳ ꓥꓳ ꓐꓯ ꓠꓬ ꓮ ꓡꓲ ꓫꓵꓽ ꓗꓪ ꓐꓰ ꓟꓲ ꓖꓼ ꓖꓶ ꓡꓯꓽ ꓘꓳ ꓐ ꓡ꓿ ꓕꓲ ꓧꓪꓹ ꓙꓳ ꓕꓯ ꓦꓲ ꓢꓲ ꓒꓽ ꓦꓲ ꓢꓲ ꓟ ꓟ ꓦꓲ ꓢꓲ ꓒꓽ ꓦꓲ ꓢꓲ ꓟ ꓠꓬꓲ ꓣꓳ ꓦꓯꓸ ꓑꓶ ꓕꓲ ꓟ ꓗꓪ ꓙꓳ ꓧꓹ ꓡꓯꓽ ꓘꓳ ꓙꓳ꓿ ꓦꓯꓸ ꓑꓶ ꓕꓲ ꓟ ꓪꓴꓸ ꓙꓳ ꓧꓹ ꓡꓯꓽ ꓘꓳ ꓮ ꓡꓲ ꓮꓸ ꓫꓵ ꓑꓶꓸ ꓓꓴ ꓦꓯꓸ ꓑꓶ ꓕꓲ ꓟ ꓪꓴꓸ ꓙꓳ ꓧꓹ ꓡꓯꓽ ꓘꓳ ꓠ ꓗꓷ ꓬꓰ ꓐꓯ ꓠꓬ ꓡꓯꓼ ꓒꓯꓹ ꓝꓸ ꓗꓷ ꓢꓲ ꓠꓬꓲ ꓪꓴꓸ ꓡꓰ ꓦꓲ ꓘꓴꓽ ꓕꓲ ꓥ ꓦꓲ ꓘꓴꓽ ꓬꓲ ꓫꓵꓼ ꓪꓴꓸ ꓡꓰ ꓔꓬ ꓕꓯ ꓕꓲ ꓠꓬꓲ ꓙꓳ ꓕꓯ ꓠꓬ ꓔ ꓔꓬ ꓬꓲ ꓪꓽ ꓗꓳꓹ ꓗꓪ ꓦꓯꓸ ꓑꓶ ꓕꓲ ꓟ ꓓꓵꓽ ꓡ ꓐꓷ ꓬꓰ ꓦꓯꓸ ꓑꓶ ꓟ ꓖꓶ ꓦꓯꓸ ꓑꓶ ꓓꓵꓽ ꓡ ꓠꓬ ꓬꓲ ꓓꓳ ꓬꓰ ꓥꓳ ꓡꓯ ꓥ꓿ ꓪꓴꓸ ꓕꓯ ꓦꓯꓸ ꓑꓶ ꓟ ꓓꓵꓽ ꓡ ꓐꓷ ꓕꓯ ꓠꓬ ꓬꓲ ꓦꓲ ꓢꓲ ꓟ ꓟ ꓠꓲ ꓐꓯ ꓠꓬ ꓦꓯꓸ ꓑꓶ ꓟ ꓕꓱ ꓪꓴꓻ ꓫꓵꓽ ꓕꓲ ꓟ ꓓꓵꓽ ꓡꓳ ꓐꓯ ꓙꓳ꓿ ꓬꓲ ꓦꓲ ꓢꓲ ꓒꓽ ꓟ ꓠꓬ ꓕꓲ ꓠꓶꓸ ꓫꓬ ꓕꓲ ꓐꓯ ꓕꓯ ꓠꓬ ꓖꓳ ꓟ ꓠꓬ ꓕꓲ ꓪꓴꓻ ꓗꓹ ꓐꓯ ꓕꓲ ꓟ ꓕꓲ ꓠꓶꓸ ꓗꓹ ꓐꓯ ꓐꓯ ꓧꓳ ꓐꓯ ꓧꓳ ꓕꓯ ꓬꓲ ꓪꓽ ꓦꓲ ꓘꓴꓽ ꓟ ꓡꓰ ꓐꓶꓽ ꓗꓪ ꓛꓲ ꓦꓯꓸ ꓑꓶ ꓕꓲ ꓟ ꓗꓪ ꓙꓳ ꓕꓱ ꓡꓱ ꓗꓹ ꓙꓳ꓿ ꓕꓲ ꓧꓪꓹ ꓧꓪꓹ ꓠꓬ ꓣꓳ ꓦꓲ ꓘꓴꓽ ꓗꓪ ꓕꓱ ꓗꓹ ꓥ꓿ ꓟꓬꓽ ꓠꓬꓲ ꓟ ꓣꓳ ꓖꓼ ꓖꓳ ꓡꓱ ꓖꓶ ꓞꓳ ꓑ ꓤ ꓔꓯ ꓖꓶ ꓐꓯ ꓟꓽ ꓠ ꓥ꓿ ꓦꓲ ꓘꓴꓽ ꓗꓪ ꓠꓽ ꓤ ꓟꓶ ꓤ ꓪꓴ ꓔꓯ ꓮꓽ ꓘꓶꓸ ꓦꓲ ꓘꓴꓽ ꓗꓪ ꓮꓽ ꓘꓶꓸ ꓮꓽ ꓠꓸ ꓟ ꓮꓽ ꓘꓶꓸ ꓙꓳ ꓢꓴ ꓖꓶ ꓙꓳ ꓥ꓿ ꓕꓱ ꓣꓱ ꓫꓵꓽ ꓖꓶ ꓙꓳ ꓥ꓿ ꓮ ꓕꓽ ꓢꓴ ꓑ ꓐꓯ ꓪꓽ ꓡꓰ ꓦꓲ ꓢꓲ ꓒꓽ ꓟ ꓔꓯ ꓠꓲꓹ ꓟ ꓦꓶ ꓠꓹ ꓟꓽ ꓔ ꓖꓶ ꓠꓲꓹ ꓟ ꓦꓶ ꓡ ꓥꓳ ꓡꓰ꓿ ꓦꓲ ꓢꓲ ꓕꓲ ꓧꓪꓹ ꓧꓪ ꓣꓳ ꓞꓳ ꓑ ꓤ ꓶ ꓠꓲꓹ ꓦꓲ ꓢꓲ ꓟ ꓟ ꓔꓯ ꓠꓲꓹ ꓟ ꓦꓶ ꓠ ꓟꓽ ꓔ ꓖꓶ ꓠꓲꓹ ꓟ ꓦꓶ ꓗꓷ ꓟ ꓗꓷ ꓮꓽ ꓘꓶꓸ ꓙꓳˍ꓿ ꓕꓲ ꓧꓪꓹ ꓙꓳˍ ꓕꓯ ꓙꓳˍ ꓞꓳ ꓟꓳꓽ ꓕꓲ ꓣꓳ ꓦ ꓟꓲ ꓦ ꓟꓲ ꓟꓽ ꓬꓰ ꓥ ꓦ ꓟꓲ ꓟꓽ ꓑꓶꓸ ꓫꓴꓸ ꓟꓲ ꓟꓽ ꓢꓲ ꓡ ꓕꓯ ꓬꓲ ꓢꓲ ꓟ ꓠꓬ ꓜꓻ ꓖꓶ ꓚꓬꓴ ꓦ ꓢꓲ ꓠꓬ ꓜꓻ ꓓꓰ ꓖꓼ ꓮꓸ ꓫꓵ ꓖꓳ ꓚꓬꓴ ꓦ ꓢꓲ ꓬꓲ ꓠꓬ ꓟꓲꓽ ꓬꓰ ꓖꓴ ꓖꓰ ꓮ ꓕꓯ ꓬꓲ ꓠꓬ ꓬꓲ ꓢꓲ ꓟ ꓓꓳ ꓗꓸ ꓠꓯꓸ ꓢꓲ ꓡ ꓫꓵ ꓡ ꓕꓯ ꓮ ꓡꓲ ꓠꓬꓲ ꓫꓵꓽ ꓟꓵꓽ ꓗꓪ ꓠꓬ ꓗ ꓐꓲ ꓥ ꓕꓲ ꓮꓸ ꓔꓳꓸ ꓝꓲ ꓓꓴ ꓗ ꓐꓲ ꓥ ꓕꓲ ꓕꓲ ꓙꓳˍ ꓡꓰ ꓥ꓿ ꓮ ꓕꓯ ꓬꓲ ꓠꓬꓲ ꓗꓪ ꓔꓯꓹ ꓢꓲ ꓜꓽ ꓜꓽ ꓓꓴ ꓬꓰ ꓜꓽ ꓜꓽ ꓓꓴ ꓬꓰ ꓕꓯ ꓠꓬ ꓜꓻ ꓠꓬꓲ ꓗꓪ ꓛꓬ ꓦꓴ ꓵ ꓦꓴ ꓥ ꓜꓻ ꓡꓴꓽ ꓶ ꓮꓽ ꓙꓵ ꓗꓪ ꓮꓸ ꓫꓵ ꓐꓯ ꓓꓴ ꓥ꓿ ꓖꓳ ꓖꓳ ꓗꓪ ꓮꓸ ꓫꓵ ꓡꓯꓹ ꓐꓵ ꓟ ꓞꓽ ꓘꓪ ꓠꓴ ꓥ ꓕꓲ ꓪꓽ ꓡꓳ ꓫꓵ ꓠꓲ ꓞꓽ ꓘꓪ ꓟ ꓪ ꓑ ꓕꓲ ꓙꓳ꓿ ꓮ ꓕꓯ ꓬꓲ ꓠꓬ ꓜꓽ ꓟ ꓣꓴ ꓜꓽ ꓟ ꓪꓴꓸ ꓡꓰ ꓪꓽ ꓤ ꓜꓽ ꓓꓴ ꓬꓰ ꓕꓯ ꓡꓯꓼ ꓒꓯꓹ ꓟ ꓔꓯ ꓟꓽ ꓫꓬ ꓪ ꓔꓯ ꓡꓯꓼ ꓒꓯꓹ ꓟ ꓞꓲꓽ ꓐꓯ ꓢꓲ ꓠꓲ ꓞꓽ ꓘꓪ ꓟ ꓗꓪ ꓙꓳ ꓢꓲ ꓠꓲ ꓮꓸ ꓙꓰ ꓟ ꓕꓲ ꓗꓪ ꓙꓳ ꓥ ꓢꓲ ꓞꓽ ꓘꓪ ꓟ ꓕꓲ ꓔꓯ ꓛꓲ ꓩꓴ ꓕꓯ ꓠꓲ ꓮꓸ ꓙꓰ ꓟ ꓙꓳ ꓐꓷ ꓙꓳ꓿ ꓮꓸ ꓙꓰ ꓟ ꓙꓳ ꓕꓯ ꓗꓪ ꓬꓲ ꓧꓶ ꓬꓲ ꓧꓶ ꓲ ꓖꓴ ꓥ꓿ ꓮꓸ ꓫꓵ ꓑꓶꓸ ꓗꓪ ꓥ ꓬꓲ ꓖꓶ ꓟꓲ ꓥ ꓥ ꓖꓳ ꓟ ꓟꓲ ꓢꓲ ꓟ ꓟꓲ ꓕꓲ ꓣꓳ ꓕꓯ ꓮ ꓪꓯꓼ ꓜꓽ ꓚ ꓜꓽ ꓚ ꓥ ꓟꓲ ꓬꓲ ꓓꓴ ꓕꓲ ꓕꓯ ꓖꓶ ꓪꓴꓸ ꓠꓬꓲ ꓗꓪ ꓛꓲ ꓖꓶ ꓬꓲ ꓖꓶ ꓔꓱꓹ ꓠꓬꓲ ꓟꓽ ꓟꓶ ꓥ꓿ ꓖꓳ ꓕꓯ ꓬꓲ ꓠꓬ ꓡꓯꓼ ꓒꓯꓹ ꓞꓲꓼ ꓢꓲ ꓢ ꓘꓪ ꓟ ꓡꓳ ꓖꓶ ꓟꓸ ꓙꓲ ꓟꓽ ꓙꓳ ꓡꓳ ꓗꓪ ꓔꓲ ꓧꓶꓽ ꓠꓲ ꓬꓲ ꓠꓲ ꓬꓲ ꓙꓳ ꓡꓳ ꓖꓶ ꓚꓵ ꓚꓵ ꓐꓯ ꓠꓬ ꓥ ꓕꓲ ꓡꓱ ꓖꓶ ꓥ ꓬꓲ ꓙꓲ ꓖꓶ ꓟꓽ ꓙꓳ ꓫꓵꓽ ꓥꓳ ꓥ꓿ ꓪ ꓕꓲ ꓧꓪꓹ ꓧꓪ ꓕꓱ ꓗꓹ ꓐꓱ ꓫꓬ ꓠꓯ ꓮ ꓦꓲ ꓢꓲ ꓟ ꓠꓲ ꓕꓲ ꓗꓪ ꓜꓽ ꓚ ꓦ ꓥ ꓕꓲ ꓡꓱ ꓜꓽ ꓖꓼ ꓕꓲ ꓫꓬꓹ ꓪ ꓠꓬ ꓬꓲ ꓔꓯ ꓫꓸ ꓟꓴ ꓕꓲ ꓐꓯ ꓔ ꓥꓳ꓿ ꓮ ꓕꓯ ꓥꓪ ꓔꓯ ꓖꓼ ꓠꓴ ꓪꓽ ꓠꓴ ꓪꓽ ꓦꓲ ꓘꓴꓽ ꓠꓬꓲ ꓥꓪ ꓟꓽ ꓢꓷꓸ ꓥ꓿ ꓥꓪ ꓔꓯ ꓮꓽ ꓘꓶꓸ ꓐꓯ ꓡ ꓦꓲ ꓢꓲ ꓟ ꓠꓲ ꓮꓸ ꓫꓵ ꓑꓶꓸ ꓓꓴ ꓐꓯ ꓠꓬ ꓕꓲ ꓧꓪꓹ ꓧꓪ ꓠꓬ ꓣꓳ ꓔꓯ ꓕꓲ ꓫꓵꓽ ꓫꓵꓽ ꓥ ꓬꓲ ꓙꓰ ꓤ ꓖꓶ ꓡ ꓕꓲ ꓫꓵꓽ ꓫꓵꓽ ꓤ ꓖꓶ ꓡ ꓕꓯ ꓫꓸ ꓟꓴ ꓖꓶ ꓟꓽ ꓐꓯ ꓥꓪ ꓖꓶ ꓥ ꓮꓸ ꓫꓵ ꓖꓶ ꓡ ꓖꓶ ꓣꓳ ꓥ ꓜꓽ ꓠ ꓔ ꓕꓲ ꓜꓽ ꓕꓯ ꓮ ꓠꓴ ꓫꓸ ꓟꓴ ꓖꓶ ꓐꓯ ꓟꓽ ꓗꓴꓸ ꓔ ꓐꓴ ꓥ ꓫꓸ ꓟꓴ ꓐꓯ ꓟ ꓖꓶ ꓢꓳ ꓐꓴ ꓕꓲ ꓐꓯ ꓥ ꓕꓯ ꓥ꓿ ꓪ ꓕꓽ ꓗꓷ ꓮ ꓗꓷ ꓫꓵꓽ ꓣꓳ ꓕꓲ ꓦꓲ ꓡ ꓞꓳ ꓔꓯ ꓗꓷ ꓐꓯ ꓛꓲ ꓗꓷ ꓓꓵꓽ ꓙꓽ ꓥꓳ ꓡꓯ ꓥ꓿ ꓪꓴꓸ ꓡꓰ ꓖꓶ ꓦꓲ ꓢꓲ ꓟ ꓣꓱꓽ ꓢꓴ ꓐꓴ ꓠꓬ ꓕꓲ ꓧꓪꓹ ꓧꓪ ꓠꓬ ꓫꓸ ꓟꓴ ꓐꓯ ꓟ ꓔꓯ ꓪꓽ ꓖꓶ ꓮꓽ ꓘꓶꓸ ꓚꓬꓹ ꓠꓯꓸ ꓔ ꓐꓷ ꓠꓲꓹ ꓘꓪ ꓫꓵꓽ ꓐꓷ ꓥ꓿ ꓪꓴꓸ ꓑꓶꓸ ꓓꓴ ꓣꓳ ꓞꓳ ꓑ ꓤ ꓣꓱꓽ ꓢꓴ ꓐꓴ ꓥ꓿ ꓮꓸ ꓫꓵ ꓕꓲ ꓫꓵꓽ ꓖꓶ ꓡ ꓖꓶ ꓫꓸ ꓟꓴ ꓐꓯ ꓠꓬ ꓬꓲ ꓐꓬꓱꓽ ꓢꓯꓼ ꓪꓽ ꓕꓲ ꓫꓵꓽ ꓐꓷ ꓐꓱ ꓫꓬ ꓠꓯ ꓥꓳ ꓡꓰ꓿ ꓪꓴꓸ ꓑꓶꓸ ꓓꓴ ꓥꓪ ꓖꓶ ꓕꓱ ꓟ ꓔꓯ ꓥꓪ ꓦꓲ ꓢꓲ ꓟ ꓠꓲ ꓥꓪ ꓮꓽ ꓘꓶꓸ ꓐꓯ ꓡ꓿ ꓠꓴ ꓫꓸ ꓟꓴ ꓮꓸ ꓫꓵ ꓕꓲ ꓫꓵꓽ ꓔꓯ ꓮꓸ ꓫꓵ ꓖꓶ ꓮꓸ ꓫꓵ ꓬꓲ ꓙ ꓖꓶ ꓫꓸ ꓟꓴ ꓖꓶ ꓐꓯ ꓟꓽ ꓗꓴꓸ ꓕꓱ ꓡꓱ ꓐꓯ ꓖꓶ ꓡ ꓥ꓿ ꓖꓶ ꓠꓴ ꓪꓽ ꓡꓰ ꓠꓴ ꓪꓽ ꓡꓰ ꓠꓴ ꓦꓲ ꓠꓴ ꓪꓽ ꓦꓲ ꓢꓲ ꓟ ꓐꓴ ꓔꓯ ꓪꓴꓸ ꓡꓰ ꓫꓸ ꓟꓴ ꓐꓯ ꓔꓬ ꓥꓪ ꓐꓯ ꓖꓶ ꓥꓪ ꓐꓱ ꓫꓬ ꓠꓯ ꓠꓴ ꓪꓽ ꓦꓲ ꓢꓲ ꓒꓽ ꓐꓴ ꓔꓯ ꓫꓸ ꓟꓴ ꓖꓶ ꓥ ꓠꓬꓲꓸ ꓠꓬꓲ ꓕꓱ ꓒꓬꓱꓽ ꓟ ꓕꓱ ꓟ ꓪꓴꓻ ꓡ ꓠꓲ ꓠꓬꓲꓸ ꓠꓬꓲ ꓠꓴ ꓕꓱ ꓬꓰ ꓖꓶ ꓡ ꓠꓲ ꓫꓸ ꓟꓴ ꓟ ꓐꓯ ꓠꓴ ꓟ ꓠꓴ ꓪꓽ ꓡꓯꓼ ꓫꓵ ꓐꓯ ꓪ ꓡꓰ ꓐꓱ ꓫꓬ ꓠꓯ ꓥ꓿ ꓪꓴꓸ ꓟ ꓘꓶꓸ ꓥ ꓪꓴ-ꓢ ꓔꓯ ꓫꓸ ꓟꓴ ꓥ꓿ ꓪꓴꓸ ꓟ ꓘꓶꓸ ꓜꓳꓽ ꓟ ꓥꓳ꓿ ꓥ ꓕꓲ ꓧꓪꓹ ꓧꓪꓹ ꓣꓳ ꓡꓰ ꓐꓯ ꓟꓽ ꓪ ꓬꓰ꓾ ꓥꓪ ꓖꓶ ꓐꓯ ꓟꓽ ꓪ꓿ ꓮ ꓕꓯ ꓢꓳ ꓐꓯ ꓐꓯ ꓪ ꓡꓰ ꓥ ꓕꓲ ꓧꓪꓹ ꓧꓪꓹ ꓠꓬ ꓤ ꓟꓶ ꓤ ꓔꓶ ꓕꓲ ꓧꓪꓹ ꓧꓪꓹ ꓠꓬ ꓦꓲ ꓢꓲ ꓒꓽ ꓔꓯ ꓮꓽ ꓘꓶꓸ ꓧꓪꓸ ꓧꓪꓸ ꓤ ꓥ꓿ ꓣꓳ ꓠꓬꓲ ꓗꓪ ꓙꓰ ꓐꓯ ꓠꓬ ꓕꓽ ꓙꓰ ꓙꓳ꓿ ꓥ ꓗꓪ ꓙꓰ ꓐꓯ ꓠꓬ ꓠꓴ ꓫꓵꓽ ꓧꓪ ꓬꓰ ꓐꓯ ꓗꓪ ꓠꓴ ꓥ ꓣꓳ ꓔꓯ ꓮ ꓐꓶ ꓥ ꓟꓲꓽ ꓔꓯ ꓙꓰ ꓐꓳ ꓐꓯ ꓠꓬ ꓮꓽ ꓘꓶꓸ ꓥ ꓣꓳ ꓔꓯ ꓕꓱ ꓡꓱ ꓫꓵꓽ ꓖꓶ ꓙꓳ ꓥ꓿ ꓪꓴꓸ ꓡꓰ ꓖꓶ ꓟꓲ ꓕꓱ ꓟ ꓔꓯ ꓣꓳ ꓖꓶ ꓘꓹ ꓚꓬ ꓬꓲ ꓠꓽ ꓓ ꓐꓴ ꓐꓯ ꓙꓽ ꓜꓲꓼ ꓧꓳ ꓓ ꓐꓴ ꓐꓯ ꓫꓵꓽ ꓥ꓿ ꓬꓲ ꓠꓲ ꓕꓽ ꓖꓲ ꓐꓯ ꓟ ꓗꓪ ꓕꓽ ꓖꓲ ꓔꓶ ꓕꓽ ꓖꓲ ꓐꓯ ꓟ ꓟꓲ ꓟꓽ ꓥ꓿ ꓬꓲ ꓔꓯ ꓖꓶ ꓫꓵꓻ ꓟ ꓖꓶ ꓥ ꓐꓯ ꓟ ꓖꓶ ꓥ꓿ ꓕꓱ ꓡꓱ ꓥꓳ꓿ ꓖꓳ ꓡꓱ ꓢꓯꓸ ꓟꓸ ꓒ ꓕꓲ ꓧꓪꓹ ꓙꓳ ꓕꓯ ꓗꓪ ꓞꓳ ꓠꓹ ꓟ ꓠꓲ ꓪꓽ ꓘꓴ ꓡꓯ ꓕꓱ ꓡꓱ ꓐꓯ ꓙꓳ ꓥ꓿ ꓪꓽ ꓘꓴ ꓡꓯ ꓐꓯ ꓕꓯ ꓬꓲ ꓤ ꓟꓶ ꓟ ꓕꓽ ꓖꓲ ꓐꓯ ꓙꓳ꓿ ꓬꓲ ꓤ ꓟꓶ ꓕꓽ ꓖꓲ ꓐꓯ ꓕꓯ ꓗꓪ ꓞꓳ ꓠꓹ ꓟ ꓫꓵꓻ ꓐꓷ ꓙꓳ ꓥ꓿ ꓮ ꓕꓽ ꓬꓲ ꓮꓽ ꓘꓶꓸ ꓙꓬ ꓥ ꓙꓬ ꓖꓴ ꓬꓰ ꓥ꓿ ꓮ ꓡꓲ ꓗꓹ ꓐꓯ ꓠꓬ ꓮ ꓟꓲ ꓥꓪ ꓖꓲ ꓢꓲ ꓪꓽ ꓘꓴ ꓪ ꓬꓰ ꓐꓯ ꓠꓬ ꓥ꓿ ꓮꓽ ꓘꓶꓸ ꓜꓳꓽ ꓣꓳ ꓫꓵꓽ ꓮꓽ ꓘꓶꓸ ꓙꓵꓻ ꓫꓵꓽ ꓥ ꓕꓯ ꓕꓽ ꓖꓲ ꓐꓯ ꓠꓬ ꓥꓪ ꓟꓽ ꓖꓲ ꓕꓯ ꓠꓬ ꓢꓳ ꓤ ꓕꓱ ꓟ ꓠꓬ ꓟꓽ ꓖꓼ ꓟꓶ ꓥ꓿ ꓪꓴꓸ ꓟ ꓑꓶꓸ ꓓꓴ ꓕꓲ ꓧꓪꓹ ꓧꓪ ꓣꓳ ꓥ ꓦꓲ ꓢꓲ ꓒꓽ ꓦꓲ ꓢꓲ ꓟ ꓣꓱꓽ ꓢꓴ ꓕꓲ ꓜꓴꓻ ꓟ ꓖꓶ ꓠꓲ ꓥ꓿ ꓮꓽ ꓘꓶꓸ ꓕꓱ ꓡꓱ ꓕꓱ ꓡꓱ ꓔꓳꓸ ꓫꓵꓽ ꓖꓶ ꓓꓳ ꓡ꓿ ꓖꓳ ꓕꓯ ꓕꓱ ꓡꓱ ꓫꓵꓽ ꓙꓳ ꓡ ꓕꓯ ꓠꓬꓲ ꓘꓶꓽ ꓠꓬꓲ ꓜꓲꓼ ꓮꓽ ꓩꓴ ꓐꓯ ꓠꓽ ꓥ ꓟꓽ ꓜꓳꓽ ꓡ ꓓ ꓥ꓿ ꓮ ꓡꓲ ꓠꓬꓲ ꓣꓳ ꓕꓱ ꓡꓱ ꓫꓵꓽ ꓗꓪ ꓥ ꓪꓴ-ꓢ ꓠꓵ ꓠꓲꓹ ꓕꓱ ꓟ ꓗꓪ ꓐꓰ ꓣꓳ ꓦꓲ ꓘꓴꓽ ꓗꓪ ꓠꓬ ꓕꓯ ꓟꓲ ꓖꓼ ꓖꓶ ꓟ ꓙꓳ ꓝꓲ ꓐꓰ ꓕꓲ ꓧꓪꓹ ꓙꓳ ꓕꓯ ꓥꓪ ꓡ ꓞꓳ ꓕꓲ ꓦꓲ ꓗꓪ ꓕꓳ ꓢꓳ ꓢꓲ ꓕꓲ ꓔꓬ ꓕꓯ ꓬꓲ ꓠꓬꓲ ꓫꓵꓸ ꓠꓲꓹ ꓟ ꓢꓯꓼ ꓪꓴ ꓡ ꓥ ꓓꓶꓽ ꓪꓴ ꓡ꓿ ꓮ ꓡ ꓥ ꓤ ꓠꓬꓲ ꓮꓸ ꓫꓵꓹ ꓬꓰ ꓪꓽ ꓗꓴꓸ ꓕꓲ ꓔꓬ ꓕꓯ ꓖꓳ ꓕꓲ ꓪꓽ ꓟ ꓬꓯꓼ ꓗꓳ ꓟ ꓡꓳ ꓩꓴ ꓡ ꓙꓳ ꓡꓳ ꓩꓴ꓿ ꓖꓳ ꓕꓲ ꓪꓽ ꓟ ꓮꓸ ꓫꓵ ꓙꓳ ꓮꓸ ꓫꓵ ꓗꓪ ꓫꓵ ꓫꓵ ꓡꓳ ꓩꓴ ꓗꓪ ꓬꓲ ꓐꓽ꓿ ꓮ ꓕꓯ ꓖꓪ ꓠꓬꓲ ꓛꓬꓽ ꓐꓱ ꓕꓲ ꓟ ꓕꓴ ꓥ ꓢꓲ ꓮꓸ ꓫꓵ ꓥ ꓕꓲ ꓮꓸ ꓡꓴꓽ ꓕꓲ ꓪꓴ ꓙꓲ ꓒꓲꓼ ꓥ ꓕꓲ ꓣꓳ ꓫꓵ ꓟ ꓖꓳ ꓟ ꓕꓲ ꓡꓳ ꓩꓴ ꓕꓯ ꓬꓲ ꓦꓲ ꓢꓲ ꓟ ꓪ ꓠꓬꓲ ꓖꓪ ꓐꓱ ꓖꓶ ꓫꓵ ꓐꓯ ꓔꓯ ꓥꓳ ꓐ ꓮ ꓞꓲ ꓡ ꓞꓲ ꓡ ꓕꓲ ꓙꓳ꓿ ꓪꓴꓸ ꓢꓲ ꓥ ꓕꓲ ꓦ ꓠꓯꓼ ꓠꓯꓼ ꓟꓲ ꓕꓲ ꓡꓯꓼ ꓡ ꓕꓯ ꓥꓪ ꓕꓲ ꓔꓯ ꓛꓲ ꓐꓯ ꓖꓪ ꓛꓬ ꓕꓯ ꓕꓲ ꓐꓱ ꓟ ꓐꓬ ꓠꓹ ꓟ ꓐꓬ ꓡꓰ ꓪꓴꓸ ꓕꓯ ꓥ ꓠꓬꓲ ꓕꓲ ꓛꓬ ꓞꓳ ꓑ ꓤ ꓟꓲ ꓐꓯ ꓮ ꓕꓲ ꓟ ꓠꓬ ꓠꓴ ꓖꓬ ꓕꓯ ꓠꓴ ꓔꓯꓹ ꓬꓰ ꓥ ꓦꓲ ꓘꓴꓽ ꓕꓲ ꓐꓯ꓿ ꓮꓸ ꓫꓵ ꓑꓶꓸ ꓓꓴ ꓐꓯ ꓠꓬ ꓬꓲ ꓠꓲ ꓡꓳ ꓗꓷ ꓫꓵ ꓙꓳ ꓡꓳ ꓗꓷ ꓟꓽ ꓐꓶꓽ ꓡꓰ ꓟꓽ ꓐꓬ ꓡꓰ ꓐꓯ ꓕꓲ ꓟ ꓠꓴ ꓔꓯꓹ ꓬꓰ ꓐꓯ ꓠꓬ ꓮ ꓥ ꓟꓽ ꓔꓯꓹ ꓕꓲ ꓫꓵꓽ ꓥ ꓮꓸ ꓫꓵ ꓐꓯ ꓬꓰ꓿ ꓮ ꓕꓯ ꓢꓴ ꓑ ꓐꓯ ꓪꓽ ꓡꓰ ꓕꓲ ꓐꓱ ꓟ ꓠꓬ ꓠꓲꓹ ꓟ ꓦꓶ ꓡ ꓥꓳ ꓐꓯ ꓠꓬ ꓥ ꓞꓳ ꓤ ꓟ ꓔꓯ ꓔꓯ ꓥꓳ ꓐꓯ ꓠꓬ ꓥꓪ ꓣꓳ ꓦꓲ ꓢꓲ ꓟ ꓟ ꓔꓯ ꓠꓲꓹ ꓟ ꓦꓶ ꓦꓲ ꓢꓲ ꓟ ꓟ ꓔꓯ ꓠꓬ ꓐꓯ ꓟꓽ ꓑꓳꓸ ꓓꓶꓽ ꓟꓽ ꓑꓳꓸ ꓐꓯ ꓮ ꓔꓳ ꓔꓳ ꓖꓪ ꓦꓲ ꓛꓲ ꓠꓲ ꓦꓲ ꓓꓶꓽ ꓠꓲ ꓮꓸ ꓫꓵ ꓶꓻ ꓤ ꓡꓳ ꓠꓲ ꓥ ꓮ ꓔꓳ ꓔꓳ ꓕꓱ ꓡꓱ ꓕꓱ ꓡꓱ ꓗꓹ ꓫꓵꓽ ꓖꓶ ꓙꓳ ꓥ ꓦꓲ ꓘꓴꓽ ꓦꓲ ꓘꓴꓽ ꓗꓪ ꓠꓽ ꓮ ꓡꓲ ꓮ ꓡꓲ ꓫꓬꓹ ꓘꓶꓸ ꓙꓳ ꓐꓷ ꓥ ꓣꓳ ꓙꓲ-ꓢꓴ ꓢꓲ ꓤ ꓦꓲ ꓘꓴꓽ ꓗꓪ ꓖꓶ ꓪꓴꓸ ꓟ ꓑꓶꓸ ꓓꓴ ꓠꓬꓲꓸ ꓠꓬꓲ ꓥꓪ ꓕꓱ ꓡꓱ ꓢꓯꓼ ꓖꓶ ꓠꓲꓹ ꓫꓵˍ ꓟ ꓥ꓿ ꓬꓲꓼ ꓤ ꓠꓬꓲ ꓤ ꓐꓴ ꓔꓯ ꓕꓱ ꓡꓱ ꓢꓯꓼ ꓖꓶ ꓠꓲꓹ ꓫꓵˍ ꓟ ꓠꓬ ꓣꓳ ꓦꓲ ꓘꓴꓽ ꓕꓱ ꓟ ꓦꓲ ꓘꓴꓽ ꓕꓲ ꓟ ꓥꓳ ꓐꓯ ꓠꓽ ꓠꓲ ꓣꓳ ꓟꓽ ꓓꓵꓽ ꓙꓽ ꓔꓳꓸ ꓫꓵꓽ ꓖꓶ ꓬꓲ ꓫꓵꓹ ꓙꓰ ꓠꓲꓹ ꓟ ꓦꓶ ꓓꓴ ꓠꓲꓹ ꓟ ꓩꓴ ꓓꓴ ꓮꓽ ꓟꓬꓸ ꓫꓵꓽ ꓓꓳ ꓡ ꓐ ꓞꓳ ꓑ ꓤ ꓕꓲ ꓛꓱꓽ ꓖꓶ ꓥꓳ꓾ ꓤ ꓟꓶ ꓤ ꓕꓲ ꓛꓱꓽ ꓖꓶ ꓥꓳ꓿ ꓮ ꓡꓲ ꓫꓵꓽ ꓙꓳ ꓡ ꓙꓳ ꓡ ꓢꓲ ꓒꓽ ꓬꓰ-ꓢꓴ ꓡꓰ ꓣꓳ ꓔꓯ ꓖꓼ ꓖꓶ ꓗꓷ ꓟ ꓡꓰ ꓐꓰ ꓥ ꓣꓳ ꓕꓱ ꓡꓱ ꓓꓵꓽ ꓙꓽ ꓢꓲ ꓠꓬꓲ ꓬꓲ ꓔꓯ ꓥ ꓖꓼ ꓖꓶ ꓗꓷ ꓥ ꓬꓲ ꓖꓶ ꓣꓳ ꓔꓯ ꓖꓼ ꓖꓶ ꓡ ꓐꓯ ꓠꓬ ꓣꓳ ꓦꓲ ꓘꓴꓽ ꓗꓪ ꓠꓬ ꓡꓱ ꓫꓵꓽ ꓟꓲ ꓧꓳꓹ ꓡꓰ ꓠꓹ ꓐꓷ ꓐꓱ ꓥ꓿ ꓪꓴꓸ ꓟ ꓑꓶꓸ ꓓꓴ ꓠꓬꓲꓸ ꓠꓬꓲ ꓠꓴ ꓦꓲ ꓥꓪ ꓦꓲ ꓘꓴꓽ ꓗꓪ ꓢꓴ ꓓꓴ ꓙꓴꓽ ꓓꓴ ꓙꓳˍ ꓥꓳ ꓐꓯ ꓠꓬ ꓥ ꓪꓴ-ꓢ ꓠꓵꓻ ꓠꓲꓹ ꓗꓪ ꓐꓰ ꓮ ꓕꓯꓽ ꓟꓲ ꓖꓼ ꓖꓶ ꓡꓯꓽ ꓘꓳˍ ꓟ ꓬꓲ ꓪ ꓡꓰ ꓝꓲ ꓕꓱ ꓡꓱ ꓬꓰˍ ꓥꓳ ꓐꓯ ꓠꓬ ꓠꓴ ꓦꓲ ꓘꓴꓽ ꓗꓪ ꓟꓲ ꓢꓲ ꓡꓲ ꓟ ꓥ ꓡꓳꓸ ꓐꓲ ꓟ ꓙꓲ-ꓢꓴ ꓢꓲ ꓤ ꓦꓲ ꓘꓴꓽ ꓕꓲ ꓟ ꓒꓬꓱꓼ ꓡ ꓥꓳ ꓐꓯ ꓟ ꓕꓱ ꓡꓱ ꓢꓯꓼ ꓖꓶ ꓠꓲꓹ ꓫꓵˍ ꓥ꓿ ꓪꓴꓸ ꓟ ꓑꓶꓸ ꓓꓴ ꓠꓬꓲꓸ ꓠꓬꓲ ꓕꓱ ꓕꓲ ꓙꓵꓹ ꓗꓪ ꓠꓽ ꓬꓲ ꓙꓵꓹ ꓖꓶ ꓛꓲ ꓡ ꓐꓴˍ꓿ ꓪꓴꓸ ꓡꓰ ꓠꓬꓲ ꓡꓯꓽ ꓫꓵ ꓢ ꓖꓶ ꓢ ꓠꓯꓼ ꓖꓶ ꓥ ꓬꓲ ꓙꓵꓹ ꓙꓳˍ ꓥꓳ ꓐꓯ ꓠꓬ ꓡꓯꓽ ꓫꓵ ꓢꓳ ꓚ ꓠꓹ ꓟ ꓬꓲ ꓡꓯ꓿ ꓖꓳ ꓡꓱ ꓠꓬꓲ ꓕꓱ ꓕꓲ ꓙꓵꓹ ꓗꓪ ꓠꓬ ꓥ ꓬꓲ ꓙꓵꓹ ꓛꓲ ꓡ ꓟ ꓐꓰ ꓕꓲ ꓡꓰ ꓕꓲ ꓗꓪ ꓠꓽ ꓔ ꓢꓲ ꓓꓴ ꓬꓲ ꓡꓯ ꓥ꓿ ꓙꓲ-ꓢꓴ ꓔꓯ ꓪꓴ-ꓢ ꓶꓼ ꓤ ꓫꓱꓹ ꓤ ꓡꓳ ꓖꓶ ꓝꓲ꓿